ꓮꓽ ꓙꓵ ꓢꓴ ꓧꓪ ꓧꓪ ꓪꓴ-ꓢ ꓣꓱꓽ ꓛꓰ ꓑꓶꓸ ꓓꓴ ꓣꓳ ꓮꓽ ꓙꓵ ꓢꓴ ꓐꓽ ꓟꓲ ꓠꓲ ꓤ ꓜꓲ ꓡꓯꓽ ꓘꓳ ꓟꓴ ꓡꓯꓽ ꓘꓳˍ ꓡꓳ꓿ ꓮ ꓟꓯ꓿ ꓬꓲ ꓠꓯꓸꓼ ꓗꓪ ꓗꓹ ꓛꓲ ꓐ ꓡ ꓟ ꓠꓬ ꓡꓯꓼ ꓫꓴ ꓕꓲ ꓫꓵꓽ ꓥ꓿ ꓢꓲ ꓒꓽ ꓠꓯꓸꓼ ꓗꓪ ꓗꓹ ꓛꓲ ꓐ ꓡ ꓟ ꓣꓳ ꓠꓯꓸꓼ ꓗꓪ ꓐꓲ ꓞꓹ ꓟ ꓪꓴ-ꓢ ꓡꓯꓼ ꓫꓴ ꓖꓳ ꓟ ꓐꓬ ꓔꓴ ꓡ ꓝꓲ꓿ ꓮ ꓟꓯ꓿ ꓫꓵꓽ ꓫꓬ ꓕꓳ ꓗꓪ ꓝꓲ ꓓꓴ ꓒꓳ-ꓡꓳ ꓡꓰ ꓐꓯˍ ꓣꓳ ꓜꓶꓻ ꓦꓬꓼ ꓠꓬꓲ ꓠꓬ ꓮ ꓡꓲ ꓫꓵꓽ ꓗꓪ ꓑꓶꓸ ꓡꓰ ꓥ ꓟꓲ ꓦꓬꓼ ꓠꓬꓲ ꓮ ꓡꓲ ꓫꓵꓽ ꓒꓳꓹ ꓙꓰ ꓔꓬ ꓥ ꓟꓲ ꓟꓽ ꓥ꓿ ꓣꓳ ꓜꓶꓻ ꓦꓬꓼ ꓠꓬꓲ ꓡꓳꓸ ꓠꓬꓲ ꓔꓯ ꓣꓳ ꓚꓲ ꓛꓬ ꓢꓯꓼ ꓪꓽ ꓣꓳ ꓓꓴ ꓮꓸ ꓫꓵ ꓥ ꓟꓲ ꓟꓽ ꓙꓳ꓿ ꓖꓪ ꓓꓴꓽ ꓙꓽ ꓠꓬꓲ ꓓꓴꓽ ꓙꓽ ꓖꓪ ꓓꓴꓽ ꓙꓽ ꓠꓬꓲ ꓓꓴꓽ ꓙꓽ ꓪ ꓓꓴꓽ ꓙꓽ ꓪ ꓠꓬꓲ ꓟꓶ ꓟꓽ ꓕꓳ ꓗꓪ ꓛꓲ ꓟꓲ ꓠꓯ ꓗꓪ ꓕꓱ ꓡꓰ ꓜꓶꓻ ꓦꓬꓼ ꓠꓬꓲ ꓠꓯꓸꓼ ꓗꓪ ꓗꓴꓸ ꓞꓹ ꓟ ꓣꓳ ꓡ ꓞꓳ ꓠꓯꓸꓼ ꓗꓪ ꓮꓽ ꓗꓶꓸ ꓣꓳ ꓚꓬꓹ ꓟ ꓪꓴ-ꓢ ꓖꓶ ꓔ ꓟ ꓡꓯꓼ ꓫꓴ ꓠꓬ ꓠꓴ ꓮ ꓕꓯꓽ ꓕꓯ ꓟꓶ ꓥ ꓟꓲ ꓔ ꓥ ꓟꓲ ꓫꓸ ꓟ ꓟꓬ ꓫꓵꓽ ꓔꓳꓹ ꓜꓳꓽ ꓡ ꓥ ꓟꓲ ꓠꓴ ꓓꓴꓽ ꓙꓽ ꓠꓹ ꓟ ꓠꓬ ꓬꓰ-ꓢꓴ ꓕꓲ ꓕꓲ ꓣꓳ ꓠꓬ ꓟꓳꓼ ꓡꓳ ꓢ ꓘꓪ ꓥꓪ ꓐꓱ ꓶ ꓢꓯꓸ ꓔꓬ ꓡꓳ꓿ ꓮ ꓟꓯ꓿ ꓟꓳꓼ ꓡꓳ ꓢ ꓘꓪ ꓣꓳ ꓟꓶ ꓕꓳ ꓥ ꓟꓲ ꓬꓲ ꓟꓽ ꓟꓶ ꓕꓳ ꓟꓽ ꓥ꓿ ꓬꓲ ꓮ ꓕꓯꓽ ꓟꓲ ꓕꓱ ꓡꓱ ꓫꓬꓼ ꓫꓬꓹ ꓣꓳ ꓔꓯ ꓡꓳꓸ ꓙ ꓔꓬ ꓠꓬꓲ ꓣꓳ ꓗꓹ ꓛꓲ ꓠꓽ ꓔ ꓡꓳ꓿ ꓗꓹ ꓛꓲ ꓐ ꓡ ꓡꓳ꓿ ꓑ ꓕꓲ ꓪ ꓔꓬ ꓢꓲ ꓐꓯ ꓖꓶ ꓐ ꓠꓲ ꓠꓲ ꓤ ꓪ ꓢꓯꓼ ꓠꓴ ꓛꓱꓽ ꓟ ꓔꓴ ꓔꓴ ꓐꓯ ꓔ ꓗꓹ ꓡꓲ ꓢꓴ ꓥꓪ ꓐꓯ ꓠꓴ ꓛꓱꓽ ꓟ ꓔꓴ ꓔꓴ ꓔ ꓔ ꓐꓯ ꓥꓳ ꓡꓯ ꓥꓳ ꓡꓯ ꓥꓳ ꓡꓯ ꓐ ꓠꓲ ꓠꓲ ꓪ ꓢꓯꓼ ꓡꓰ ꓪ ꓢꓯꓼ ꓡ ꓟ ꓕꓲ ꓟ ꓚꓱꓹ ꓘꓴꓽ ꓬꓰ ꓓꓳ ꓡꓳ ꓫꓵꓽ ꓫꓵꓽ ꓥ ꓟꓶ ꓥ꓿ ꓮ ꓟꓯ꓿ ꓮ ꓡꓲ ꓖꓶ ꓕꓲ ꓐꓱ ꓮ ꓕꓽ ꓪ ꓕꓽ ꓟ ꓪ ꓢꓯꓼ ꓶꓻ ꓘꓴꓽ ꓗꓹ ꓛꓲ ꓐꓱ ꓫꓵꓽ ꓠꓬ ꓡ ꓞꓳ ꓕꓲ ꓟꓸ ꓒ ꓡꓰ ꓐꓯ ꓣꓳ ꓠꓴ ꓛꓱꓽ ꓛꓳ ꓕꓽ ꓕꓽ ꓖꓶ ꓠꓲꓹ ꓢꓲ ꓛꓱꓽ ꓶꓻ ꓠꓲ ꓐꓯ ꓣꓳ ꓠꓴ ꓕꓽ ꓐꓯ ꓥ ꓠꓯꓸꓼ ꓗꓪ ꓟꓳꓼ ꓡꓳ ꓢ ꓘꓴꓽ ꓗꓹ ꓛꓲ ꓔꓬ ꓠꓴ ꓟꓽ ꓟꓳꓻ ꓐꓯ꓿ ꓮ ꓟꓯ꓿ ꓮ ꓡꓲ ꓠꓬꓲ ꓠꓬꓲ ꓣꓳ ꓠꓯꓸꓼ ꓗꓪ ꓪꓴ-ꓢ ꓣꓱꓽ ꓛꓰ ꓑꓶꓸ ꓓꓴ ꓗꓹ ꓛꓲ ꓟ ꓦꓬꓼ ꓠꓬꓲ ꓥ ꓡꓳ꓿ ꓬꓰ-ꓢꓴ ꓙꓲ-ꓢꓴ ꓑꓶꓸ ꓓꓴ ꓠꓬꓲ ꓪꓽ ꓘꓴ ꓦꓲ ꓗꓪ ꓡ ꓕꓯ ꓪꓴ-ꓢ ꓔꓯ ꓫꓱꓸ ꓖꓶ ꓠꓹ ꓟ ꓕꓲ ꓣꓳ ꓕꓲ ꓣꓳ ꓛꓳꓽ ꓕꓲ ꓣꓳ ꓙꓻ ꓡꓯꓽ ꓘꓳ ꓠꓹ ꓟ ꓔꓯ ꓣꓳ ꓟꓽ ꓥ ꓟ ꓠꓯꓸꓼ ꓗꓪ ꓗꓹ ꓛꓲ ꓟꓽ ꓐ ꓡ ꓕꓲ ꓣꓳ ꓠꓬ ꓮꓽ ꓘꓶꓸ ꓞꓳ ꓡꓰ ꓕꓲ ꓣꓳ ꓥ꓿ ꓟꓽ ꓥ꓿ ꓖꓳ ꓡꓱ ꓠꓬꓲ ꓢꓲ ꓒꓽ ꓬꓰ-ꓢꓴ ꓐꓰ ꓪꓴ-ꓢ ꓐꓰ ꓢ ꓣꓳ ꓔꓱꓹ ꓗꓴꓸ ꓓꓵ ꓪꓴ-ꓢ ꓐꓰ ꓙꓻ ꓡꓯꓽ ꓘꓳ ꓟ ꓗꓪ ꓠꓬ ꓕꓲ ꓣꓳ ꓛꓳꓽ ꓕꓲ ꓣꓳ ꓗꓹ ꓗꓹ ꓛꓲ ꓛꓲ ꓙꓻ ꓡꓯꓽ ꓘꓳ ꓟ ꓡꓰ ꓐꓰ ꓬꓲ ꓠꓯꓸꓼ ꓗꓪ ꓟꓲ ꓗꓹ ꓛꓲ ꓔꓴ ꓡ ꓟ ꓕꓱ ꓟ ꓔꓯ ꓪꓴ-ꓢ ꓗꓷ ꓠꓲꓹ ꓒ꓿ ꓖꓳ ꓟ ꓠꓬ ꓣꓳ ꓠꓯꓸꓼ ꓗꓪ ꓙꓳ ꓟ ꓮꓽ ꓘꓶꓸ ꓪꓴꓽ ꓡꓳ ꓟ ꓡꓯꓼ ꓫꓴ ꓕꓲ ꓫꓵꓽ ꓥ ꓡꓳ꓿ ꓕꓲ ꓐꓱ ꓠꓬ ꓟꓲ ꓠꓯ ꓗꓪ ꓞꓳ ꓞꓳ ꓠꓬ ꓐꓯ ꓠꓴ ꓗꓹ ꓛꓲ ꓗꓴꓸ ꓓꓽ ꓜꓶꓻ ꓡꓰ ꓫꓵꓻ ꓡ ꓣꓳ꓿ ꓮ ꓟꓯ꓿ ꓥꓳ ꓡꓯ ꓠꓴ ꓗꓹ ꓛꓲ ꓛꓲ ꓠꓬ ꓜꓶꓻ ꓡꓰ ꓫꓵꓻ ꓡ ꓥ ꓠꓹ ꓓꓴ ꓡꓰ ꓟꓽ ꓙꓳ ꓐꓱ ꓫꓵꓽ ꓢ ꓗ ꓡ ꓙꓱ ꓗꓷ ꓡꓰ ꓟꓽ ꓥ꓿ ꓓꓵ ꓢꓲ ꓑꓲ ꓠꓬ ꓐꓯ ꓓ ꓥ ꓢꓲ ꓑꓲ ꓠꓬ ꓬꓰ ꓟ ꓪꓴꓸ ꓡꓰ ꓐꓱ ꓫꓵꓽ ꓟꓲ ꓠꓯ ꓕꓲ ꓒꓳꓹ ꓗꓪ ꓐꓰ ꓪꓴꓸ ꓡꓰ ꓥ ꓟꓲ ꓟꓲ ꓕꓱ ꓗꓪ ꓫꓵꓽ ꓬꓰ ꓕꓳ ꓗꓪ ꓖꓳ ꓟ ꓢꓷꓸ ꓕꓲ ꓢꓲ ꓪꓽ ꓠꓬꓲ ꓫꓵꓽ ꓣꓳ ꓗꓹ ꓛꓲ ꓟ ꓣꓳ ꓢꓯꓼ ꓕꓴ ꓗꓹ ꓛꓲ ꓐ ꓡ ꓟ ꓥ꓿ ꓮ ꓟꓯ꓿ ꓣꓳ ꓠꓯꓸꓼ ꓗꓪ ꓪꓴ-ꓢ ꓖꓶ ꓔ ꓟ ꓦ ꓪꓽ ꓠꓬꓲ ꓟ ꓡꓯꓼ ꓫꓴ ꓖꓳ ꓠꓯꓸ ꓗꓹ ꓛꓲ ꓐ ꓡ ꓝꓲ꓿ ꓠꓬꓲ ꓠꓬꓲ ꓣꓳ ꓔꓲ ꓗꓪ ꓡ ꓟ ꓮꓽ ꓙꓵ ꓥ ꓟꓲ ꓣꓳ ꓢꓲ ꓣꓳ ꓡꓳ ꓫꓵ ꓟ ꓥ꓿ ꓪꓴ-ꓢ ꓡꓰ ꓣꓳ ꓟꓽ ꓡ ꓕꓯ ꓡꓰ ꓳ ꓟꓬ ꓡꓰ ꓟꓽ ꓘꓪ ꓕꓯ ꓡꓰ ꓣꓳ ꓐꓱ ꓶ ꓔꓲ ꓗꓪ ꓠꓬꓲ ꓠꓬꓲ ꓕꓲ ꓕꓲ ꓠꓬꓲ ꓗꓪ ꓪꓴ-ꓢ ꓬꓲ ꓐꓯ ꓘꓶ ꓑ ꓙꓽ ꓠꓹ ꓟ ꓣꓳ ꓔꓯ ꓢꓲ ꓣꓳ ꓗꓷꓳ꓿ ꓮ ꓟꓯ꓿ ꓖꓳ ꓟ ꓑꓶꓸ ꓓꓴ ꓠꓬꓲ ꓠꓬꓲ ꓠꓯꓸ ꓗꓪ ꓗꓹ ꓛꓲ ꓠꓯꓹ ꓡꓳ꓿ ꓖꓳ ꓡꓱ ꓠꓬꓲ ꓕꓲ ꓕꓲ ꓑꓹ ꓗꓪ ꓟꓲ ꓟꓸ ꓟꓲ ꓗꓪ ꓣꓳ ꓙꓰ ꓓꓴ ꓬꓲ ꓡꓯ꓿ ꓣꓳ ꓠꓬ ꓮꓸ ꓫꓵ ꓕꓱ ꓥ ꓟꓸ ꓟꓲ ꓗꓪ ꓕꓱ ꓥ ꓤ꓿ ꓮ ꓟꓯ꓿ ꓮ ꓡꓲ ꓗꓪ ꓙꓰ ꓥ ꓟꓲ ꓪꓴ-ꓢ ꓬꓲ ꓡꓯꓼ ꓐꓳ ꓔꓶꓸ ꓓꓴ ꓬꓲ ꓛꓲ ꓔꓲ ꓗꓪ ꓣꓳ ꓠꓬ ꓮ ꓕꓯ ꓟ ꓬꓲ ꓔꓯ ꓪꓴ ꓞꓹ ꓤ ꓙꓰ ꓠꓹ ꓟ ꓙ ꓖꓴ ꓠꓬ ꓣꓳ ꓐꓱ ꓶ ꓥꓳ꓿ ꓖꓳ ꓡꓱ ꓠꓬꓲ ꓕꓲ ꓕꓲ ꓑꓹ ꓗꓪ ꓣꓳ ꓟꓸ ꓟꓲ ꓗꓪ ꓐꓰ ꓙꓻ ꓡꓯꓽ ꓘꓳ ꓡꓯ ꓠꓲꓸ ꓐꓯ ꓟꓸ ꓟꓲ ꓣꓳ ꓠꓬ ꓚ ꓓꓴ ꓟꓽ ꓙꓳ ꓟꓽ ꓥ꓿ ꓣꓳ ꓐꓱ ꓶ ꓚ ꓓꓴ ꓠꓬ ꓪꓴ-ꓢ ꓬꓲ ꓟꓸ ꓟꓲ ꓡꓰ ꓥ ꓡꓳ꓿ 1 ꓗꓳ-ꓡꓲ-ꓕꓴ ꓕꓳ ꓶ 1 ꓕꓱ 18 ꓝꓲꓸ ꓗꓪ ꓐꓰ 23 ꓝꓲꓸ꓾ 1 ꓗꓳ-ꓡꓲ-ꓕꓴ ꓕꓳ ꓶ 1 ꓕꓱ ꓗꓪ ꓐꓰ 18 ꓝꓲꓸ ꓗꓪ ꓐꓰ 23 ꓝꓲꓸ꓿ ꓥꓪ ꓵ ꓥꓳ꓿ ꓮ ꓡꓲ ꓐꓯ ꓠꓬ ꓡꓯꓼ ꓐꓳ ꓔꓶꓸ ꓓꓴ ꓟꓸ ꓟꓲ ꓠꓬ ꓟꓶꓽ ꓬꓰ ꓔꓬ ꓢꓴ ꓐꓴ ꓔꓯ ꓟꓳꓸ ꓠꓽ ꓙꓵꓽˍ ꓟ ꓥ ꓡꓳ꓿ ꓙꓵꓽˍ ꓟ ꓔ ꓙꓵꓽˍ ꓟ ꓟꓽ ꓐꓯˍ ꓟ ꓞꓳ ꓙꓵꓽ ꓐꓯˍ ꓟ ꓙꓵꓽ ꓫꓵ ꓣꓳ ꓠꓯꓸꓼ ꓗꓪ ꓥꓳ ꓡꓯ꓿ ꓥꓪ ꓟ ꓕꓲ ꓘꓶꓽ ꓡꓰ ꓢꓴ ꓥꓪ ꓬꓲ ꓧꓶꓽ ꓣꓳ ꓮ ꓠꓷꓹ ꓘꓶꓽ ꓡꓰ ꓟꓽ ꓔ ꓙꓵꓽˍ ꓟ ꓥ ꓡꓳ꓿ ꓖꓳ ꓡꓱ ꓥ ꓟꓲ ꓚꓰꓹ ꓟꓶ ꓢꓴ ꓣꓳ ꓔꓯ ꓟꓳꓸ ꓠꓽ ꓪꓴ-ꓢ ꓬꓲ ꓪꓽ ꓠꓬꓲˍ ꓟ ꓥ ꓡꓳ꓿ ꓮ ꓟꓯ꓿ ꓮ ꓡꓲ ꓐꓯ ꓠꓬ ꓕꓳ ꓶ ꓗꓪ ꓥꓪ ꓡꓰ ꓙꓽ ꓗꓴꓸ ꓠꓲꓹ ꓙꓳ ꓢꓴ ꓙꓽ ꓗꓴꓸ ꓠꓲꓹ ꓔꓯ ꓐꓬ ꓡꓰ ꓝꓲ ꓢꓲ ꓢꓷꓸ ꓠꓲꓹ ꓙꓳ ꓢꓴ ꓢꓷꓸ ꓠꓲꓹ ꓔꓯ ꓖꓳꓽ ꓡꓰ ꓝꓲˍ ꓥꓳ ꓐꓰ ꓐꓳ ꓔ ꓡꓳ꓿ ꓙꓽ ꓗꓴꓸ ꓠꓲꓹ ꓙꓳ ꓢꓴ ꓮ ꓡꓲ ꓗꓪ ꓔꓬ ꓡ꓿ ꓙꓵꓽ ꓗ ꓟꓸ ꓒ ꓮ ꓡꓲ ꓗꓪ ꓔꓬ ꓡ꓿ ꓕꓱ ꓕꓲ ꓤꓶꓻ ꓗꓪ ꓟ ꓐꓯ ꓘꓳ ꓡꓯꓽ ꓘꓳ ꓒ ꓮ ꓡꓲ ꓗꓪ ꓔꓬ ꓡ꓿ ꓪꓴ-ꓢ ꓡꓰ ꓟꓲ ꓠꓯ ꓕꓱ ꓗꓪ ꓟ ꓗꓪ ꓟ ꓙꓽ ꓗꓴꓸ ꓠꓲꓹ ꓔꓯ ꓙꓵꓽˍ ꓟ ꓒꓬꓱꓼ ꓡ ꓝꓲꓳ ꓟꓽ ꓥ ꓡ꓿ ꓮ ꓡꓲ ꓐꓯ ꓠꓬ ꓟꓲ ꓠꓯ ꓞꓳ ꓤ ꓢꓷꓸ ꓠꓲꓹ ꓗꓪ ꓐꓰ ꓪꓴ-ꓢ ꓙꓽ ꓗꓴꓸ ꓠꓲꓹ ꓗꓪ ꓟ ꓚꓴꓽ ꓬꓲꓹ ꓔꓯ ꓢꓷꓸ ꓟꓽ ꓐ ꓡ꓿ ꓞꓳ ꓤ ꓡꓰ ꓙꓵꓽˍ ꓟ ꓚꓬꓹ ꓔ ꓟ ꓶꓼ ꓓꓳ ꓫꓱꓹ ꓓꓳ ꓚ ꓟ ꓗꓪ ꓐꓰ ꓪꓴ-ꓢ ꓠꓬ ꓙꓵꓽ ꓢꓴ ꓐꓴ ꓔꓯ ꓚꓷꓹ ꓟꓶ ꓡꓰ ꓝꓲ ꓠꓲꓹ ꓫꓵˍ ꓡꓳ꓿ ꓬꓴ-ꓓ ꓡ ꓞꓳ ꓐꓴ ꓠꓽ ꓢꓷꓸ ꓡꓰ ꓓꓴ ꓓꓰꓽˍ ꓡꓳ꓿ ꓦꓲ-ꓡꓲ ꓡ ꓞꓳ ꓐꓴ ꓠꓬ ꓙꓽ ꓗꓴꓸ ꓠꓲꓹ ꓧꓪ ꓡꓳ꓿ ꓖꓳ ꓡꓱ ꓥ ꓟꓲ ꓥꓪ ꓠꓴꓽ ꓠꓽ ꓕꓯꓼ ꓔꓶ ꓗꓷ ꓟ ꓙꓵꓻ ꓢꓴ ꓟꓸ ꓟꓲ ꓚ ꓖꓶˍ ꓡꓳ꓿ ꓮ ꓟꓯ꓿ ꓮꓽ ꓢꓳ ꓥ ꓟꓲ ꓣꓳ ꓥ ꓟꓴꓽ ꓖꓪꓽ ꓖꓪ ꓬꓰ ꓕꓯ ꓡꓯꓼ ꓐꓳ ꓔꓶꓸ ꓓꓴ ꓟꓽ ꓥ ꓔꓯ ꓟꓴ ꓗꓪꓽ ꓫꓵˍ ꓟ ꓫꓱꓸ ꓖꓶ ꓢꓯꓼ ꓗꓪ ꓐꓰ ꓣꓳ ꓑ ꓙꓽ ꓗꓷꓳ꓿ ꓮꓽ ꓘꓶꓸ ꓢꓯꓼ ꓪꓽ ꓙꓳ ꓓꓴ ꓙꓳ ꓖꓳ ꓕꓲ ꓑꓳꓹ ꓥꓪ ꓖꓪ ꓦꓰꓼ ꓠꓬꓲ ꓡꓳꓸ ꓠꓬꓲ ꓕꓽ ꓳ ꓟꓲ ꓟꓲ ꓥꓪ ꓟꓸ ꓟꓲ ꓚ ꓟ ꓟꓽ ꓥ ꓖꓳ ꓟ ꓗꓹ ꓐꓰ ꓧꓳꓽ ꓡꓰꓳ ꓤ꓿ ꓠꓲꓹ ꓟ ꓠꓯꓸ ꓗꓪ ꓡꓰ ꓥꓪ ꓕꓲ ꓧꓪꓹ ꓟꓸ ꓟꓲ ꓚ ꓢꓴ ꓡꓰ ꓗꓹ ꓫꓵꓽ ꓕꓲ ꓧꓪꓹ ꓟꓸ ꓟꓲ ꓟꓽ ꓚ ꓕꓽ ꓳ ꓟꓴꓽ ꓖꓪꓽ ꓟ ꓖꓪ ꓡ ꓕꓽ ꓟꓽ ꓥ ꓖꓳ ꓟ ꓪ ꓖꓪ ꓕꓯꓼ ꓡꓳ ꓫꓵꓽ꓿ ꓥꓳ ꓡꓯ꓿ ꓣꓳ ꓔꓲ ꓗꓪ ꓠꓹ ꓟ ꓟꓴꓽ ꓖꓪ ꓖꓪ ꓕꓯ ꓓꓽ ꓣꓳ ꓠꓲꓹ ꓟ ꓠꓯꓸꓼ ꓗꓪ ꓗꓽ-ꓩꓴ-ꓟꓷ-ꓫꓲ ꓐꓱ ꓫꓵ꓾ ꓗꓽ-ꓩꓴ-ꓟꓷ-ꓫꓲ ꓐꓱ ꓕꓲ ꓟ ꓠꓬ ꓪꓴ-ꓢ ꓪꓰ ꓣꓳ ꓔꓯ ꓔꓲ ꓑꓬꓱꓼ ꓓꓳ ꓕꓲ ꓟ ꓥꓳ ꓫꓵ꓿ ꓣꓳ ꓔꓯ ꓕꓲ ꓟ ꓥꓳ ꓟꓲ ꓟꓲ ꓠꓴ ꓟꓸ ꓟꓲ ꓚ ꓠꓴ ꓔꓯ ꓖꓶ ꓔ ꓟ ꓐꓱ ꓫꓵ ꓥꓪ ꓠꓴ ꓡꓰ ꓘꓹ ꓣꓳ ꓓꓳ ꓫꓵ꓾ ꓥꓪ ꓠꓴ ꓡꓰ ꓙꓵꓻ ꓫꓵ꓾ ꓪꓴꓸ ꓡꓰ ꓘꓴꓻ ꓣꓳ ꓫꓵ ꓟꓸ ꓟꓲ ꓚ ꓒ ꓡꓯ꓿ ꓟꓽ ꓥ꓿ ꓪꓴꓸ ꓡꓰ ꓥꓪ ꓐꓱ ꓶ ꓠꓬ ꓮꓽ ꓢꓳ ꓟꓴꓽ ꓗꓪ ꓫꓱꓸ ꓖꓶ ꓢꓯꓹ ꓟꓶ ꓗꓪ ꓬꓰ-ꓢꓴ ꓣꓱꓽ ꓐꓱ ꓫꓵꓻ ꓙ ꓗꓷ ꓡꓯꓼ ꓐꓴ ꓔꓶꓸ ꓓꓴ ꓟꓲꓽ ꓬꓰ ꓗꓷ ꓖꓳ-ꓡꓳ-ꓖꓳ-ꓕ ꓟꓽ ꓥ꓿ ꓪꓰ ꓗꓷ ꓟ ꓟꓬꓽ ꓙꓵꓽ ꓔꓯ ꓖꓪ ꓕꓽ ꓕꓲ ꓟ ꓔꓯ ꓓꓵꓽ ꓙ ꓛꓲ ꓡꓳ꓿ ꓟꓸ ꓟꓲ ꓕꓲ ꓟ ꓠꓬ ꓕꓲ ꓑꓹ ꓖꓴ ꓟ ꓑ ꓙꓽ ꓢꓲ ꓙꓽ ꓖꓶ ꓪꓴꓸ ꓫꓵ ꓟꓽ ꓥ꓿ ꓮ ꓟꓯ꓿ ꓟꓽ ꓚ ꓕꓽ ꓡꓰ ꓙꓽ ꓖꓶ ꓔ ꓟ ꓐꓯ ꓘꓶ ꓥꓳ꓿ ꓫꓵꓽ ꓫꓬ ꓟ ꓦ ꓗꓪ ꓧꓳꓽ ꓖꓶ ꓟ ꓑꓶꓸ ꓓꓴ ꓥ ꓡꓳ꓿ ꓖꓳ ꓡꓱ ꓠꓬꓲ ꓣꓳ ꓟꓲꓽ ꓬꓰ ꓟ ꓠꓬ ꓮꓽ ꓢꓳ ꓐꓯ ꓙꓽ ꓗꓴ ꓠꓲꓹ ꓟꓲ ꓠꓯ ꓙꓽ ꓗꓴ ꓠꓲꓹ ꓕꓯꓽ ꓢꓲ ꓘꓳ ꓙꓰ ꓟ ꓪꓽ ꓠꓬꓲ ꓟ ꓬꓲ ꓙꓽ ꓗꓴ ꓠꓲꓹ ꓢꓷꓸ ꓠꓲꓹ ꓡꓰ ꓐꓯ ꓟ ꓡꓰ ꓐꓱ ꓫꓵ ꓕꓲ ꓘꓶꓽ ꓬꓲ ꓪꓴꓸ ꓕꓲ ꓕꓶ ꓥ ꓪꓽ꓿ ꓖꓳ ꓡꓱ ꓠꓬꓲ ꓬꓲ ꓠꓬꓲ ꓣꓳ ꓕꓱ ꓗꓪ ꓙꓻ ꓡꓯꓽ ꓘꓳ ꓠꓹ ꓟ ꓠꓬ ꓕꓲ ꓗꓳꓸ ꓡꓱ ꓔꓴ ꓔꓴ ꓕꓲ ꓕꓱ ꓞꓲ ꓝꓲ ꓠꓬꓲ ꓝꓲ ꓢ ꓝꓲ ꓗꓪ ꓬꓲ ꓪꓴꓸ ꓕꓲ ꓘꓶꓽ ꓠꓬ ꓮ ꓡꓲ ꓐꓯ the message of the cross is foolishness to those who are perishing ꓐꓯ ꓫꓵ꓿ ꓡꓯꓼ ꓐꓳ ꓔꓶꓸ ꓓꓴ ꓟꓸ ꓟꓲ ꓠꓬ ꓟꓶꓽ ꓬꓰ ꓔꓬ ꓢꓴ ꓐꓴ ꓔꓯ ꓟꓳꓸ ꓠꓽ ꓙꓵꓽ ꓟ ꓥ ꓡꓳ꓿ ꓙꓵꓽ ꓟ ꓞꓳ ꓙꓵꓽ foolishness꓿ ꓟꓶꓽ ꓬꓰ ꓔꓬ ꓢꓴ ꓐꓱ ꓶ ꓠꓽ ꓡꓯꓼ ꓐꓳ ꓔꓶꓸ ꓓꓴ ꓖꓳ ꓟ ꓔꓯ ꓢꓷꓸ ꓟꓽ ꓐ ꓡ ꓫꓵ꓿ ꓟꓲ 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 ꓠꓯ ꓗꓪ ꓔꓬ ꓟ ꓡ ꓞꓳ ꓐꓯ ꓖꓴ ꓟꓽ ꓓ꓾ ꓟꓲ ꓠꓯ ꓗꓪ ꓔꓬ ꓟ ꓡ ꓞꓳ ꓟꓶ ꓟꓶ ꓔꓴ ꓔꓴ ꓫꓬꓹ ꓫꓬ ꓐꓯ ꓖꓴ ꓟꓽ ꓓ꓿ ꓖꓳ ꓡꓱ ꓥ ꓟꓲ ꓡꓯꓼ ꓐꓳ ꓔꓶꓸ ꓓꓴ ꓡꓰ ꓪꓽ ꓡꓳꓸ ꓗꓷ ꓕꓯ ꓮ ꓡꓲ ꓡꓳꓸ ꓟꓳˍ꓿ ꓡꓯꓼ ꓐꓳ ꓔꓶꓸ ꓓꓴ ꓖꓳ ꓠꓬ ꓐꓲꓽ ꓡꓯꓼ ꓐꓳ ꓔꓶꓸ ꓓꓴ ꓖꓳ ꓟ ꓔꓯ ꓢꓲ ꓮꓸ ꓫꓵ ꓟꓳˍ ꓬꓲ ꓪꓽ ꓠꓯ ꓡ ꓞꓳ ꓕꓲ ꓣꓳ ꓕꓯ ꓔꓶ ꓥ ꓫꓵꓻ ꓞꓹ ꓟ ꓡꓰ ꓟꓳꓻ ꓫꓵ꓿ ꓬꓲ ꓢꓯꓸ ꓟꓽ ꓟꓳꓻ ꓔꓬ ꓠꓬꓲꓸ ꓠꓬꓲ ꓗꓪ ꓛꓲ ꓡꓯꓼ ꓐꓳ ꓔꓶꓸ ꓓꓴ ꓟꓸ ꓟꓲ ꓚ ꓚ ꓚ ꓕꓯ ꓠꓬ ꓡꓰ ꓟꓳꓻˍ ꓐꓰ ꓠꓬꓲ ꓪꓽ ꓠꓬ ꓬꓰ-ꓢꓴ ꓠꓬ ꓪꓽ ꓠꓬꓲˍ ꓟ ꓪꓴ-ꓢ ꓥꓳ꓾ ꓢꓯꓸ ꓬꓲꓼ ꓡ ꓢꓴ ꓥꓳ꓾ ꓔꓱꓹ ꓗꓷ ꓢꓲ ꓢꓯꓸ ꓬꓲꓼ ꓡ ꓢꓴ ꓟꓲ ꓬꓲ ꓟꓽ ꓟꓳꓻ ꓐ ꓡ꓿ ꓟꓲ ꓠꓯ ꓗꓪ ꓟ ꓢꓷꓸ ꓠꓲꓹ ꓙꓽ ꓗꓴꓸ ꓠꓲꓹ ꓙꓳ ꓢꓴ ꓐꓴ ꓡꓳꓸ ꓓꓳ ꓡ ꓟ ꓙꓵꓽ ꓠꓬ ꓡꓯꓼ ꓐꓳ ꓔꓶꓸ ꓓꓴ ꓙꓳ ꓟ ꓢꓲꓹ ꓕꓲ ꓡꓰ ꓥꓳ ꓔ ꓟ ꓖꓳ ꓟ ꓕꓯꓽ ꓢꓲ ꓗꓪ ꓞꓳ ꓫꓵꓻ ꓕꓲ ꓣꓳ ꓥꓳ ꓔ ꓟ ꓖꓳ ꓟ ꓔꓯ ꓡꓰ ꓡꓳꓸ ꓟꓳꓻ ꓔꓬ ꓫꓵ꓿ ꓖꓳ ꓡꓱ ꓣꓳ ꓔꓯ ꓠꓬ ꓞꓳ ꓟꓶ ꓬꓲ ꓪꓽ ꓠꓬ ꓞꓳ ꓙꓵꓽ ꓐꓯ ꓣꓳ ꓔꓯ ꓢꓲ ꓖꓳ ꓡꓱ ꓠꓬ ꓬꓲ ꓪꓽ ꓢꓲ ꓞꓳ ꓙꓵꓽ ꓗ ꓡꓰ ꓫꓵ꓿ ꓖꓳ ꓡꓱ ꓟꓲ ꓬꓲ ꓪꓽ ꓞꓳ ꓙꓵꓽ ꓗꓪ ꓐꓰ ꓡꓳꓸ ꓓꓳ ꓡ ꓟ ꓥ ꓟ ꓑꓶꓸ ꓓꓴ foolishness ꓐꓯ ꓕꓱ ꓟ ꓠꓬ ꓞꓳ ꓙꓵꓽ ꓙꓵꓽ ꓟ ꓗꓪ ꓐꓰ ꓬꓲ ꓪꓽ ꓠꓬ ꓙꓽ ꓗꓴꓸ ꓠꓲꓹ ꓢꓷꓸ ꓠꓲꓹ ꓟꓲ ꓠꓯ ꓗꓪ ꓟ ꓢꓷꓸ ꓠꓲꓹ ꓙꓽ ꓗꓴꓸ ꓠꓲꓹ ꓖꓳ ꓟ ꓗꓪ ꓐꓰ ꓡꓳꓸ ꓓꓳ ꓡ ꓠꓬ ꓡꓯꓼ ꓐꓳ ꓔꓶꓸ ꓕꓲ ꓟ ꓕꓱ ꓡꓱ ꓢꓲ ꓕꓲ ꓟ ꓕꓯ ꓥꓳ ꓕꓯ ꓔ ꓖꓳ ꓟ ꓕꓯ ꓢ ꓞꓳ ꓟꓳ ꓕꓲ ꓟꓳ ꓥꓳ ꓔ ꓞꓳ ꓟꓳ ꓖꓳ ꓟ ꓠꓯ ꓛꓵꓽ ꓡꓰꓳ ꓐꓬ ꓡꓰꓳ ꓖꓳ ꓟ ꓠꓬ ꓬꓲ ꓢꓯꓸ ꓟꓽ ꓥꓳ ꓕꓱ ꓡꓱ ꓕꓲ ꓟꓳ ꓐ ꓡ ꓫꓵ꓿ ꓮꓸ ꓫꓵ ꓑꓶꓸ ꓓꓴ ꓥ꓿ ꓖꓳ ꓕꓲ ꓧꓳꓽ ꓠꓬ ꓟꓲ ꓟꓲ ꓠꓯ ꓗꓪ ꓐꓯ ꓖꓴ ꓟꓽ ꓓ꓿ ꓟꓲ ꓠꓯ ꓗꓪ ꓟ ꓢꓷꓸ ꓠꓲꓹ ꓙꓳ ꓒ ꓓꓻ ꓒ ꓢꓷꓸ ꓒ ꓐꓯ ꓖꓴ ꓟꓽ ꓓ ꓥ ꓟꓲ ꓟꓲ ꓠꓯ ꓔꓯ ꓑꓶꓸ ꓡꓰ ꓗꓪ ꓛꓲ ꓬꓰ ꓐ ꓡ ꓟ ꓢꓷꓸ ꓠꓲꓹ ꓙꓳ ꓥ ꓟꓲ ꓡꓯꓼ ꓐꓳ ꓔꓶꓸ ꓓꓴ ꓗꓪ ꓔꓯ ꓪꓽ ꓟꓬ ꓢꓶꓽ ꓗꓪ ꓑꓶꓸ ꓡꓰ ꓝꓲ ꓟꓽ ꓐ ꓡ꓿ ꓡꓯꓼ ꓐꓳ ꓔꓶꓸ ꓓꓴ ꓗꓪ ꓔꓯ ꓟꓳꓻ ꓞꓹ ꓟ ꓔꓯ ꓖꓳ ꓟ ꓔꓯ ꓮ ꓡꓲ ꓥ ꓟꓲ ꓟꓽ ꓑꓶꓸ ꓡꓰ꓿ ꓠꓬꓲꓸ ꓠꓬꓲ ꓠꓴ ꓟꓳꓻˍ ꓟ ꓐꓰ ꓟꓬ ꓢꓶꓽ ꓟꓳꓻ ꓓꓳ ꓡ ꓟ ꓠꓴ ꓙ ꓫꓱꓽˍ ꓟ ꓢꓯꓸ ꓔꓬ ꓟ ꓠꓯꓸꓼ ꓗꓪ ꓬꓰ-ꓢꓴˍ ꓐꓰ ꓙ ꓫꓱꓽˍ ꓟ ꓗꓪ ꓠꓴ ꓜꓶꓻ ꓦꓬꓼ ꓠꓬꓲ ꓑꓶꓸ ꓡꓰ ꓐ ꓡ ꓔ꓿ ꓠꓴ ꓜꓶꓻ ꓦꓬꓼ ꓠꓬꓲ ꓑꓶꓸ ꓡꓰ ꓐ ꓡ ꓔ ꓐꓳ ꓔꓶꓸ ꓓꓴ ꓗꓪ ꓐꓰ꓿ ꓮ ꓟꓯ꓿ ꓡꓯꓼ ꓐꓳ ꓔꓶꓸ ꓓꓴ ꓗꓪ ꓥꓳ ꓞꓹ ꓟ ꓬꓰ-ꓢꓴ ꓙꓲ-ꓢꓴ ꓖꓳ ꓕꓲ ꓣꓳ ꓔꓯ ꓡꓳꓸ ꓟꓳꓻˍ ꓕꓯ ꓣꓳ ꓠꓬ ꓬꓲ ꓢꓯꓸ ꓢꓯꓸ ꓔꓬ ꓟ ꓕꓲ ꓞꓲꓼ ꓕꓲ ꓑ ꓪꓴ-ꓢ ꓤ ꓔꓲ ꓬꓰ-ꓢꓴ ꓙꓲ-ꓢꓴ ꓥꓪ ꓚꓲ ꓛꓬ ꓥꓪ ꓐꓱ ꓶ ꓫꓵꓻ ꓙ ꓟ ꓥꓳ ꓐꓰ ꓣꓳ ꓟꓳꓻ ꓗꓷ ꓕꓯ ꓠꓴ ꓐꓰ ꓠꓴ ꓜꓶꓻ ꓮꓽ ꓙꓵ ꓑꓶꓸ ꓡꓰꓳ꓿ ꓖꓳ ꓟ ꓔꓯ ꓣꓳ ꓘꓴꓻ ꓣꓴ ꓜꓶ ꓣꓳ ꓙꓵꓻ ꓗꓷ ꓕꓯ ꓣꓳ ꓠꓬ ꓑꓶꓸ ꓡꓰꓳ꓿ ꓖꓳ ꓡꓱ ꓟꓲ ꓠꓯ ꓕꓱ ꓟ ꓮ ꓟꓬ ꓑꓶꓸ ꓡꓰ ꓔꓬ ꓥ ꓟꓲ ꓙꓽ ꓗꓴ ꓠꓲꓹ ꓢꓲ ꓠꓲꓹ ꓟꓲ ꓠꓯ ꓗꓪ ꓟ ꓜꓽ ꓘꓹ ꓒ ꓓꓻ ꓒ ꓗꓪ ꓐꓰ ꓢꓯꓼ ꓕꓵꓼ ꓓꓳ ꓡ ꓟ ꓕꓯ-ꓗꓷ-ꓠ-ꓡꓽ-ꓙꓲ ꓪꓴꓽ ꓡ ꓟꓴ ꓡ ꓓꓴ ꓮ ꓡꓲ ꓫꓵꓽ ꓔꓳꓹ ꓜꓳꓽ ꓟ ꓬꓰ ꓗꓷ ꓥ ꓟꓲ ꓬꓲ ꓪꓽ ꓗꓪ ꓐꓰ ꓡꓯꓼ ꓐꓳ ꓓꓴ ꓔꓯ ꓟꓳꓻ ꓟꓽ ꓐ ꓡ ꓟꓳꓻ ꓕꓯꓹ ꓟꓽ ꓐ ꓡ ꓟ ꓑꓶꓸ ꓓꓴ ꓠꓲ ꓬꓲ ꓪꓽ ꓜꓶꓻ ꓠꓬ ꓟꓲ ꓠꓯ ꓢꓲ ꓠꓲꓹ ꓕꓲ ꓕꓳꓹ ꓕꓲ ꓒꓳꓹ ꓗꓪ ꓕꓲ ꓕ ꓗꓪ ꓡꓰ ꓬꓲ ꓪꓽ ꓠꓬ ꓢꓯꓸ ꓔꓬ ꓡꓳ꓿ ꓖꓳ ꓡꓱ ꓠꓬꓲ ꓮ ꓡꓲ ꓐꓯ ꓮ ꓡꓲ ꓐꓯ ꓕꓲ ꓗꓪ ꓝꓲ ꓓꓴ ꓒꓳ-ꓡꓳ ꓐꓯ ꓟ ꓠꓬ ꓙꓽ ꓗꓴ ꓠꓲꓹ ꓙꓳ ꓒ ꓗꓪ ꓔꓬ꓾ ꓙꓽ ꓗꓴ ꓠꓲꓹ ꓙꓳ ꓒ꓾ ꓙꓽ ꓗꓴ ꓠꓲꓹ ꓙꓳ ꓢꓴ ꓢꓲ ꓠꓲꓹ ꓙꓳ ꓒ ꓗꓪ ꓗꓷ ꓡꓰ ꓪ ꓗꓪ ꓔꓬ ꓙꓳ꓿ ꓓꓻ ꓒ ꓡꓯ ꓗꓪ ꓔꓬ꓾ ꓢꓷꓸ ꓒ ꓗꓪ ꓔꓬ꓿ Where is the scholar? ꓮ ꓗꓪ ꓠꓬ ꓢꓗꓳ-ꓡ ꓕꓲ ꓜꓲ ꓟ ꓗꓪ ꓥ ꓢꓷꓸ ꓒ ꓓꓻ ꓒ ꓔꓶ ꓢꓷꓸ ꓠꓲꓹ ꓙꓳ ꓒ ꓔꓶ ꓖꓳ ꓡꓱ ꓠ ꓠꓬꓲ ꓔꓬ ꓮꓸ ꓫꓵ ꓑꓶꓸ ꓓꓴ ꓝꓲ ꓓꓴ ꓒꓳ-ꓡꓳ ꓡꓳꓸ ꓓꓳ ꓡ ꓕꓯ ꓠꓬ ꓬꓲ ꓡꓳꓸ ꓟꓳꓻ ꓟ ꓮꓽ ꓙꓵ ꓗꓪ ꓠꓬ ꓢꓷꓸ ꓠꓲꓹ ꓙꓳ ꓒ ꓟꓲ ꓔꓬ ꓓꓻ ꓒ ꓥ ꓟꓲ ꓔꓬ ꓢꓷꓸ ꓜꓴ ꓢꓴ ꓥ ꓟꓲ ꓙꓳ ꓓꓻ ꓒ ꓢꓷꓸ ꓒ ꓮꓽ ꓟꓬꓹ ꓔꓬ ꓥ ꓟꓲ ꓝꓲ ꓓꓴ ꓒꓳ-ꓡꓳ ꓬꓲ ꓡꓳꓸ ꓟꓳꓻ ꓕꓯ ꓠꓬ ꓪ ꓔꓲ ꓢꓲꓽ ꓒ ꓐꓯ ꓖꓴ ꓟ ꓓ ꓬꓲ ꓟꓳꓻ ꓔꓬ ꓖꓳ ꓡꓱ ꓥ ꓟꓲ ꓬꓲ ꓡꓳꓸ ꓓꓳ ꓡ ꓟ ꓗꓪ ꓮꓽ ꓟ ꓥ ꓟꓲ ꓡꓳꓸ ꓡꓯꓼ ꓟꓽ ꓛꓵ ꓔꓬ ꓮꓽ ꓟ ꓥ ꓟꓲ ꓖꓳ ꓗꓪ ꓟꓽ ꓟꓳꓻ ꓔꓬ ꓟ ꓑꓶꓸ ꓓꓴ ꓬꓲ ꓠꓲꓹ ꓟ ꓠꓯꓼ ꓗꓪ ꓞꓹ ꓔꓴ ꓡ ꓟ ꓐꓬ ꓔꓴ ꓡ ꓟ ꓑꓶꓸ ꓓꓴ ꓕꓳ ꓶ ꓕꓲ ꓕꓲ ꓚꓳ ꓐꓳ ꓗꓷ ꓡ ꓟ ꓥ ꓡꓳ꓿ ꓖꓳ ꓗꓪ ꓠꓬ ꓢꓷꓸ ꓠꓲꓹ ꓙꓳ ꓒ ꓘꓶꓸ ꓔꓬ ꓟꓯꓼ ꓜꓲꓼ ꓢꓲ ꓒ ꓥꓳ ꓙꓳ ꓓꓻ ꓒ ꓥꓳ ꓙꓳ ꓬꓲ ꓑ ꓕꓲ ꓗꓪ ꓐꓯ ꓖꓴ ꓟꓽ ꓓ꓿ ꓖꓳ ꓡꓱ ꓥ ꓟꓲ ꓡꓯꓼ ꓐꓳ ꓔꓶꓸ ꓓꓴ ꓗꓪ ꓔꓯ ꓡꓳꓸ ꓔꓱꓹ ꓠꓬ ꓖꓳ ꓡ ꓞꓳ ꓖꓳ ꓕꓲ ꓧꓳꓽ ꓠꓬ ꓡꓰ ꓡꓳꓸ ꓔꓬ꓿ ꓝꓴꓲ ꓙꓳ ꓢꓴ ꓕꓲ ꓣꓳ ꓝꓴꓲ ꓙꓳ ꓟ ꓑꓶꓸ ꓓꓴ ꓕꓯ ꓔꓶ ꓗꓷꓳ꓿ ꓫꓵꓻꓳ ꓡꓯꓼ ꓐꓳ ꓔꓶꓸ ꓓꓴ ꓗꓪ ꓥꓳ ꓞꓹꓳ ꓖꓳ ꓡꓯꓼ ꓓꓰ ꓟꓳꓻ ꓐ ꓡꓳ ꓫꓵꓽ ꓖꓳ ꓗꓪ ꓡꓰ꓿ ꓖꓳ ꓡꓱ ꓠꓬꓲ ꓕꓲ ꓗꓪ ꓮ ꓡꓲ ꓐꓯ ꓔꓬ ꓐꓯ ꓕꓯ ꓬꓲꓼ ꓙꓽ ꓙ ꓐꓴ ꓡꓰ ꓠꓬꓲꓸ ꓠꓬꓲ ꓟꓲ ꓠꓯ ꓓꓰ ꓕꓲ ꓟ ꓗꓪ ꓡ ꓞꓳ ꓠꓽ ꓐꓯ ꓖꓴ ꓟꓽ ꓓ ꓙꓳ꓿ ꓖꓳ ꓡꓱ ꓥ ꓟꓲ ꓜꓽ ꓜꓲꓼ ꓟꓽ ꓐ ꓡ ꓢꓶꓸ ꓟꓽ ꓐ ꓡ ꓟ ꓑꓶꓸ ꓓꓴ ꓡ ꓞꓳ ꓠꓬ ꓪꓴꓸ ꓡꓰ ꓔꓬ ꓔꓱꓹ ꓟꓽ ꓐ ꓡ ꓙ ꓖꓴ ꓥꓳꓽ ꓡꓰ ꓔꓬ ꓡꓯꓼ ꓐꓳ ꓔꓶꓸ ꓓꓴ ꓖꓳ ꓕꓲ ꓟ ꓟ ꓗꓪ ꓟꓽ ꓡꓳꓸ ꓢꓴ ꓮꓽ ꓙꓵ ꓠꓬ ꓣꓳ ꓙ ꓫꓱꓽ ꓔꓬ ꓟ ꓮꓽ ꓙꓵ ꓥ ꓟꓲ ꓧꓹ ꓙꓰ ꓔꓬ꓿ ꓡꓯꓼ ꓐꓳ ꓔꓶꓸ ꓓꓴ ꓖꓳ ꓟ ꓠꓬ ꓐꓰ GPS ꓕꓲ ꓟ ꓡꓰ GPS ꓟꓯꓼ ꓓꓽ ꓣꓯꓼ ꓫꓵ ꓕꓲ ꓟ ꓙꓳ ꓫꓵ꓿ ꓡꓯꓼ ꓐꓳ ꓔꓴ ꓖꓳ ꓟ ꓔ ꓥ ꓐꓰ ꓡꓳꓸ ꓐ ꓡ ꓢꓴ꓾ ꓙꓵꓻ ꓠꓲꓹ ꓗꓪ ꓐꓰ ꓡꓳꓸ ꓓꓳ ꓐ ꓡ ꓢꓴ꓾ ꓡꓯꓼ ꓐꓳ ꓔꓴ ꓖꓳ ꓟ ꓔꓯ ꓟꓸ ꓟꓲ ꓬꓲ ꓢꓲ ꓔꓯ ꓣꓳ ꓐ ꓡ ꓢꓴ ꓡ ꓞꓳ ꓖꓳ ꓕꓲ ꓣꓳ ꓠꓬ ꓥꓳꓽ ꓡꓰˍ ꓟ꓾ ꓧꓹ ꓡꓰˍ ꓟ꓾ ꓡꓱꓸ ꓡꓰˍ ꓟ꓾ ꓐꓬ ꓡꓰˍ ꓟ꓾ ꓛꓵꓽ ꓡꓰˍ ꓟ ꓟꓽ ꓙꓳ ꓪ ꓙꓳ꓿ ꓮ ꓟꓯ꓿ ꓖꓳ ꓡꓱ ꓟꓲ ꓠꓯ ꓗꓪ ꓞꓳ ꓤ ꓠꓬꓲꓸ ꓠꓬꓲ ꓡꓯꓼ ꓐꓳ ꓔꓴ ꓡꓳꓸ ꓟꓽ ꓐ ꓡ ꓟ ꓑꓶꓸ ꓓꓴ ꓠꓲ ꓟꓲ ꓠꓯ ꓗꓪ ꓜꓽ ꓘꓹ ꓒ ꓓꓻ ꓒ ꓙꓵꓽ ꓥ ꓟꓲ ꓠꓬꓲꓸ ꓠꓬꓲ ꓗꓪ ꓛꓲ ꓙ ꓖꓴ ꓔꓯ ꓬꓲ ꓕꓶꓻ ꓕꓶꓻ ꓫꓱꓽ ꓟꓽ ꓐ ꓡ ꓠꓬꓲ ꓮ ꓡꓲ ꓗꓹ ꓕꓯꓽ ꓢꓲ ꓗꓪ ꓪꓴꓽ ꓢꓴ ꓓꓻ ꓒ ꓢꓲ ꓒ ꓮ ꓡꓲ ꓫꓵꓽ ꓥ ꓟꓲ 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 ꓢꓳꓼ ꓟꓽ ꓐ ꓡ ꓟ ꓦꓬꓼ ꓠꓬꓲ ꓗꓴꓷꓼ ꓥ ꓟꓲ ꓗꓪ ꓡꓰ ꓔꓬ ꓐꓬ ꓡꓰ ꓔꓬ ꓗꓴꓷꓼ ꓗꓪ ꓙꓵꓽ ꓢꓴ ꓥ ꓟꓲ ꓙꓵꓽ ꓟꓽ ꓗꓴꓸ꓿ ꓠꓴ ꓥ ꓢꓰꓼ ꓡꓯꓽ ꓘꓳ ꓐꓶ ꓡꓯꓽ ꓘꓳ ꓮꓽ ꓟꓬꓹ ꓫꓵꓽ ꓗꓷ ꓡꓰ ꓖꓴ ꓮꓸ ꓫꓵ ꓑꓶꓸ ꓓꓴ ꓡꓯꓼ ꓐꓳ ꓔꓴ ꓕꓲ ꓟ ꓔꓯ ꓡꓳꓸ ꓟꓽ ꓐ ꓡ ꓟ ꓟꓲ ꓠꓯ ꓞꓳ ꓤ ꓐꓴ ꓥ ꓟ ꓑꓶꓸ ꓓꓴ ꓚꓲ ꓛꓬ ꓙꓽ ꓠꓲꓹ ꓚꓲ ꓛꓬ ꓙꓽ ꓗꓴꓸ ꓠꓲꓹ ꓚꓲ ꓛꓬ ꓢꓯꓼ ꓪꓽ ꓗꓪ ꓐꓬ ꓡꓰ ꓧꓳꓽ ꓟꓴ ꓔꓬ ꓕꓯ ꓟꓲ ꓠꓯ ꓗꓪ ꓐꓶꓽ ꓡꓰ ꓓꓴ ꓠꓲꓹ ꓟ ꓠꓻ ꓓꓴ ꓡ ꓞꓳ ꓠꓯꓸꓼ ꓗꓪ ꓐꓬ ꓡꓰ ꓛꓵꓽ ꓡꓰ ꓓꓴ ꓮꓽ ꓟꓬꓹ ꓫꓵꓽ ꓗꓷ ꓡꓰ ꓝꓲꓳ꓿ ꓖꓳ ꓟ ꓑꓶꓸ ꓓꓴ ꓡꓯꓼ ꓐꓳ ꓔꓴ ꓕꓲ ꓕꓲ ꓚꓱꓹ ꓔꓯ ꓣꓳ ꓡꓳꓸ ꓓꓳ ꓡ ꓢꓴ ꓕꓲ ꓕꓲ ꓣꓳ ꓠꓬ ꓮ ꓡꓲ ꓗꓷ ꓬꓰ ꓣꓳ ꓡꓳꓸ ꓠꓬꓲ ꓢꓲ ꓡꓯ꓿ ꓕꓲ ꓕꓱ ꓞꓲ ꓦꓰꓼ ꓝꓲ ꓗꓪ ꓕꓲ ꓖꓳ ꓡꓱ ꓥ ꓟꓲ ꓚꓱꓹ ꓟꓶ ꓢꓴ ꓣꓳ ꓔꓯ ꓟꓳꓸ ꓠꓽ ꓪꓴ-ꓢ ꓬꓲ ꓪꓽ ꓠꓬꓲˍ ꓟ ꓥ ꓡꓳ꓿ ꓮ ꓟꓯ꓿ ꓖꓳ ꓡꓱ ꓥ ꓟꓲ ꓣꓳ ꓛꓵꓽ ꓡꓰ ꓔꓬ ꓟ ꓐꓬ ꓡꓰ ꓔꓬ ꓟ ꓖꓳ ꓟ ꓠꓯꓸꓼ ꓗꓪ ꓣꓳ ꓐꓴ ꓬꓲ ꓠꓯꓸꓼ ꓗꓪ ꓬꓲ ꓔꓯ ꓙꓵꓻ ꓢꓴ ꓬꓲ ꓔꓯ ꓘꓴꓻ ꓣꓴ ꓡꓯꓼ ꓐꓳ ꓔꓴ ꓔꓴ ꓬꓲ ꓟꓸ ꓟꓲ ꓗꓪ ꓢꓷꓸ ꓐ ꓡ ꓢꓴ ꓡꓯꓼ ꓐꓳ ꓔꓴ ꓔꓴ ꓕꓯꓽ ꓢꓲ ꓗꓪ ꓬꓰ ꓗꓷ ꓟ ꓟꓲ ꓖꓳ ꓟ ꓔꓯ ꓣꓳ ꓠꓯꓸꓼ ꓗꓪ ꓗꓷ ꓐ ꓡ ꓢꓴ ꓬꓲ ꓠꓯꓸꓼ ꓗꓪ ꓣꓳ ꓕꓶꓻ ꓞꓹ ꓢꓴ ꓬꓲ ꓠꓯꓸꓼ ꓗꓪ ꓣꓳ ꓙꓵꓻ ꓓꓰꓼ ꓡꓰ ꓢꓴ ꓖꓳ ꓕꓲ ꓣꓳ ꓐꓱ ꓶ ꓠꓬ ꓪꓽ ꓠꓬꓲˍ ꓟ ꓒꓬꓱꓼ ꓡ ꓣꓳ꓿ ꓮ ꓟꓯ꓿ ꓠꓬꓲ ꓣꓳ ꓗꓪ ꓔꓬ ꓢꓴ ꓮꓽ ꓙꓵ ꓠꓬ ꓣꓳ ꓠꓬ ꓡꓰ ꓗꓹ ꓥꓪ ꓕꓲ ꓧꓶꓸ ꓓꓵꓽ ꓙꓽ ꓔ ꓗꓴꓷꓼ ꓗꓪ ꓙꓰ ꓙꓰ ꓕꓽ ꓥꓪ ꓮꓸ ꓫꓵ ꓔꓯ ꓡꓳ ꓟꓳ꓿ ꓮ ꓠꓬꓲ ꓥ ꓙꓳ ꓢꓲ-ꓥ-ꓑꓳ ꓪ ꓛꓲ ꓬꓲ ꓪꓽ ꓫꓬꓹ ꓔ ꓟ ꓓꓵꓽ ꓙ ꓟꓶ ꓓꓴ ꓧꓶꓸ ꓕꓯ ꓕꓲ ꓝꓲ ꓗꓳ ꓥ ꓗꓴꓸ ꓞꓲ ꓘꓳꓼ ꓕꓽ ꓣꓳ ꓣꓳ ꓮꓽ ꓓ ꓡ ꓥ ꓕꓳ ꓢꓳ ꓡꓰ ꓢꓲ-ꓥ-ꓑꓳ ꓟꓬꓽ ꓛꓲ ꓡꓲ ꓘꓳꓼ ꓠꓬꓹ ꓪ ꓔ ꓪ ꓔ ꓡꓳ ꓟꓲ ꓟꓲ ꓞꓳ ꓤ ꓠꓬꓹ ꓡꓰ ꓟ ꓠꓬꓹ ꓥꓳ ꓡꓯ ꓡꓳ ꓟꓲ ꓟꓲ ꓞꓳ ꓤ ꓠꓬꓹ ꓡꓰ ꓟ ꓠꓬꓹ ꓔꓬ ꓡꓰ ꓟ ꓔꓬ ꓥ ꓔ ꓡꓰ ꓐꓯ ꓔ ꓮ ꓡꓳ ꓟꓲ ꓟꓲ ꓞꓳ ꓤ ꓥ ꓠꓴ ꓛꓱꓽ ꓔ ꓐꓷ ꓐꓱ ꓦꓬꓼ ꓠꓬꓲ ꓗꓪ ꓛꓲ ꓣꓳ ꓥ ꓟ ꓥ ꓔꓯ ꓥ ꓣꓳ ꓫꓵꓽ ꓗꓪ ꓐꓰ ꓕꓽ ꓐꓯ ꓢꓲ ꓫꓵꓽ ꓟ ꓛꓲ ꓢꓲ ꓪꓴꓸ ꓦꓬꓼ ꓠꓬꓲ ꓗꓪ ꓥ ꓗꓪ ꓛꓲ ꓫꓵꓽ ꓮ ꓕꓽ ꓕꓲ ꓠꓬꓲꓽ ꓘꓳꓼ ꓛꓲ ꓟꓽ ꓙꓰ ꓕꓽ ꓑꓶꓸ ꓡꓰ ꓐꓷ꓿ ꓥꓪ ꓘꓳꓼ ꓛꓲ ꓟꓽ ꓛꓲ ꓡ ꓥ ꓬꓲ ꓙꓰ ꓟꓽ ꓘꓴ ꓬꓰꓳ꓿ ꓦ ꓟꓶ ꓥ ꓖꓳ ꓕꓲ ꓟꓵꓽ ꓟ ꓗꓪ ꓡꓲ ꓐꓯ ꓟꓴ ꓡꓰ ꓟꓽ ꓔ꓿ ꓮ ꓕꓽ ꓡꓲ ꓥꓪ ꓘꓳꓼ ꓛꓲ ꓕꓲ ꓘꓳꓼ ꓕꓲ ꓘꓳꓼ ꓕꓲ ꓘꓳꓼ ꓑꓶꓸ ꓡꓰ ꓔꓯ ꓕꓲ ꓘꓳꓼ ꓕꓲ ꓘꓳꓼ ꓑꓶꓸ ꓔꓯ ꓮ ꓟꓶ ꓢ ꓞꓲ ꓘꓳꓼ ꓗꓹ ꓡꓳ ꓕꓽ ꓡ ꓮ ꓠꓯ ꓥ ꓙꓰ ꓟꓽ ꓘꓴ ꓬꓰꓳ꓿ ꓢꓲ-ꓥ-ꓑꓳ ꓛꓲ ꓕꓽ ꓙꓽ ꓟꓲ ꓠꓯ ꓘꓴ ꓗꓪ ꓠꓽ ꓬꓲ ꓞꓲ ꓚ ꓗꓷ ꓖꓳ ꓖꓶ ꓡ ꓡ ꓮ ꓝꓲ ꓡꓶ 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 ꓗꓷ ꓥ ꓖꓳ ꓫꓵ꓿ ꓮ ꓡ ꓥꓪ ꓠꓴ ꓦꓬꓼ ꓠꓬꓲ ꓪ ꓠꓬ ꓢꓶꓽ ꓟꓲ ꓖꓶ ꓖꓶ ꓔ꓿ ꓮ ꓟꓶ ꓠꓬ ꓢꓶꓽ ꓟꓲ ꓬꓰ ꓟꓶ ꓠꓬꓲ ꓢꓴ ꓕꓲ ꓟꓲ ꓤ ꓢꓴ ꓶꓼ ꓡꓶꓽ ꓡꓶꓽ ꓖꓰ ꓖꓴ꓿ ꓮ ꓟ ꓑꓶꓸ ꓓꓴ ꓟꓲ ꓠꓯ ꓗꓪ ꓑꓶꓸ ꓡꓰ ꓔꓬ ꓟ ꓠꓬ ꓐꓯ ꓖꓴ ꓟꓽ ꓓ꓿ ꓟꓲ ꓠꓯ ꓗꓪ ꓟ ꓬꓲ ꓚꓱꓹ ꓡ ꓞꓳ ꓗꓪ ꓬꓲ ꓚꓱꓹ ꓟ ꓐꓯ ꓖꓴ ꓟꓽ ꓓ꓿ ꓕꓱ ꓟꓬ ꓛꓲ ꓬꓰ ꓓꓳ ꓡꓳ꓿ ꓮꓸ ꓫꓵ ꓑꓶꓸ ꓓꓴ ꓥ ꓓꓵꓽ ꓙ ꓡꓳ꓿ ꓪꓴ-ꓢ ꓬꓲ ꓪꓽ ꓠꓬꓲˍ ꓟ ꓡ ꓞꓳ ꓠꓯꓸꓼ ꓗꓪ ꓬꓲ ꓚꓰꓼ ꓕꓯ ꓬꓲ ꓗꓷ ꓔ ꓫꓵ꓿ ꓖꓳ ꓗꓪ ꓐꓰ ꓣꓳ ꓞꓳ ꓤ ꓟ ꓣꓳ ꓠꓽ ꓐꓳ ꓡꓳꓸ ꓡꓰ ꓗꓷ ꓣꓳ ꓟ ꓥ꓾ ꓣꓳ ꓠꓽ ꓐꓳ ꓡꓳꓸ ꓡꓰ ꓦꓲ ꓖꓳ ꓟ ꓔꓯ ꓦ ꓝꓸ ꓟ ꓔꓯ ꓡꓳꓸ ꓕꓽ ꓣꓳ ꓐꓳ ꓡꓳꓸ ꓡꓰ ꓥꓪ ꓔꓯ ꓗꓹ ꓗꓷ ꓓꓴꓽ ꓙꓽ ꓣꓳ ꓥ꓿ ꓕꓲ ꓠꓬꓲ ꓪꓴꓽ ꓟ ꓔꓯ ꓡꓯꓼ ꓒꓯꓹ ꓕꓲ ꓪꓴꓽ ꓟ ꓡꓯꓼ ꓠꓬꓲ ꓕꓲ ꓪꓴꓽ ꓠꓽ ꓮꓽ ꓢꓲ ꓫꓬꓹ ꓐ ꓡ ꓥꓳ ꓡꓯ꓿ ꓪꓴ-ꓢ ꓠꓲ ꓪꓽ ꓠꓬꓲˍ ꓟ ꓣꓳ ꓠꓯꓸꓼ ꓗꓪ ꓗꓷ ꓔ ꓟ ꓑꓶꓸ ꓓꓴ ꓪꓴ-ꓢ ꓠꓲ ꓣꓳ ꓠꓯꓸꓼ ꓗꓪ ꓪꓽ ꓠꓬꓲˍ ꓟ ꓕꓲ ꓫꓵꓽ ꓗꓷ ꓖꓶ ꓔ ꓟ ꓑꓶꓸ ꓓꓴ ꓕꓱ ꓡꓱ ꓫꓵꓽ ꓚꓰꓼ ꓓꓳ ꓡ ꓕꓱ ꓡꓱ ꓫꓵꓽ ꓓꓴꓽ ꓙꓽ ꓐ ꓡꓳ ꓫꓵꓽ ꓥ꓿ ꓮ ꓟꓯ꓿ ꓖꓳ ꓟ ꓑꓶꓸ ꓓꓴ ꓠꓬꓲꓸ ꓠꓬꓲ ꓣꓳ ꓠꓯꓸꓼ ꓗꓪ ꓪꓴ-ꓢ ꓐꓯ ꓮ ꓡꓲ ꓠꓴ ꓪꓽ ꓠꓯꓸ ꓪꓽ ꓠꓬꓲˍ ꓟ ꓡꓰ ꓗꓪ ꓥ ꓠꓴ ꓪꓽ ꓔꓯ ꓓꓻ ꓒ ꓡꓰ ꓥ꓿ ꓮꓸ ꓚꓬ ꓐꓯ ꓤ ꓪꓴ-ꓢ ꓣꓳ ꓔꓯ ꓗꓷ ꓖꓶ ꓔ ꓪꓳ ꓫꓵꓽ ꓗꓪ ꓐꓰ ꓬꓲ ꓔꓯ ꓪꓳ ꓫꓵꓽ꓿ ꓖꓳ ꓡꓱ ꓥ ꓟꓲ ꓡ ꓞꓳ ꓪꓴ ꓠꓬ ꓡꓰ ꓓꓴꓽ ꓙꓽ ꓥ ꓓꓻ ꓥꓪ ꓢꓷꓸ ꓤ ꓥ ꓬꓲ ꓐ ꓡ ꓟ ꓑꓶꓸ ꓓꓴ ꓒꓬꓱꓼ ꓡ ꓥꓳ ꓐꓰ ꓓꓴꓽ ꓙꓽ ꓫꓵꓽ꓿ ꓖꓳ ꓟ ꓔꓯ ꓝꓲ ꓓꓴ ꓒꓳ-ꓡꓳ ꓐꓯ ꓠꓲꓹ ꓫꓵ ꓫꓵꓽ ꓥ꓿ ꓟꓲ ꓣꓳ ꓔꓯ ꓟ ꓜꓽ ꓔꓯ ꓟ ꓮ ꓡꓲ ꓫꓵ ꓮꓽ ꓚꓵ ꓠꓯ ꓪꓴ-ꓢ ꓬꓲ ꓗꓪ ꓐꓰ ꓚꓰꓼ ꓔ ꓬꓲ ꓗꓪ ꓐꓰ ꓔꓯ ꓖꓶ ꓔ ꓥ ꓟꓲ ꓣꓳ ꓠꓬ ꓣꓳ ꓚꓲ ꓛꓬ ꓓꓻ ꓣꓳ ꓚꓲ ꓛꓬ ꓢꓯꓼ ꓕꓵꓼ ꓐ ꓡ ꓐꓰ ꓟꓲ ꓠꓯ ꓡ ꓞꓳ ꓕꓱ ꓓꓴꓽ ꓙꓽ ꓪ ꓫꓵꓽ ꓥ꓿ ꓖꓳ ꓡꓱ ꓝꓲ ꓓꓴ ꓒꓳ-ꓡꓳ ꓖꓳ ꓗꓪ ꓗꓴꓷ ꓟꓽ ꓥ꓾ ꓪꓴ-ꓢ ꓠꓴ ꓔꓯ ꓖꓶ ꓔ ꓟ ꓙꓽ ꓗꓴ ꓠꓲꓹ ꓢꓷꓸ ꓠꓲꓹ ꓗꓪ ꓬꓰ ꓐ ꓡꓳ ꓫꓵꓽ ꓥ꓿ ꓖꓳ ꓟ ꓔꓯ ꓑ ꓗꓷ꓾ ꓖꓳ ꓟ ꓔꓯ ꓓꓴꓽ ꓙꓽ ꓙꓵꓻ ꓠꓲꓹ ꓗꓪ ꓐꓰ ꓪꓴ-ꓢ ꓔꓯ ꓫꓱꓸ ꓖꓶ ꓔꓳ ꓡ ꓝꓲ꓿ ꓠꓴ ꓠꓯꓸꓼ ꓗꓪ ꓙꓳˍ ꓟ ꓶꓻ ꓪꓽ ꓠꓬꓲˍ ꓟ ꓬꓲ ꓙꓽ ꓗꓴ ꓠꓲꓹ ꓢꓷꓸ ꓠꓲꓹ ꓐꓲ ꓞꓹ ꓟ ꓮꓽ ꓙꓵ ꓠꓯ ꓪꓴ-ꓢ ꓬꓲ ꓡꓯꓼ ꓶ ꓬꓲ ꓡꓯꓼ ꓫꓴ ꓬꓲ ꓖꓶ ꓔ ꓟ ꓑꓶꓸ ꓓꓴ ꓥꓳ ꓐꓯ ꓠꓴ ꓗꓪ ꓠꓴ ꓢꓷꓸ ꓜꓲ ꓠꓲꓹ ꓫꓵ ꓫꓵꓽ ꓥ ꓟꓲ ꓣꓳ ꓠꓯꓸꓼ ꓗꓪ ꓟꓲ ꓟꓲ ꓖꓶ ꓔ ꓟ ꓢꓷꓸ ꓠꓲꓹ ꓔꓯ ꓡꓳ ꓗꓷ ꓐꓱ ꓫꓵꓽ ꓟ ꓥ꓿ ꓮ ꓟꓯ꓿ ꓖꓳ ꓟ ꓖꓶ ꓔ ꓟ ꓖꓳ ꓟ ꓠꓬ ꓕꓱ ꓟ ꓠꓬ ꓪꓴ-ꓢ ꓗꓪ ꓐꓰ ꓡꓻ ꓡꓳ ꓐꓰ ꓢꓷꓸ ꓐ ꓡ ꓟ ꓐꓱ ꓫꓵꓽ꓿ ꓖꓳ ꓡꓱ ꓫꓵꓽ ꓖꓳ ꓡꓱ ꓠꓬꓲ ꓬꓲ ꓠꓯꓸꓼ ꓗꓪ ꓚꓱꓹ ꓟꓶ ꓣꓳ ꓕꓲ ꓣꓳ ꓠꓬ ꓮꓸ ꓫꓵ ꓗꓪ ꓐꓰ ꓥ ꓙꓳ꓿ The power ꓐꓯ ꓕꓽ ꓪꓴ-ꓢ ꓬꓲ ꓪꓽ ꓠꓬꓲˍ ꓟ ꓗꓪ ꓐꓰ ꓥ ꓡꓳ꓿ ꓮ ꓠꓬꓲ ꓗꓹ ꓛꓲ ꓠꓬꓲꓸ ꓠꓬꓲ ꓬꓲ ꓔꓯ ꓙꓵꓻ ꓗꓷ ꓢꓴ ꓠꓴ ꓐꓰ ꓥꓪ ꓬꓲ ꓬꓳ-ꓦ ꓡꓱ ꓢꓴ ꓪꓴꓸ ꓔꓯ ꓕꓲ ꓞꓲꓼ ꓦ ꓡꓱ ꓡꓳ꓿ ꓬꓳ ꓪꓽ ꓘꓴ ꓖꓰ ꓡꓯ꓾ ꓠꓬꓲꓸ ꓠꓬꓲ ꓠꓽ ꓣꓳ ꓟꓸ ꓟꓲ ꓱ ꓡꓯ꓾ ꓟꓸ ꓟꓲ ꓐꓯ ꓘꓶ ꓟꓸ ꓟꓲ ꓐꓯ ꓟ ꓔꓯ ꓠ ꓠꓹ ꓡꓯ꓿ ꓟꓽ ꓥ ꓕꓲ ꓡꓯꓼ ꓠꓲ ꓓꓴꓽ ꓙꓽ ꓢꓲ ꓬꓰ ꓥꓳ ꓐꓯ ꓠꓬ ꓣꓳ ꓐꓱ ꓶ ꓫꓴꓹ ꓡꓰ ꓓꓴ ꓞꓳ ꓡꓰ ꓓꓴ ꓥ ꓫꓵ꓿ ꓠꓬꓲꓸ ꓠꓬꓲ ꓣꓳ ꓕꓲ ꓠꓬꓲ ꓕꓲ ꓠꓬꓲ ꓢꓯꓸ ꓔꓬ ꓟ ꓠꓬ ꓣꓳ ꓠꓯꓸꓼ ꓗꓪ ꓓꓴꓽ ꓙꓽ ꓠꓬꓲ ꓖꓪꓽ ꓠꓬꓲ ꓓꓴ ꓟꓲꓹ ꓠꓬꓲ ꓓꓴ ꓪꓴ-ꓢ ꓠꓬ ꓠꓬ ꓛꓲ ꓪꓽ ꓠꓬꓲ ꓮ ꓡꓲ ꓫꓵꓽ ꓪꓴ-ꓢ ꓥꓪ ꓔꓯ ꓠꓲꓹ ꓠꓵ ꓢꓴ ꓙꓽ ꓗꓴ ꓢꓴ ꓫꓱꓸ ꓤ ꓢꓴ ꓬꓲ ꓣꓱꓽ ꓛꓰ ꓥꓪ ꓐꓱ ꓶ ꓮ ꓟꓬ ꓛꓲ ꓪꓴꓽ ꓞꓹ ꓐꓯ ꓓꓴ ꓟ ꓠꓯ ꓟꓲꓹ ꓠꓬꓲ ꓐ ꓡ ꓢꓴ ꓢꓷꓸ ꓐ ꓡ ꓢꓴ ꓕꓲ ꓣꓳ ꓠꓬ ꓮ ꓡꓲ ꓫꓵꓽ ꓥ ꓥꓪ ꓕꓯ ꓕꓯ ꓐꓯ ꓖꓶ ꓥ ꓛꓳ ꓒꓯꓹ ꓐꓴ ꓔꓯ ꓣꓳ ꓟꓽ ꓥ ꓣꓳ ꓙ ꓡꓯ ꓪ ꓕꓽ ꓡꓰ ꓐꓯ ꓠꓴ ꓪꓴ-ꓢ ꓔꓯ ꓮ ꓟꓬ ꓛꓲ ꓠꓲꓹ ꓠꓵ ꓐ ꓡ꓿ ꓮ ꓟꓯ꓿ ꓪꓴ-ꓢ ꓔꓯ ꓠꓴ ꓮ ꓟꓬ ꓛꓲ ꓢꓷꓸ ꓐ ꓡ꓿ ꓪꓴ-ꓢ ꓐꓰ ꓠꓴ ꓙꓻ ꓡꓯꓽ ꓘꓳ ꓟ ꓮ ꓠꓬꓲ ꓛꓲ ꓧꓳꓹ ꓡꓰ ꓐ ꓡ ꓟ ꓬꓲ ꓐꓰ ꓕꓲ ꓪꓺꓼ ꓟꓽ ꓥ ꓙꓻ ꓡꓯꓽ ꓘꓳ ꓡ ꓟ ꓮ ꓠꓬꓲ ꓛꓲ ꓠꓯꓸ ꓠꓯꓸ ꓡꓰ ꓠꓴ ꓙꓰ ꓔꓬ ꓕꓲ ꓟꓽ ꓘꓶꓸ ꓣꓳ ꓚꓵ ꓦꓬꓼ ꓠꓬꓲ ꓗꓷ ꓡ꓿ ꓳ ꓟ ꓠꓬꓲ ꓬꓲ ꓜꓴ ꓗꓪ ꓟꓽ ꓥ ꓲ-ꓓꓲ-ꓪꓲ-ꓙꓴ ꓕꓲ ꓔꓬ ꓣꓳ ꓚꓵ ꓕꓲ ꓟꓽ ꓥ ꓕꓲ ꓣꓳ ꓕꓲ ꓣꓳ ꓗꓪ ꓐꓰ ꓪꓴ-ꓢ ꓐꓰ ꓠꓴ ꓮ ꓡꓲ ꓠꓴ ꓮ ꓡꓲ ꓣꓲ-ꓡꓰ-ꓫꓲ-ꓫꓲ ꓠꓴ ꓲ-ꓕꓲ-ꓟꓯ-ꓢꓲ ꓟꓽ ꓥ ꓕꓲ ꓕꓲ ꓟ ꓮ ꓠꓬꓲ ꓛꓲ ꓠꓯꓸ ꓡ ꓕꓲ ꓟ ꓬꓰ ꓙꓰ ꓕꓽ ꓫꓵ ꓥꓪ ꓟꓬ ꓟꓬ ꓕꓲ ꓐꓱ ꓡꓰ ꓐꓯ ꓖꓳ꓿ ꓪꓴ-ꓢ ꓣꓱꓽ ꓔꓯ ꓶꓼ ꓤ ꓫꓵꓸ ꓤ ꓖꓶ ꓡꓳ ꓬꓲꓻ ꓙ ꓡꓳ ꓐꓯ ꓕꓽ ꓣꓳ ꓜꓶꓻ ꓦꓬꓼ ꓠꓬꓲ ꓗꓪ ꓬꓲ ꓙꓵꓻ ꓠꓲꓹ ꓬꓲ ꓠꓯꓸꓼ ꓗꓪ ꓟ ꓮ ꓡꓲ ꓫꓵ ꓮ ꓡꓲ ꓛꓲ ꓩꓴ-ꓓꓰ-ꓫꓲ ꓠꓵꓻ ꓠꓲꓹ ꓙꓵꓻ ꓠꓲꓹ ꓟ ꓮ ꓟꓬ ꓛꓲ ꓔꓶ ꓔ꓿ ꓖꓳ ꓟ ꓔꓯ ꓡꓳꓸ ꓢꓲ ꓪꓴ-ꓢ ꓣꓱꓽ ꓔꓯ ꓶꓻ ꓥꓳ ꓙꓱ ꓗꓷ ꓡ꓿ ꓟꓽ ꓥ ꓮꓳ-ꓔꓳ-ꓟꓯ-ꓔꓲ ꓟꓽ ꓡ꓿ ꓮꓳ-ꓔꓳ-ꓟꓯ-ꓔꓲ ꓐꓯ ꓠꓴ ꓠꓻ ꓡꓰ ꓟꓽ ꓙꓳ꓿ ꓟꓽ ꓥ ꓮꓳ-ꓔꓳ-ꓟꓯ-ꓔꓲ ꓠꓻ ꓬꓲ ꓟꓽ ꓙꓳ꓿ ꓮ ꓡꓲ ꓗꓷ ꓪꓴ-ꓢ ꓐꓰ ꓙꓬ ꓙꓬ ꓫꓱꓽ ꓗꓪ ꓒꓯꓼ ꓡ ꓟꓽ ꓙꓳ꓿ ꓮ ꓟꓯ꓿ ꓣꓳ ꓠꓽ ꓧꓶꓸ ꓠꓽ ꓪꓴ-ꓢ ꓶꓼ ꓤ ꓫꓵꓸ ꓤ ꓪꓴ-ꓢ ꓔꓯ ꓪ ꓙꓵꓻ ꓫꓬꓹ ꓟꓲ ꓒꓯꓼ ꓡ ꓪ ꓖꓲ ꓢꓴ ꓐꓯ ꓖꓴ ꓟꓽ ꓓ ꓟꓲ ꓟꓲ ꓫꓳ-ꓕ-ꓗꓷ ꓗꓪ ꓐꓯ ꓮꓽ ꓘꓶꓸ ꓖꓶ ꓣꓱꓽ ꓦ ꓕꓲ ꓑꓹ ꓕꓲ ꓑꓹ ꓟꓴꓽ ꓗꓪ ꓞꓰꓻ ꓡ ꓪ ꓡꓰ ꓕꓲ ꓑꓹ ꓕꓲ ꓑꓹ ꓟꓶ ꓦ ꓜꓯꓼ ꓡ ꓪ ꓡꓰ ꓪꓴꓸ ꓡꓰ ꓠꓲꓹ ꓟ ꓟꓽ ꓥ꓿ ꓪꓴ-ꓢ ꓗꓪ ꓐꓰ ꓙꓻ ꓫꓱꓽˍ ꓟ ꓠꓬ ꓬꓲ ꓠꓯꓸꓼ ꓗꓪ ꓦ ꓡꓱ ꓐꓳˍ ꓟ ꓐꓰ ꓬꓲ ꓔꓯ ꓔꓱꓹ ꓜꓳꓽˍ ꓟ ꓐꓰ ꓬꓲ ꓠꓲꓹ ꓡꓶꓽ ꓔꓯ ꓛꓳ ꓒꓴꓽˍ ꓟ ꓐꓰ ꓬꓲ ꓠꓯꓸꓼ ꓗꓪ ꓣꓳꓽ ꓕꓯˍ ꓟꓲ ꓬꓲ ꓐꓯ ꓘꓶꓽ ꓗꓪ ꓐꓳ ꓔ ꓟ ꓔꓯ ꓛꓳ ꓫꓴꓽ ꓢꓲ ꓬꓲ ꓐꓰ ꓗꓹ ꓛꓲ ꓐ ꓡ ꓢꓴ ꓬꓲ ꓐꓰ ꓧꓳꓹ ꓡꓰ ꓐ ꓡ ꓢꓴ ꓬꓲ ꓐꓰ ꓕꓲ ꓪꓺꓼ ꓪꓴꓽ ꓞꓹ ꓢꓲ ꓠꓲ ꓙꓻ ꓫꓱꓽ ꓐ ꓡ ꓕꓲ ꓣꓳ ꓪꓴ-ꓢ ꓘꓶꓸ ꓗꓹ ꓛꓲ ꓖꓳ ꓡꓱ ꓥ ꓟꓲ ꓠꓬꓲꓸ ꓦꓬꓼ ꓠꓬꓲ ꓗꓪ ꓠꓬ ꓕꓲ ꓑꓹ ꓔꓯ ꓓꓳꓽ ꓕꓲ ꓟ ꓞꓰꓻ ꓕꓽ ꓠꓯ ꓕꓲ ꓑꓹ ꓔꓯ ꓗꓪ ꓓꓵꓽ ꓙꓽ ꓟꓶ ꓓꓴ ꓕꓲ ꓑꓶꓸ ꓡꓰˍ ꓟ ꓔꓯ ꓓꓵꓽ ꓙꓽ ꓢꓴ ꓦ ꓡꓱ ꓢꓴ ꓐꓯ ꓖꓴ ꓟꓽ ꓓ ꓒꓬꓱꓼ ꓡ꓿ ꓖꓳ ꓡꓱ ꓥ ꓟꓲ ꓠꓴ ꓐꓯ ꓖꓶ ꓠꓲꓹ ꓫꓵˍ ꓠꓲ ꓪꓴ-ꓢ ꓔꓯ ꓙꓵꓻˍ ꓟ ꓪꓴ-ꓢ ꓐꓰ ꓙꓻ ꓫꓬꓹ ꓗꓪ ꓒꓯꓸ ꓡ ꓟꓽ ꓙꓳ꓿ ꓒꓯꓸ ꓡ ꓐꓯ ꓠꓴ ꓠꓯ ꓡꓳ ꓡꓳ ꓕꓲ ꓖꓰ ꓕꓽ ꓬꓲ ꓗꓳ ꓡꓳ ꓗꓪ ꓕꓲ ꓗꓹ ꓚꓳ ꓪꓴꓸ ꓖꓰ ꓕꓽ ꓥ ꓣꓳ ꓐꓰ ꓫꓵꓽ ꓟꓽ ꓙꓳ꓿ ꓮ ꓟꓯ꓿ ꓪꓴ-ꓢ ꓐꓰ ꓙꓻ ꓫꓬꓹ ꓟ ꓠꓯ ꓬꓲ ꓪꓴꓸ ꓗꓪ ꓐꓰ ꓬꓲ ꓟꓶꓽ ꓗꓪ ꓛꓲ ꓠꓬ ꓒꓯꓸ ꓠꓽ ꓟ ꓡꓳ ꓡꓳ ꓕꓲ ꓡꓰ ꓙꓻ ꓫꓵꓽ ꓠꓽ ꓔꓳ ꓪꓴ-ꓢ ꓕꓲ ꓕꓲ ꓣꓳ ꓥ꓿ ꓠꓽ ꓫꓳ-ꓕ-ꓗꓷ ꓟꓽ ꓙꓳ ꓫꓵꓽ ꓠꓴ ꓟꓲ ꓕꓲ ꓑꓹ ꓥ ꓔꓯ ꓖꓪ ꓠꓲꓹ ꓞ ꓛꓲ ꓠꓽ ꓟꓽ ꓥ ꓕꓲ ꓫꓵꓽ ꓬꓲ ꓡꓯ ꓠꓲꓹ ꓞ ꓟꓲꓽ ꓟ ꓬꓰ ꓓꓳ ꓠ ꓕꓱ ꓡꓰ ꓝꓮꓲ ꓝꓮꓲ ꓠꓽ ꓕꓽ ꓝꓮꓲ ꓟꓽ ꓛꓲ ꓠꓽ ꓟꓽ ꓥ ꓡꓳ ꓟꓬ ꓐꓯ ꓕꓽ ꓝꓮꓲ ꓟꓽ ꓛꓲ ꓠꓽ ꓒꓴ ꓟ ꓠꓴ ꓕꓴ ꓢꓲ ꓠꓲ ꓗꓪ ꓠꓲꓹ ꓞ ꓢꓴ ꓡꓰ ꓠꓲꓸ ꓐꓯ ꓕꓲ ꓚꓱꓹ ꓣꓳ ꓟꓲꓽ ꓟ ꓬꓰ ꓓꓳ ꓡ ꓠꓽ ꓐꓱ ꓫꓵꓽ ꓬꓰ ꓙꓵꓹ ꓫꓵꓽ ꓟꓽ ꓥ꓿ ꓪꓴ-ꓢ ꓐꓰ ꓬꓰ ꓟ ꓔꓱꓹ ꓜꓳꓽˍ ꓟ ꓪꓴ-ꓢ ꓥ ꓐꓯ ꓬꓲ ꓟꓲꓽ ꓬꓰ ꓟ ꓟꓲ ꓬꓲ ꓠꓯ ꓔꓱꓹ ꓔꓱꓹ ꓐꓰ ꓬꓲ ꓫꓵꓽ ꓪꓴ-ꓢ ꓕꓲ ꓣꓳ ꓥ꓿ ꓖꓳ ꓡꓱ ꓠꓬꓲ ꓗꓪ ꓐꓯ ꓠꓲꓹ ꓫꓵˍ ꓣꓳ ꓠꓯꓸꓼ ꓗꓪ ꓑꓶꓸ ꓡꓰ ꓝꓲˍ ꓟ ꓠꓬ ꓙꓳ꓿ ꓖꓳ ꓡꓱ ꓥ ꓟꓲ ꓥꓳ ꓡꓳꓸ ꓢꓴ ꓙꓳ ꓢꓴ ꓡ ꓞꓳ ꓕꓲ ꓣꓳ ꓒꓬꓱꓼ ꓡ ꓟ ꓠꓬ ꓙꓳ꓿ ꓬꓰ-ꓢꓴ ꓙꓲ-ꓢꓴ ꓔꓯ ꓚꓷꓹ ꓢꓲ ꓒꓽ ꓥꓳ꓿ ꓥꓪ ꓐꓰ ꓫꓵꓻ ꓙ ꓗꓷ ꓢꓴ ꓡꓯꓼ ꓐꓳ ꓔꓴ ꓫꓵꓻ ꓙ ꓗꓷ ꓢꓴ ꓥꓳ ꓐꓰ ꓪꓴ-ꓢ ꓐꓯ ꓘꓶ ꓡꓯꓼ ꓐꓳ ꓔꓴ ꓓꓴ ꓐꓯ ꓘꓶ ꓡꓯꓼ ꓐꓳ ꓔꓴ ꓓꓴ ꓡ ꓟ ꓶꓼ ꓓꓳ ꓫꓵꓸ ꓓꓳ ꓐꓯ ꓘꓶ ꓓꓴ ꓕꓲ ꓟ ꓟ ꓔꓯ ꓘꓴꓻ ꓣꓳ ꓔ ꓢꓲ ꓠꓲꓹ ꓟ ꓠꓯꓸꓼ ꓗꓪ ꓙꓵꓻ ꓗꓷ ꓢꓲ ꓠꓲ ꓟꓶꓽ ꓡꓶꓹ ꓗꓪ ꓐꓰ ꓬꓲꓸ ꓗꓷ ꓕꓽ ꓠꓬ ꓠꓴ ꓠꓬ ꓮ ꓡꓲ ꓗꓷ ꓬꓰ ꓚꓷꓹ ꓟꓶ ꓢꓲ ꓣꓳ ꓒꓬꓱꓼ ꓡꓳ ꓐꓰ꓿ ꓮ ꓟꓯ꓿ ꓮ ꓕꓯ ꓚꓷꓹ ꓟꓶˍ ꓟ ꓒꓬꓱꓼ ꓡ ꓟ ꓡꓰ ꓐꓰ ꓬꓲ ꓐꓯ ꓘꓶ ꓔꓯ ꓮ ꓕꓯ ꓮ ꓕꓯ ꓒꓴꓽ ꓛꓳ ꓢꓲ ꓮ ꓕꓯ ꓟ ꓕꓯ ꓬꓲ ꓠꓯꓸꓼ ꓗꓪ ꓙꓵꓻ ꓬꓲ ꓐꓯ ꓘꓶ ꓡꓯꓼ ꓐꓳ ꓔꓶꓸ ꓓꓴ ꓗꓪ ꓟ ꓐꓯ ꓘꓶ message, the message of the cross ꓡꓯꓼ ꓐꓳ ꓔꓶꓸ ꓓꓴ ꓗꓪ ꓟ ꓐꓯ ꓘꓶ ꓬꓲ ꓟꓸ ꓟꓲ ꓕꓲ ꓟ ꓔꓯ ꓮ ꓕꓯ ꓟꓲ ꓣꓳ ꓕꓱ ꓙꓵꓻ ꓞꓹ ꓙꓵꓻ ꓞꓹ ꓕꓽ ꓣꓳ ꓠꓯꓸꓼ ꓗꓪ ꓮꓸ ꓫꓵ ꓒꓬꓱꓼ ꓡ ꓣꓳ ꓐꓯ ꓪꓽ ꓠꓬꓲˍ ꓟ ꓒꓬꓱꓼ ꓡ ꓣꓳ꓿ ꓮ ꓟꓯ꓿ ꓣꓳ ꓠꓯꓸꓼ ꓗꓪ ꓪꓽ ꓠꓬꓲˍ ꓟ ꓒꓬꓱꓼ ꓡ ꓟ ꓠꓬ ꓡꓯꓼ ꓐꓳ ꓓꓶꓸ ꓓꓴ ꓕꓯꓽ ꓢꓲ ꓗꓪ ꓬꓰ ꓗꓷ ꓟ ꓟꓸ ꓟꓲꓽ ꓖꓳ ꓟ ꓔꓯ ꓣꓳ ꓠꓲꓹ ꓟ ꓠꓯꓸꓼ ꓗꓪ ꓪꓴꓻ ꓡꓰ ꓝꓲ꓾ ꓠꓲꓹ ꓟ ꓠꓯꓸꓼ ꓗꓪ ꓣꓳ ꓮ ꓕꓯ ꓟꓲ ꓟꓽ ꓥ ꓖꓪ ꓓꓰꓽ ꓡꓰ ꓢꓲ ꓠꓲ ꓙꓵꓽ ꓗꓷ ꓕꓯ ꓠꓬ ꓡꓯꓼ ꓐꓳ ꓓꓶꓸ ꓓꓴ ꓟꓸ ꓟꓲꓽ ꓡꓯꓼ ꓐꓳ ꓓꓶꓸ ꓓꓴ ꓗꓪ ꓟ ꓶꓼ ꓓꓳ ꓫꓵꓹ ꓓꓳ ꓠꓬ ꓣꓳ ꓠꓯꓸꓼ ꓗꓪ ꓪꓽ ꓠꓬꓲˍ ꓟ ꓒꓬꓱꓼ ꓡ ꓝꓲˍ ꓡꓳ꓿ ꓪꓽ ꓠꓬꓲˍ ꓟ ꓒꓬꓱꓼ ꓡ ꓮꓸ ꓫꓵ ꓗꓷ ꓡꓰ ꓣꓳ ꓜꓶꓻ ꓦꓬꓼ ꓠꓬꓲ ꓑꓶꓸ ꓡꓰ ꓝꓲˍ꓿ ꓮ ꓟꓯ꓿ ꓣꓳ ꓜꓶꓻ ꓦꓬꓼ ꓠꓬꓲ ꓑꓶꓸ ꓡꓰ ꓝꓲˍ ꓟ ꓮꓸ ꓫꓵ ꓥ꓾ ꓣꓳ ꓙ ꓫꓱˍ ꓟ ꓢꓯꓸ ꓔꓬ ꓟ ꓮꓽ ꓙꓵ ꓗꓪ ꓣꓳ ꓠꓯꓸꓼ ꓗꓪ ꓠꓵꓻ ꓠꓲꓹ ꓪꓴꓽ ꓡ꓿ ꓮ ꓟꓯ꓿ ꓠꓬꓲꓸ ꓠꓬꓲ ꓠꓵꓻ ꓠꓲꓹ ꓐꓯˍ ꓟ ꓕꓱ ꓟ ꓮꓽ ꓘꓶꓸ ꓣꓳ ꓚꓵ ꓫꓵ ꓕꓲ ꓐꓱ ꓠꓽ ꓟꓸ ꓟꓬꓽ ꓘꓶꓸ ꓚ ꓗꓴꓸ ꓤ ꓖꓶ ꓗꓪ ꓪꓽ ꓠꓬꓲ ꓠꓬꓲ ꓩꓸ ꓠꓯꓹ ꓖꓶ ꓠꓵꓻ ꓠꓲꓹ ꓟꓽ ꓙꓳ ꓢꓴ ꓐꓯ ꓖꓴ ꓟꓽ ꓓ꓿ ꓠꓵꓻ ꓠꓲꓹ ꓐꓯ ꓕꓽ ꓠꓽ ꓬꓲ ꓪꓽ ꓟꓽ ꓢꓷꓸ꓿ ꓦ ꓡꓱ ꓢꓴ ꓐꓯ ꓖꓴ ꓟꓽ ꓓ꓿ ꓖꓳ ꓡꓱ ꓠꓵꓻ ꓠꓲꓹ ꓐꓯ ꓟ ꓖꓳ ꓟ ꓮꓽ ꓠꓲꓹ ꓔ ꓣ ꓖꓳ ꓟ ꓔꓯ ꓟꓽ ꓢꓷꓸ ꓢꓴ ꓐꓯ ꓖꓴ ꓟꓽ ꓓ ꓟꓲ ꓟꓲ꓿ ꓖꓳ ꓡꓱ ꓥ ꓟꓲ ꓡꓯꓼ ꓐꓳ ꓓꓶꓸ ꓓꓴ ꓪꓽ ꓬꓰ ꓗꓷ ꓟ ꓟꓲꓽ ꓖꓳ ꓟ ꓠꓬ ꓬꓲ ꓪꓴꓸ ꓩꓴ-ꓓꓰ-ꓫꓲ ꓕꓲ ꓟ ꓮꓽ ꓛꓬ ꓘꓹ ꓕꓲ ꓟ ꓮꓸ ꓫꓵ ꓥ ꓠꓵꓻ ꓠꓲꓹ ꓥ ꓪ ꓫꓵ꓿ ꓠꓵꓻ ꓠꓲꓹ ꓗꓪ ꓐꓰ ꓬꓰ ꓓꓳ ꓡ ꓟ ꓡꓯꓼ ꓐꓳ ꓓꓶꓸ ꓓꓴ ꓬꓲ ꓶꓼ ꓓꓳ ꓫꓵꓹ ꓓꓳ ꓟꓸ ꓟꓲ ꓥ ꓡꓳ꓿ ꓖꓳ ꓟ ꓑꓶꓸ ꓓꓴ ꓣꓳ ꓠꓯꓸꓼ ꓗꓪ ꓠꓬꓲꓸ ꓠꓬꓲ ꓠꓯ ꓬꓲ ꓠꓯꓸꓼ ꓗꓪ ꓚꓱꓹ ꓟꓶ ꓢꓴ ꓕꓲ ꓣꓳ ꓠꓬ ꓮꓸ ꓫꓵ ꓗꓪ ꓐꓰ ꓒꓬꓱꓼ ꓡ ꓣꓳ꓿ ꓟꓲ ꓠꓯ ꓗꓪ ꓥꓳ ꓡꓳꓸ ꓢꓴ ꓟꓽ ꓙꓳ꓾ ꓟꓲ ꓥꓳ ꓡꓳꓸ ꓓꓴ ꓞꓳ ꓙꓲꓽ ꓡꓰ ꓐꓰ ꓗꓹ ꓟ ꓡ ꓞꓳ ꓐꓱ ꓶ ꓠꓬ ꓡꓯꓼ ꓐꓳ ꓓꓶꓸ ꓓꓴ ꓠꓯ ꓥꓶˍ ꓟ ꓥ ꓢꓲ ꓬꓲ ꓪꓽ ꓐꓱ ꓶ ꓠꓯ ꓮꓸ ꓫꓵ ꓟꓸ ꓟꓲ ꓟꓽ ꓙꓳˍ ꓟ꓾ ꓮꓸ ꓫꓵ ꓥ ꓟꓲ ꓢꓪꓸ ꓟꓽ ꓓꓳ ꓡ ꓟ꓾ ꓮꓸ ꓫꓵ ꓥ ꓟꓲ ꓟꓸ ꓟꓲ ꓟꓽ ꓙꓳˍ ꓟ ꓒꓬꓱꓼ ꓡ ꓥ ꓟꓲ ꓢꓲ ꓒꓽ ꓬꓰ-ꓢꓴ ꓟꓸ ꓟꓲ ꓚ ꓓꓳ ꓡ ꓟ ꓡꓯꓼ ꓐꓳ ꓓꓶꓸ ꓓꓴ ꓬꓰ ꓗꓷ ꓟ ꓟꓲꓽ ꓖꓳ ꓟ ꓡꓯ ꓬꓳ ꓑ ꓙꓽ ꓗꓷ ꓕꓯ ꓘꓴꓻ ꓣꓳ ꓙꓲ ꓗꓷ ꓢꓴ ꓕꓲ ꓣꓳ ꓐꓱ ꓶ ꓠꓬ ꓮ ꓡꓲ ꓥ ꓪꓽ ꓠꓬꓲˍ ꓟ ꓒꓬꓱꓼ ꓡꓳ꓿ ꓠꓬꓲ ꓠꓬꓲ ꓗꓪ ꓔꓬ ꓟ ꓣꓱꓽ ꓙ ꓮꓽ ꓙꓵ ꓥꓪ ꓚꓲ ꓛꓬ ꓙꓵ ꓠꓯꓸꓼ ꓗꓪ ꓪꓽ ꓠꓬꓲ ꓟ ꓙꓳ ꓫꓵꓽ꓿ ꓥꓪ ꓕꓯ ꓟꓲ ꓥꓪ ꓠꓯꓸꓼ ꓗꓪ ꓙꓲˍ ꓥꓪ ꓠꓲꓸ ꓐꓯꓼ ꓕꓲ ꓣꓳˍ ꓐꓰ ꓟꓽ ꓙꓲ ꓢꓴ ꓪꓴ-ꓢ ꓔꓯ ꓟꓽ ꓢꓴ ꓕꓲ ꓣꓳˍ ꓐꓰ ꓟꓽ ꓫꓱ ꓟ ꓥꓪ ꓠꓯꓸꓼ ꓗꓪ ꓙꓳ ꓥꓪ ꓕꓲ ꓫꓵꓽ ꓙꓳˍ ꓡꓳ꓿ ꓮ ꓟꓯ꓿ ꓪꓴ-ꓢ ꓪꓽ ꓠꓬꓲˍ ꓟ ꓬꓲ ꓘꓴꓽ ꓗꓷ ꓔ꓿ ꓪꓴ-ꓢ ꓪꓽ ꓠꓬꓲˍ ꓟ ꓬꓲ ꓘꓴꓽ ꓗꓷ ꓔ꓿ ꓬꓰ-ꓢꓴ ꓙꓲ-ꓢꓴ ꓑꓶꓸ ꓓꓴ꓿ ꓮ ꓟꓯ꓿ ꓖꓳ ꓟ ꓗꓷ ꓔ ꓣꓳ ꓠꓯꓸꓼ ꓗꓪ ꓠꓻ ꓓꓴ ꓒꓬꓽ ꓓꓴ ꓙꓳˍ ꓥ ꓟꓲ ꓓꓻ ꓡꓰ ꓝꓲˍ ꓥꓳ꓿ ꓮ ꓟꓯ꓿ ꓠꓻ ꓓꓴ ꓒꓬꓽ ꓓꓴ ꓙꓳˍ ꓟꓲ ꓓꓻ ꓡꓰ ꓝꓲˍ ꓥꓳ꓿ ꓠꓲꓹ ꓫꓸ ꓟꓬ ꓫꓸ ꓟ ꓙꓳˍ ꓥ ꓟꓲ ꓠꓲꓹ ꓗꓴ ꓟꓬ ꓗꓴ ꓖꓶˍ ꓟ ꓟꓶˍ ꓥꓳ꓿ ꓣꓳ ꓠꓯꓸꓼ ꓗꓪ ꓮꓸ ꓫꓵ ꓗꓹ ꓛꓲ ꓓꓴ ꓟ ꓙꓳˍ ꓟꓲ ꓬꓲ ꓠꓯꓸꓼ ꓗꓪ ꓐꓰ ꓪꓽ ꓠꓬꓲˍ ꓟ ꓔꓴ ꓡ ꓕꓽ ꓣꓳ ꓠꓯꓸꓼ ꓗꓪ ꓗꓹ ꓛꓲ ꓐꓲ ꓡꓰˍ ꓥꓳ꓿ ꓮ ꓟꓯ꓿ ꓫꓸ ꓓꓴ ꓟꓶꓽ ꓓꓴ ꓙꓳˍ ꓥ ꓟꓲ ꓮꓸ ꓫꓵ ꓗꓪ ꓟꓲ ꓪꓴ-ꓢ ꓬꓲ ꓪꓽ ꓠꓬꓲˍ ꓟ ꓔ ꓙ ꓕꓽ ꓣꓳ ꓠꓯꓸꓼ ꓗꓪ ꓮꓸ ꓫꓵ ꓗꓷ ꓡꓰ ꓔ ꓜꓽ ꓓꓴ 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 ꓶꓼ ꓓꓴ ꓖꓪ ꓓꓴ ꓪꓴ-ꓢ ꓡꓰ ꓣꓳ ꓔꓯ ꓔ ꓙ ꓟ ꓬꓲ ꓚꓱꓹ ꓣꓳ ꓔꓯ ꓒꓴ ꓗꓷ ꓡ꓿ ꓖꓳ ꓡꓱ ꓥ ꓟꓲ ꓮꓽ ꓔꓳ ꓠꓬꓲ ꓙꓳ ꓐꓶꓽ ꓕꓱ ꓞꓰꓻ ꓡꓳ ꓫꓵ ꓟꓽ ꓐꓯˍ꓿ ꓦ ꓖꓳ ꓙꓳ ꓕꓱ ꓡꓱ ꓟꓴꓽ ꓗꓪ ꓗꓹ ꓗꓷ ꓩꓴ ꓡ ꓗꓪ ꓜꓽ ꓟꓳ ꓠꓴ ꓣꓳ ꓞꓰꓻ ꓡꓳ ꓫꓵ ꓟꓽ ꓐꓯˍ꓿ ꓠꓬꓲ ꓙꓳ ꓠꓬꓲ ꓟꓴꓽ ꓗꓹ ꓗꓪ ꓮ ꓬꓹ ꓧꓪ ꓮ ꓬꓹ ꓧꓪ ꓛꓲ ꓣꓳ ꓞꓰꓻ ꓡꓳ ꓫꓵ ꓟꓽ ꓐꓯˍ꓿ ꓟꓽ ꓥ ꓡ꓿ ꓣꓳ ꓢꓯꓼ ꓕꓵꓼˍ ꓟ ꓟꓲꓽ ꓗꓪ ꓮ ꓟꓯ꓿ ꓪꓴ-ꓢ ꓬꓲ ꓔ ꓙ ꓥꓳ ꓐꓯˍ꓿ ꓮ ꓟꓯ꓿ ꓣꓳ ꓢꓯꓼ ꓕꓵꓼˍ ꓟ ꓟꓲꓽ ꓗꓪ ꓪꓴ-ꓢ ꓬꓲ ꓚꓳ ꓬꓲ ꓙꓽ ꓗꓴꓸ ꓠꓲꓹ ꓖꓶˍ ꓥꓳ ꓐꓯˍ꓿ ꓳ ꓢꓴ ꓐꓱ ꓶ ꓢꓲ ꓥ꓿ ꓠꓬꓲꓸ ꓠꓬꓲ ꓕꓲ ꓐꓱ ꓟꓸ ꓟꓲ ꓡꓰ ꓚ ꓡ꓿ ꓪꓽ ꓘꓴ ꓕꓽ ꓜ ꓚꓵꓸ ꓠꓬꓲ ꓞꓲ ꓠꓬꓲ ꓚꓵꓸ ꓢ ꓞꓲ ꓠꓬꓲ ꓚꓵꓸ ꓠꓴ ꓡꓱ ꓚꓵꓸ ꓐꓲ ꓕꓽ ꓠꓴ ꓔꓯ ꓪꓴ-ꓢ ꓡꓰ ꓓꓵꓽ ꓙ ꓟꓶ ꓓꓴ ꓟꓳꓸ ꓖꓶ ꓡ ꓥꓳ ꓐꓯ ꓕꓽ ꓜ ꓚꓵ ꓚꓵ ꓠꓬꓲ ꓞꓲ ꓠꓬꓲ ꓚꓵ ꓐꓴ ꓓꓽ ꓫꓱꓽ ꓗꓪ ꓥꓳ ꓟ ꓜ ꓚꓵ ꓚꓵ ꓟ ꓔꓯ ꓜ ꓚꓵ ꓚꓵ ꓟ ꓔꓯ ꓔꓳꓹ ꓓꓳ ꓫꓵ ꓐꓱ ꓫꓵ ꓟ ꓥ꓿ ꓮ ꓟꓯ꓿ ꓜ ꓚꓵ ꓚꓵ ꓟ ꓠꓬ ꓪꓴ-ꓢ ꓔꓯ ꓠꓲꓹ ꓠꓵ ꓟ ꓗꓪ ꓐꓰ ꓚꓵ ꓓꓳ ꓫꓵ꓿ ꓮ ꓟꓯ꓿ ꓪꓴ-ꓢ ꓔꓯ ꓙꓵꓽ ꓟ ꓗꓪ ꓚꓵ ꓓꓳ ꓫꓵ꓿ ꓮ ꓟꓯ꓿ ꓜ ꓚꓵ ꓚꓵ ꓥ ꓔꓯ ꓪꓴ-ꓢ ꓠꓬ ꓶꓼ ꓤ ꓫꓵꓸ ꓤ ꓖꓶ ꓡ ꓥꓳ ꓐꓰ ꓙꓵꓽ ꓔ ꓠꓴ ꓠꓯꓸꓼ ꓗꓪ ꓮ ꓑꓯꓸ ꓣꓳ ꓐꓯ ꓠꓴ ꓠꓯꓸꓼ ꓗꓪ ꓫꓵꓽ ꓥ ꓘ-ꓑꓳ-ꓟ-ꓢꓲ ꓟ ꓬꓰ ꓠꓬꓲ ꓫꓵ꓿ ꓪꓴ-ꓢ ꓔꓯ ꓥ ꓕꓱ ꓡꓱ ꓬꓰ ꓪ ꓕꓽ ꓬꓲ ꓥ ꓔꓯ ꓕꓱ ꓬꓰ ꓪ ꓡ ꓥꓳ꓿ ꓪꓴ-ꓢ ꓔꓯ ꓕꓱ ꓡꓱ ꓪꓽ ꓘꓴ ꓕꓲ ꓫꓵꓽ ꓮ ꓠꓱ ꓢꓯꓼ ꓕꓵꓼ ꓕꓽ ꓥ ꓢꓯꓼ ꓕꓵꓼ ꓟꓲ ꓔꓯ ꓡꓳꓸ ꓢꓲ ꓪꓴ-ꓢ ꓥ ꓔꓯ ꓶꓼ ꓤ ꓫꓵꓸ ꓤ ꓖꓶ ꓡ ꓥꓳ ꓐꓰ ꓠꓴ ꓙꓵꓻ ꓠꓬ ꓠꓴ ꓛ ꓡꓰꓳ꓿ ꓖꓳ ꓡꓱ ꓥ ꓟꓲ ꓪꓴ-ꓢ ꓡꓰ ꓣꓳ ꓔꓯ ꓠꓬ ꓣꓳ ꓟꓽ ꓬꓰ ꓖꓶ ꓧꓶꓸ ꓕꓯ ꓡꓰ ꓣꓳ ꓐꓱ ꓶ ꓬꓰ ꓖꓶ ꓗꓷꓳ꓿ ꓮ ꓟꓯ꓿ ꓣꓳ ꓬꓲ ꓔꓯ ꓟꓽ ꓢꓷꓸ ꓧꓶꓸ ꓕꓯ ꓡꓰ ꓬꓲ ꓣꓳ ꓔꓯ ꓢꓷꓸ ꓗꓷꓳ꓿ ꓣꓳ ꓠꓯꓸꓼ ꓗꓪ ꓝꓴꓲ ꓘꓶꓻ ꓝꓴꓲ ꓣꓱꓽ ꓠꓯꓸꓼ ꓗꓪ ꓣꓳ ꓠꓯꓸꓼ ꓗꓪ ꓕꓱ ꓡꓱ ꓕꓱ ꓞꓹ ꓕꓯ ꓡꓰ ꓪꓴ-ꓢ ꓬꓲ ꓠꓵ ꓠꓲꓹ ꓡꓰ ꓣꓳ ꓔꓯ ꓬꓲ ꓫꓵꓽ ꓡꓰ ꓣꓳ ꓔꓯ ꓐꓶ ꓗꓷꓳ꓿ ꓮ ꓟꓯ꓿ ꓖꓳ ꓡꓱ ꓥ ꓟꓲ ꓖꓳ ꓟ ꓬꓰ ꓖꓴ ꓗꓸ ꓠꓯꓸ ꓠꓬ ꓣꓳ ꓠꓬ ꓡꓰ ꓥ ꓫꓸ ꓟꓳ ꓐꓯ ꓢꓲ ꓬꓲ ꓠꓵ ꓡꓰ ꓡꓰ ꓟꓽ ꓛꓳ ꓡ ꓛꓳ ꓠ ꓗꓹ ꓡꓳ꓿ ꓙꓵꓻ ꓠꓲꓹ ꓗꓪ ꓬꓰ ꓓꓳ ꓮꓸ ꓫꓵ ꓡꓰ ꓬꓰ ꓓ ꓥ꓾ ꓮꓸ ꓫꓵ ꓡꓰ ꓬꓰ ꓓ ꓥ ꓐꓯ ꓠꓬ ꓕꓱ ꓟ ꓠꓬ ꓟꓽ ꓥꓳ꓿ ꓣꓳ ꓠꓬ ꓬꓲ ꓠꓯꓸꓼ ꓗꓪ ꓮꓸ ꓫꓵ ꓟꓲ ꓬꓰ ꓓ ꓥꓳ꓾ ꓬꓰ ꓓ ꓥꓳ ꓐꓯ ꓟ ꓕꓯꓽ ꓢꓲ ꓬꓲ ꓐꓯ ꓘꓶꓽ ꓗꓪ ꓬꓲ ꓫꓵꓽ ꓫꓬ ꓔꓳ ꓙꓳ ꓟ ꓔꓯ ꓧꓳꓹ ꓢꓲ ꓕꓱ ꓟ ꓠꓯꓸꓼ ꓗꓪ ꓙꓳ ꓞꓹ ꓟ ꓔꓯ ꓣꓳ ꓖꓼ ꓢꓲ ꓠꓲ ꓣꓳ ꓛꓳ ꓫꓱꓽ ꓥꓳ ꓐꓯ ꓠꓬ ꓣꓳ ꓠꓯꓸꓼ ꓗꓪ ꓑꓶꓸ ꓡꓰ ꓓꓴ ꓩꓴ ꓗꓷ ꓟ ꓟꓶ ꓫꓵꓽ ꓥ ꓐꓯ ꓓꓴ ꓟ ꓕꓱ ꓡꓱ ꓥ꓿ ꓖꓳ ꓡꓱ ꓠꓬꓲ ꓣꓳ ꓠꓯꓸꓼ ꓗꓪ ꓬꓰ ꓗꓷ ꓟ ꓟꓲꓽ ꓕꓱ ꓟ ꓡꓱ ꓫꓵꓽ ꓥ꓿ ꓪꓽ ꓘꓴˍ ꓕꓯ ꓪꓴ-ꓢ ꓡꓰ ꓣꓳ ꓠꓯꓸꓼ ꓗꓪ ꓬꓰ ꓙ꓿ ꓖꓳ ꓡꓱ ꓥ ꓟꓲ ꓪꓽ ꓘꓴˍ ꓟ ꓗꓪ ꓐꓰ ꓥ ꓢꓯꓼ ꓮꓽ ꓙꓵ ꓠꓬ ꓗꓪ ꓒꓬꓱꓼ ꓡ ꓪꓽ ꓠꓬꓲˍ ꓟ ꓒꓬꓱꓼ ꓡ꓿ ꓠꓴ ꓪꓽ ꓘꓴ ꓒꓬꓱꓼ ꓡ ꓟ ꓙꓵꓽ ꓥ ꓟꓲ ꓪꓴ-ꓢ ꓪꓽ ꓠꓬꓲˍ ꓟ ꓒꓬꓱꓼ ꓡꓳ ꓫꓵꓽ꓿ ꓮ ꓟꓯ꓿ ꓠꓴ ꓢꓯꓼ ꓞꓰꓹ ꓧꓳꓽ ꓢꓲ ꓠꓲ ꓟꓲ ꓟꓬ ꓪꓽ ꓘꓴ ꓔꓯ ꓑꓲꓹ ꓡꓯꓼ ꓑꓲꓹ ꓡꓰ ꓩꓴ ꓖꓶ ꓟꓽ ꓓ꓿ ꓖꓳ ꓡꓱ ꓪꓴ-ꓢ ꓬꓲ ꓪꓽ ꓠꓬꓲˍ ꓟ ꓣꓳ ꓠꓯꓸꓼ ꓗꓪ ꓙꓳˍ ꓕꓯ ꓫꓵꓽ ꓫꓬ ꓟ ꓦ ꓣꓳ ꓠꓯꓸꓼ ꓗꓪ ꓔꓬ ꓕꓯ ꓠꓴ ꓪꓽ ꓘꓴˍ ꓟ ꓠꓬ ꓮꓽ ꓙꓵ ꓥ ꓠꓬ ꓠꓬꓲ ꓥ ꓳ ꓧꓶ ꓥ ꓬꓰ ꓟꓳ ꓧꓶ ꓟꓽ ꓥ꓿ ꓠꓴ ꓟꓸ ꓟꓲ ꓵˍ ꓥ ꓟꓲ ꓟꓶ ꓕꓳ ꓟꓶ ꓕꓳ ꓗꓪ ꓬꓰ ꓠ ꓧꓶˍ ꓡꓰ ꓟꓽ ꓗꓷ ꓡꓰꓳ꓿ ꓕꓲ ꓐꓱ ꓠꓬ ꓟꓸ ꓟꓲ ꓵˍ ꓥ ꓟꓲ ꓗꓪ ꓔꓯ ꓵ ꓠ ꓵ ꓠ ꓔ ꓗꓪ ꓵˍ ꓟꓽ ꓐꓯ ꓗꓪ ꓵ ꓠꓲ ꓬꓲ ꓓꓴꓽ ꓙꓽ ꓚꓱ ꓗꓪ ꓕꓲ ꓟꓵ ꓕꓲ ꓟꓵ ꓶꓻ ꓓꓰꓳ ꓫꓵꓽ ꓐꓯ ꓖꓴ ꓟꓽ ꓓ꓿ ꓖꓳ ꓡꓱ ꓥ ꓟꓲ ꓠꓬꓲ ꓪꓽ ꓘꓴˍ ꓥ ꓟꓲ ꓮꓸ ꓫꓵ ꓥ ꓟꓲ ꓣꓳ ꓠꓯꓸꓼ ꓗꓪ ꓬꓲ ꓠꓯꓸꓼ ꓗꓪ ꓦ ꓗꓪ ꓚꓵ ꓚꓵ ꓓꓴꓽ ꓙꓽˍ ꓟ ꓐꓰ ꓦ ꓗꓪ ꓟꓶꓽ ꓢꓲꓽˍ ꓟ ꓗꓪ ꓐꓰ ꓪꓴ-ꓢ ꓐꓯ ꓢꓲ ꓠꓴ ꓔꓯ ꓫꓸ ꓟꓳ ꓟ ꓐꓯ ꓖꓳ ꓟ ꓗꓪ ꓐꓰ ꓟꓲꓽ ꓬꓰ ꓕꓯ ꓠꓬ ꓬꓲ ꓠꓯꓸꓼ ꓗꓪ ꓣꓳ ꓠꓯꓸꓼ ꓗꓪ ꓪꓴ-ꓢ ꓬꓲ ꓦ ꓟꓲꓽ ꓬꓰ ꓡ ꓕꓯ ꓠꓬ ꓠꓴ ꓟꓽ ꓧꓶꓽꓳ꓿ ꓮ ꓟꓯ꓿ ꓧꓶꓽ ꓓꓴ ꓟꓽ ꓙꓳ꓿ ꓖꓳ ꓡꓱ ꓠꓬꓲ ꓗꓪ ꓣꓳ ꓠꓯꓸ ꓐꓯ ꓠꓲꓹ ꓫꓵˍ ꓟ ꓟꓲ the power ꓪꓴ-ꓢ ꓪꓽ ꓠꓬꓲˍ ꓟ ꓪꓴ-ꓢ ꓪꓽ ꓠꓬꓲˍ ꓟ ꓣꓳ ꓠꓯꓸꓼ ꓗꓪ ꓛꓲ ꓡꓳ꓿ ꓮꓸ ꓫꓵ ꓑꓶꓸ ꓓꓴ ꓪꓰ ꓛꓲ ꓡ꓿ ꓪꓴ-ꓢ ꓬꓲ ꓐꓯ ꓘꓶ ꓡꓯꓼ ꓐꓳ ꓔꓶꓸ ꓓꓴ ꓗꓪ ꓐꓰ ꓬꓰ ꓗꓷ ꓟ ꓟꓲꓽ ꓗꓪ ꓟ ꓗꓪ ꓐꓰ ꓑ ꓙꓽ ꓗꓷ ꓕꓯ ꓖꓳ ꓟ ꓗꓪ ꓐꓰ ꓣꓳ ꓠꓯꓸꓼ ꓗꓪ ꓓꓵꓽ ꓡꓳ꓿ ꓠꓴ ꓠꓸ ꓑ ꓑ ꓙꓽ ꓗꓷ ꓟ ꓐꓯ ꓘꓶ ꓖꓳ ꓟ ꓠꓬ ꓠꓴ ꓠꓯꓸꓼ ꓗꓪ ꓮ ꓡꓲ ꓗꓷ ꓬꓰ ꓟꓲꓽ ꓬꓰ ꓡꓳ ꓫꓵꓽ꓿ ꓫꓵꓻ ꓕꓳ ꓪ ꓡꓰ ꓐꓯ ꓪꓴ-ꓢ ꓠꓬ ꓠꓴ ꓠꓯꓸꓼ ꓗꓪ ꓟꓲꓽ ꓬꓰ ꓔꓬ ꓡꓳ ꓐꓯˍ ꓡꓳ꓿ ꓪꓴ-ꓢ ꓬꓲ ꓦ ꓠꓬ ꓣꓳ ꓠꓯꓸꓼ ꓗꓪ ꓮ ꓕꓯꓹ ꓕꓯ working in our life ꓣꓳ ꓠꓯꓸꓼ ꓗꓪ ꓠꓲꓹ ꓟ ꓠꓯꓸꓼ ꓗꓪ ꓣꓳ ꓜꓶꓻ ꓠꓯꓸꓼ ꓗꓪ ꓟꓲꓽ ꓬꓰ ꓔꓬ ꓟꓲꓽ ꓬꓰ ꓢꓯꓼ ꓕꓵꓼ ꓔꓬ ꓡꓳ ꓐꓯˍ ꓡꓳ꓿ ꓜꓶꓻ ꓔꓬ ꓡꓳ ꓐꓯˍ ꓡꓳ꓿ ꓮ ꓟꓯ꓿ ꓫꓵꓻ ꓕꓳ ꓪ ꓐꓯˍ ꓟ ꓜꓶꓻ ꓔꓬ ꓡꓳ꓾ ꓟꓲꓽ ꓬꓰ ꓢꓯꓼ ꓕꓵꓼ ꓔꓬ ꓡꓳ꓾ ꓜꓶꓻ ꓔꓬ ꓣꓳ ꓔꓯ ꓔꓲ ꓪꓴꓽ ꓡ ꓠꓹ ꓟ ꓜꓶꓻ ꓔꓬ ꓡꓳ꓿ ꓦ ꓗꓪ ꓕꓲ ꓚ ꓕꓲ ꓚ ꓓꓯ ꓠꓹ ꓟ ꓜꓶꓻ ꓔꓬ ꓐꓰ ꓫꓵ꓿ ꓮ ꓕꓯ ꓕꓲ ꓡꓯꓼ ꓓꓰ ꓦ ꓠꓯꓼ ꓕꓲ ꓡꓯꓼ ꓓꓰ ꓪ ꓠꓬꓲ ꓕꓲ ꓡꓯꓼ ꓓꓰ ꓦ ꓕꓲ ꓡꓯꓼ ꓓꓰ ꓪꓴꓸ ꓡꓰ ꓔꓬ ꓟ ꓥ ꓖꓴ꓿ ꓪꓴꓸ ꓡꓰ ꓥ ꓟꓲ ꓕꓲ ꓠꓬꓲ ꓗꓷ ꓕꓲ ꓣꓳ ꓠꓯꓸꓼ ꓗꓪ ꓜꓶꓻ ꓓꓳ ꓡ ꓠꓹ ꓟ ꓕꓲ ꓟ ꓪꓴ-ꓢ ꓡꓰ ꓟꓲ ꓬꓰ ꓔꓬ ꓡꓳ ꓙꓳ꓿ ꓪꓴ-ꓢ ꓬꓲ ꓪꓽ ꓠꓬꓲˍ ꓟ ꓕꓱ ꓡꓱ ꓫꓵꓽ ꓥ꓿ ꓮ ꓡꓲ ꓥ ꓐꓯ ꓔꓯ ꓬꓲ ꓪꓴꓸ ꓠꓬ ꓪꓴ-ꓢ ꓬꓲ ꓪꓽ ꓠꓬꓲˍ ꓟ ꓟꓲ ꓡ ꓕꓯ ꓐꓯ ꓠꓲ ꓠ ꓠꓹ ꓟ꓿ ꓪꓴ-ꓢ ꓬꓲ ꓪꓴꓸ ꓬꓲ ꓪꓽ ꓠꓬꓲˍ ꓟ ꓟꓲ ꓡ ꓕꓯ ꓗꓪ ꓣꓳ ꓠꓯꓸꓼ ꓗꓪ ꓧꓶꓸ ꓕꓯ ꓬꓰ ꓡ ꓬꓳ꓿ ꓣꓳ ꓠꓯꓸꓼ ꓗꓪ ꓬꓰ ꓓꓳ ꓡ ꓕꓯ ꓠꓬ ꓬꓲ ꓐꓽ ꓢꓲ ꓗꓪ ꓟꓳꓻ ꓡꓳ ꓫꓵꓽ꓿ ꓣꓳ ꓠꓯꓸꓼ ꓗꓪ ꓬꓰ ꓗꓹ ꓟ ꓗꓪ ꓬꓲ ꓕꓯꓽ ꓢꓲ ꓗꓪ ꓟꓳꓻ ꓐ ꓡ ꓟꓳꓻ ꓛꓲ ꓡ ꓐꓯ ꓫꓵꓽ꓿ ꓮ ꓡꓲ ꓠꓬꓲ ꓠꓯꓸꓼ ꓗꓪ ꓪꓴ-ꓢ ꓬꓲ ꓟꓲꓽ ꓬꓰ ꓡꓳ ꓐꓯ ꓕꓯ ꓠꓯ ꓕꓱ ꓡꓱ ꓔꓯ ꓬꓲ ꓢꓶꓽ ꓟ ꓓꓱꓼ ꓡꓳ ꓫꓵꓽ꓿ ꓠꓴ ꓬꓲ ꓜꓲꓻ ꓟ ꓔꓶꓸ ꓔꓯ ꓬꓲ ꓫꓵꓸ ꓫꓵꓸ ꓔꓶꓸ ꓔꓯ ꓠꓴ ꓮꓽ ꓟ ꓟꓳꓻ ꓟꓽ ꓐ ꓡ꓿ ꓖꓳ ꓡꓱ ꓟꓲ ꓬꓲ ꓣꓱꓽ ꓣꓱꓽ ꓡ ꓔꓯ ꓠꓴ ꓦꓲ ꓑ ꓕꓲ ꓗꓪ ꓫꓵꓹ ꓜꓲ ꓪ ꓔꓶ ꓥ ꓕꓯ ꓮ ꓟꓯ꓿ ꓠꓴ ꓔꓶꓸ ꓔ ꓡꓰ ꓟꓲ ꓟꓽ ꓟꓳꓻ ꓡꓯ ꓗꓪ꓿ ꓕꓲ ꓠꓴ ꓠꓶꓸ ꓣꓳ ꓡ ꓗꓷ ꓮ ꓡꓲ ꓟꓲ ꓟꓽ ꓟꓳꓻ ꓡꓯ꓿ ꓗꓪ ꓕꓳ ꓕꓳ ꓡ ꓡ ꓕꓳ ꓡꓰ ꓕꓳ ꓡ ꓢꓯꓼ ꓕꓽ꓿ ꓖꓳ ꓗꓷ ꓬꓲ ꓣꓱꓽ ꓙ ꓣꓱꓽ ꓡ ꓡ ꓞꓳ ꓟꓳꓻ ꓡꓳ꓿ ꓮ ꓠꓯꓹ ꓮ ꓠꓬꓲ ꓐꓲ ꓟꓲ ꓬꓲ ꓢꓶꓽ ꓟ ꓓꓱꓼ ꓡ ꓮ ꓠꓬꓲ ꓡꓳ ꓐꓲ ꓟꓲ ꓬꓲ ꓢꓶꓽ ꓟ ꓪ ꓜꓲ ꓪ ꓜꓲ ꓪ ꓜꓲ ꓢꓲꓽ ꓡ ꓔ ꓮ ꓠꓯꓹ ꓠꓬꓲ ꓛꓵꓽ ꓟꓲ ꓮ ꓟꓯ꓿ ꓪ ꓗꓪ ꓛꓵꓽ ꓛꓵꓽ ꓟ ꓬꓲ ꓪꓴꓸ ꓕꓽ ꓘꓹ ꓟ ꓫꓵꓽ ꓖꓶ ꓠꓴ ꓜꓽ ꓠꓬꓲ ꓬꓰ ꓟ ꓕꓳ ꓖꓶ ꓠꓴ ꓠꓽ ꓠꓬꓲ ꓖꓶ ꓠꓲꓹ ꓛꓵꓽ ꓛꓵꓽ ꓠꓴ ꓜꓽ ꓠꓬꓲ ꓚꓱꓼ ꓗꓪ ꓞꓲꓼ ꓠꓲ ꓘꓹ ꓡꓰ ꓔ ꓟ ꓥ꓿ ꓥꓳ ꓡꓰ ꓬꓲ ꓕꓳ ꓕꓳ ꓡꓰ ꓔꓳ ꓫꓵꓽ ꓢꓯꓼ ꓕꓵꓼ ꓟ ꓝꓲ ꓗꓪ ꓠꓬ ꓣꓳ ꓙ ꓫꓱꓹ ꓕꓯ ꓙꓵꓻ ꓠꓲꓹ ꓗꓪ ꓢꓯꓼ ꓕꓵꓼ ꓟ ꓬꓲ ꓝꓲ ꓗꓪ ꓠꓬ ꓣꓳ ꓥ ꓟꓲ ꓪꓴꓽ ꓧꓶ ꓕꓲ ꓧꓶ꓿ ꓖꓳ ꓡꓱ ꓥ ꓟꓲ ꓖꓳ ꓗꓪ ꓠꓴ ꓫꓵꓽ ꓡꓳꓹ ꓬꓰ ꓕꓯ ꓠꓴ ꓐꓱ ꓶ ꓠꓬ ꓶꓼ ꓫ ꓟꓶ ꓟ ꓦꓬꓼ ꓠꓬꓲ ꓛꓬ꓿ ꓖꓳ ꓕꓲ ꓑ ꓥꓪ ꓠꓬ ꓮꓸ ꓓꓲ ꓛꓲ ꓢꓯꓼ ꓙꓳ ꓕꓲ ꓑ ꓥ ꓫꓵ꓿ ꓠꓬꓲ ꓣꓳ ꓜꓰꓽ ꓠꓬꓲ ꓗꓪ ꓫꓸ ꓟ ꓟꓲ ꓙꓳ ꓥꓳ꓾ ꓢ ꓟ ꓟꓲ ꓙꓳ ꓥꓳ꓾ ꓕꓲ ꓑ ꓕꓲ ꓧꓶꓸ ꓣꓳ ꓖꓳ ꓡꓱ ꓙꓰ ꓔꓬ꓿ ꓖꓳ ꓡꓱ ꓥ ꓟꓲ ꓙꓵꓻ ꓛꓬ ꓕꓯ ꓣꓳ ꓔꓯ ꓟꓲ ꓡ ꓡꓳ꓿ ꓶꓼ ꓫ ꓠꓹ ꓟꓲ ꓛꓬ ꓡꓳ꓿ ꓖꓳ ꓡꓱ ꓠꓬꓲ ꓠꓬꓲ ꓣꓳ ꓡꓲ ꓢꓴ ꓫꓵꓽ ꓐꓴ ꓟꓽ ꓥ꓾ ꓣꓳ ꓪꓴ-ꓢ ꓬꓲ ꓤ ꓠꓱ ꓐꓴ꓾ ꓪꓴ-ꓢ ꓠꓲ ꓣꓳ ꓔꓯ ꓘꓴ ꓔ ꓟ꓾ ꓪꓴ-ꓢ ꓣꓳ ꓔꓯ ꓖꓶ ꓔ ꓟ ꓡꓯꓼ ꓫꓴ ꓪꓽ ꓠꓬꓲ ꓟ ꓣꓳ ꓠꓯꓸꓼ ꓗꓪ ꓔꓱꓹ ꓚꓵ ꓟ ꓐꓯ ꓘꓶꓽ ꓖꓳ ꓕꓲ ꓘꓶꓽ ꓗꓪ ꓣꓳ ꓔꓯ ꓑꓶꓸ ꓡꓰ ꓝꓲ ꓡꓳ꓿ ꓔꓱꓹ ꓚꓵˍ ꓟ ꓐꓯ ꓘꓶꓽ ꓖꓳ ꓟ ꓡꓯꓼ ꓐꓶ ꓔꓶꓸ ꓓꓴ ꓕꓱ ꓕꓲ ꓘꓶꓽ ꓗꓪ ꓔꓱꓹ ꓚꓵˍ ꓟ ꓙꓳ꓿ ꓠꓲꓸ ꓐꓯꓼ ꓗꓪ ꓔꓱꓹ ꓚꓵˍ ꓟ ꓐꓯ ꓘꓶꓽ ꓟꓽ ꓙꓳ꓿ ꓟꓲ ꓠꓯ ꓗꓪ ꓐꓯ ꓖꓴ ꓟꓽ ꓓ ꓟꓲ ꓠꓴ ꓩꓰ-ꓢꓲ-ꓐꓴ ꓗꓪ ꓛꓳꓽ ꓠꓬꓲ ꓥ ꓥ ꓪ ꓡꓰ ꓟꓽ ꓥ ꓟꓽ ꓥ ꓪ ꓡꓰ ꓥ ꓥ ꓪ ꓡꓰ ꓞꓳ ꓕꓲ ꓳ ꓓꓴ ꓟ ꓡꓰ ꓕꓲ ꓠꓬꓲ ꓕꓲ ꓠꓬꓲ ꓕꓲ ꓛꓳꓽ ꓠꓬꓲ ꓕꓲ ꓠꓬꓲ ꓕꓲ ꓑꓳꓸ ꓠꓬꓲ ꓕꓲ ꓩꓴ ꓗ ꓠꓬꓲ ꓕꓲ ꓛꓳꓽ ꓗ ꓕꓲ ꓟꓯꓹ ꓗ ꓣꓳ ꓐꓯ ꓖꓴ ꓟꓽ ꓓ꓿ ꓩꓰ-ꓢꓲ-ꓐꓴ ꓛꓳꓽ ꓗ ꓛꓳꓽ ꓗ ꓛꓳꓽ ꓗ ꓢꓲ ꓠꓲ ꓮ ꓡꓲ ꓤ ꓡꓰ ꓮꓸ ꓫꓵ ꓐꓯ ꓖꓴ ꓟꓽ ꓓ ꓟꓲ ꓠꓯ ꓗꓪ ꓓꓲ-ꓢꓴ-ꓕꓯ-ꓫꓲ ꓟ ꓐꓯ ꓖꓴ ꓟꓽ ꓓ꓾ ꓓꓲ-ꓢꓴ-ꓕꓯ-ꓫꓲ ꓟ ꓐꓯ ꓖꓴ ꓟꓽ ꓓ꓿ ꓣꓳ ꓔꓯ ꓗꓳ ꓐꓳ ꓧꓳꓽ ꓬꓰˍ ꓟ ꓧꓳꓽ ꓪꓴꓸ ꓬꓰˍ ꓟ ꓖꓳ ꓡꓱ ꓥ ꓟꓲ ꓮ ꓡꓲ ꓫꓵꓽ ꓥ ꓟꓲ 100% ꓔꓱꓹ ꓚꓵ ꓫꓵꓽ ꓟꓽ ꓙꓳ꓿ ꓔꓱꓹ ꓚꓵˍ ꓟ ꓖꓳ ꓟ ꓠꓬ ꓡꓰ ꓥ ꓟꓳ ꓡꓯꓼ ꓐꓶ ꓔꓶꓸ ꓙꓳ ꓡ ꓟ ꓐꓯ ꓘꓶꓽ ꓖꓳ ꓟ ꓡꓰ ꓥ꓿ ꓮ ꓟꓯ꓿ ꓡꓯꓼ ꓐꓶ ꓔꓶꓸ ꓙꓳ ꓡ ꓟ ꓖꓳ ꓕꓲ ꓘꓶꓽ ꓟ ꓡꓰ ꓔꓱꓹ ꓚꓵ ꓡꓳ ꓟ ꓐꓯ ꓘꓶꓽ ꓥ꓿ ꓖꓳ ꓟ ꓗꓪ ꓐꓰ ꓣꓳ ꓔꓯ ꓢꓯꓼ ꓟꓬ ꓖꓶ ꓡ ꓟ ꓖꓳ ꓟ ꓥꓳ꓿ ꓦ ꓠꓯ ꓐꓱ ꓥꓳ ꓡꓳꓸ ꓓꓴ ꓖꓶ ꓐ ꓡ ꓟ ꓡꓯꓼ ꓐꓶ ꓔꓶꓸ ꓓꓴ ꓟꓸ ꓟꓲ ꓖꓳ ꓟ ꓡꓰ ꓥ꓿ ꓦ ꓠꓯ ꓐꓱ ꓠꓴ ꓐꓱ ꓫꓵꓽ ꓓ ꓠꓹ ꓟ ꓢꓯꓸ ꓔꓬ ꓐ ꓠꓹ ꓟ ꓐꓱ ꓠꓬ ꓡꓯꓼ ꓐꓶ ꓔꓶꓸ ꓓꓴ ꓖꓳ ꓟ ꓗꓪ ꓡꓳ ꓫꓵꓽ ꓥ꓿ ꓠꓬꓲꓸ ꓠꓬꓲ ꓠꓴ ꓡꓯꓼ ꓐꓶ ꓔꓶꓸ ꓓꓴ ꓟꓸ ꓟꓲ ꓠꓴ ꓮ ꓠꓬꓲ ꓛꓲ ꓠꓴ ꓠꓴ ꓠꓯꓸꓼ ꓗꓪ ꓗꓷ ꓦ꓿ ꓡꓯꓼ ꓐꓶ ꓔꓶꓸ ꓓꓴ ꓟꓸ ꓟꓲ ꓠꓴ ꓠꓯꓸꓼ ꓗꓪ ꓐꓲ ꓡꓰ ꓪ꓿ ꓠꓴ ꓠꓸ ꓑꓳ ꓗꓪ ꓠꓬꓲ ꓠꓲꓹ ꓟ ꓗꓪ ꓐꓲ ꓡꓰ ꓝꓲ ꓠꓹ ꓐꓲ ꓡꓰ ꓐꓷ ꓠꓴ ꓜꓶꓻ ꓦꓬꓼ ꓠꓬꓲ ꓑꓶꓸ ꓡꓰ ꓟ ꓐꓲ ꓡꓰ ꓟ ꓪꓽ ꓠꓬꓲ ꓟ ꓦꓬꓼ ꓠꓬꓲ ꓒꓬꓱꓼ ꓡ ꓫꓵꓽ ꓥꓳ꓿ ꓖꓳ ꓡꓱ ꓠꓬꓲ ꓠꓬꓲꓸ ꓠꓬꓲ ꓣꓳ ꓠꓯꓸꓼ ꓗꓪ ꓪꓽ ꓠꓬꓲ ꓟ the power, the truth ꓕꓲ ꓟ ꓗꓪ ꓣꓳ ꓔꓯ set free ꓗꓷ ꓔ ꓠꓯ ꓮ ꓡꓲ ꓥ ꓡꓳꓸ ꓟꓬꓱꓽ ꓡꓳ ꓫꓵꓽ ꓕꓲ ꓟ ꓠꓲ ꓗꓪ ꓐꓰ ꓮ ꓠꓯ ꓐꓯ ꓢꓯꓼ ꓗꓷ ꓣꓳ ꓐꓯ ꓟ ꓖꓳ ꓟ ꓥꓳ ꓫꓵꓽ꓿ ꓖꓳ ꓠꓬꓲ ꓣꓳ ꓠꓬ ꓖꓳ ꓟ ꓐꓲ ꓡꓰ ꓕꓯ ꓠꓯ ꓪꓽ ꓢꓯꓼ ꓐ ꓡ ꓥꓳ꓾ ꓐ ꓧꓶꓽ ꓗꓷ ꓐ ꓡ ꓥꓳ꓿ ꓮ ꓟꓯ꓿ ꓕꓲ ꓐꓱ ꓛꓳ ꓓ ꓠ ꓗꓪ ꓒꓴ ꓙꓲˍ ꓠꓴ ꓠꓬ ꓛꓱꓽ ꓙꓳ꓿ ꓮ ꓡꓲ ꓟ ꓬꓲ ꓒꓴ ꓟ ꓙꓳ ꓫꓵꓽ ꓛꓱꓽ ꓙꓳ꓿ ꓟꓲ ꓠꓯ ꓗꓪ ꓗꓹ ꓛꓲ ꓟ ꓒꓴ ꓟ ꓙꓲˍ ꓟ ꓗꓹ ꓛꓲ ꓟ ꓐ ꓡ ꓐꓯˍ꓿ ꓮꓸ ꓫꓵ ꓗꓹ ꓛꓲ ꓐ ꓡ ꓥꓳ ꓡꓰ ꓒꓴ ꓟ ꓙꓲˍ ꓟ ꓬꓲ ꓔ ꓬꓲ ꓔ ꓟꓵ ꓢꓴ ꓙꓳ ꓗꓹ ꓗꓹ ꓛꓲ ꓟ ꓐ ꓣꓳ ꓬꓲ ꓞꓲ ꓫꓵꓽ ꓟ ꓗꓪ ꓘꓹ ꓡꓰ ꓘꓹ ꓚꓱꓹ ꓡꓰ ꓚꓱꓹ ꓐ ꓡꓰ ꓐ꓿ ꓮ ꓟꓯ꓿ ꓟ ꓥ ꓒꓴ ꓟ ꓙꓲˍ ꓟ ꓚꓱꓹ ꓚꓱꓹ ꓥꓳ ꓙꓳ ꓙꓳ ꓦꓬꓼ ꓠꓬꓲ ꓐ ꓖꓶ ꓐ ꓥꓳ ꓙꓳ ꓒꓲ ꓖꓶ ꓒꓲ ꓥꓳ ꓬꓲ ꓞꓲ ꓫꓵꓽ ꓔ ꓪꓰ ꓠꓯ ꓟ ꓥ꓿ ꓖꓳ ꓡꓱ ꓠꓬꓲ ꓞꓳ ꓐꓯ ꓒꓴ ꓛꓲ ꓙꓲˍ ꓟ ꓛꓱꓽ ꓕꓽ ꓗꓷ ꓡꓰ ꓝꓲ꓿ ꓮ ꓟꓯ꓿ ꓒꓴ ꓫꓵ ꓖꓶ ꓐ ꓡ ꓟ ꓬꓰ ꓐ ꓡ ꓟ ꓑꓶ ꓐ ꓡ ꓟ ꓛꓱꓽ ꓧ ꓡꓰ ꓝꓲ ꓡꓯ꓿ ꓮ ꓟꓯ꓿ ꓮꓸ ꓫꓵ ꓐꓴ ꓠꓴ ꓠꓯꓸꓼ ꓗꓪ ꓒꓴ ꓫꓵ ꓛꓲ ꓟꓽ ꓛꓲ ꓒꓴˍ ꓟ ꓠꓬ ꓬꓰ-ꓢꓴ ꓔꓬ ꓡꓳ꓿ ꓮ ꓟꓯ꓿ ꓬꓰ-ꓢꓴ ꓙꓵꓻ ꓕꓲ ꓣꓳ ꓠꓯꓸꓼ ꓗꓪ ꓚꓰꓹ ꓞꓹ ꓟ ꓑꓶꓸ ꓓꓴ ꓣꓳ ꓠꓯꓸꓼ ꓗꓪ ꓐꓳ ꓶ ꓐꓲ ꓞꓹ ꓟ ꓬꓰ-ꓢꓴ ꓣꓳ ꓠꓯꓸꓼ ꓗꓪ ꓙꓳˍ ꓟ ꓑꓶꓸ ꓓꓴ ꓔꓬ ꓟ ꓑꓶꓸ ꓓꓴ ꓠꓴ ꓠꓬ ꓧꓶꓽ ꓐ ꓡ ꓠ ꓔ꓿ ꓮ ꓟꓯ꓿ ꓖꓳ ꓡꓱ ꓕꓲ ꓗꓪ ꓐꓯ ꓙ ꓪꓴ-ꓢ ꓬꓲ ꓪꓽ ꓠꓬꓲˍ ꓟ ꓥꓳ꓿ ꓣꓳ ꓕꓲ ꓗꓪ ꓣꓳ ꓜꓶꓻ ꓠꓬꓲ ꓑꓶꓸ ꓡꓰ ꓝꓲˍ ꓥꓳ ꓐꓯˍ ꓕꓲ ꓗꓪ ꓝꓮꓲ ꓕꓲ ꓘꓶꓻ ꓣꓱꓽ ꓢꓯꓼ ꓠꓲ ꓣꓳ ꓟ ꓕꓳ ꓶ 1 ꓕꓱ 16 ꓝꓲꓸ ꓗꓪ ꓶꓼ ꓓꓳ ꓫꓱꓹ ꓓꓳ ꓑꓶꓸ ꓓꓴ ꓥꓪ ꓟꓽ ꓫꓸ ꓔꓳ꓿ ꓮ ꓟꓯ꓿ ꓮ ꓡꓲ ꓐꓯ ꓠꓬ ꓶꓼ ꓓꓳ ꓫꓱꓹ ꓓꓳ ꓠꓽ ꓙꓲ-ꓢꓴ ꓥ ꓕ ꓑꓳꓸ ꓢꓯꓼ ꓟꓬ ꓝꓸ ꓟꓶ ꓓꓴ ꓪꓴ-ꓢ ꓬꓲ ꓪꓽ ꓠꓬꓲˍ ꓟ ꓥ ꓡꓳ꓿ Praise the Lord. ꓶꓼ ꓓꓳ ꓫꓱꓹ ꓓꓳ ꓚ ꓟ ꓗꓪ ꓐꓰ ꓶꓼ ꓓꓳ ꓫꓱꓹ ꓓꓳ ꓕꓱ ꓟ ꓗꓪ ꓐꓰ ꓥꓪ ꓟꓽ ꓫꓸ ꓔꓳ ꓙꓳ ꓝꓲ ꓓꓴ ꓒꓳ-ꓡꓳ ꓐꓯˍ ꓟ ꓫꓸ ꓟ ꓗꓪ ꓟꓲ ꓬꓲ ꓚ ꓔꓬ꓾ ꓮ ꓡꓲ ꓫꓵꓽ ꓗꓪ ꓛꓲ ꓥ ꓟꓲ꓾ ꓙ ꓖꓴ ꓙ ꓐꓽ ꓗꓪ ꓛꓲ ꓥ ꓟꓲ꓾ ꓐꓱ ꓓꓴꓽ ꓗꓪ ꓛꓲ ꓥ ꓟꓲ꓾ ꓮ ꓡꓲ ꓫꓵꓽ ꓦꓬꓼ ꓠꓬꓲ ꓗꓳꓸ ꓛꓲ ꓥ ꓟꓲ꓾ ꓶꓼ ꓓꓳ ꓫꓵꓹ ꓓꓳ ꓕꓲ ꓕꓲ ꓫꓵꓽ ꓔꓯ ꓠꓯ ꓝꓲ ꓓꓴ ꓒꓳ-ꓡꓳ ꓠꓬ ꓪꓽ ꓠꓬꓲ ꓠꓬꓲ ꓚ ꓔꓬ ꓡꓳ꓿ ꓮꓸ ꓫꓵ ꓑꓳꓸ ꓓꓴ ꓡꓯꓼ ꓐꓳ ꓔꓶꓸ ꓓꓴ ꓟꓸ ꓟꓲ ꓕꓱ ꓕꓲ ꓘꓶꓽ ꓔꓯ ꓠꓬ ꓝꓲ ꓓꓴ ꓒꓳ-ꓡꓳ ꓟꓽ ꓚ ꓠꓬ ꓥꓪ ꓕꓲ ꓠꓬꓲ ꓥ ꓟꓲ ꓔꓬ ꓟꓽ ꓐ ꓔꓬ ꓟꓽ ꓐ ꓡ ꓐꓱ ꓫꓵꓽ꓿ ꓬꓲ ꓟꓸ ꓟꓲ ꓪ ꓕꓲ ꓘꓶꓽ ꓟꓽ ꓕꓱ ꓡ ꓔꓬ ꓟꓽ ꓐ ꓡ ꓙꓳ꓿ ꓦꓯꓸ ꓣꓳ ꓜꓴ ꓠꓽ ꓕꓲ ꓘꓶꓽ ꓟꓽ ꓕꓱ ꓗꓷ ꓛꓱ ꓒꓯꓹ ꓡꓰ ꓚꓬ ꓛꓱ ꓔ ꓐ ꓡ ꓢꓲ ꓟꓽ ꓥ꓿ ꓛꓱ ꓒꓯꓹ ꓙꓬ ꓬꓯꓼ ꓐꓯ ꓠꓬ ꓥꓪ ꓠꓬꓲ ꓪꓴ-ꓢ ꓟꓸ ꓟꓲ ꓟꓽ ꓵ ꓗꓷ ꓕꓱ ꓡꓱ ꓔꓲ ꓢꓯꓼ ꓦ ꓐ ꓡ ꓢꓲ ꓐꓱ ꓫꓵ ꓕꓲ ꓐꓱ ꓟ꓿ ꓮ ꓡꓲ ꓗꓷ ꓠꓬꓲ ꓠꓬꓲ ꓝꓲ ꓓꓴ ꓒꓳ-ꓡꓳ ꓥ ꓡꓰ ꓟꓽ ꓐꓯ ꓟ ꓥ ꓠꓬ ꓶꓼ ꓓꓳ ꓫꓵꓹ ꓓꓳ ꓟꓽ ꓚ ꓠꓬ ꓥꓪ ꓕꓲ ꓑꓹ ꓥ ꓟꓲ ꓔꓬ ꓟꓽ ꓐ ꓡ ꓐꓯ꓿ ꓮ ꓟꓯ꓿ ꓖꓳ ꓡꓱ ꓠꓬꓲ ꓮꓸ ꓫꓵ ꓑꓶꓸ ꓓꓴ ꓬꓲ ꓐꓯ ꓡ꓿ ꓟꓸ ꓟꓲ ꓶꓼ ꓓꓳ ꓫꓵꓹ ꓓꓳ ꓟꓸ ꓟꓲ ꓕꓱ ꓟ ꓣꓳ ꓕꓲ ꓣꓳ ꓛꓳ ꓕꓲ ꓣꓳ ꓔꓯ ꓟꓽ ꓥ ꓢꓷꓸ ꓙ ꓟꓶ ꓙ ꓕꓲ ꓣꓳ ꓛꓳ ꓕꓲ ꓣꓳ ꓢꓯꓼ ꓖꓶ ꓡꓯꓽ ꓘꓳ ꓟꓸ ꓟꓲ ꓗꓴꓸ ꓓꓴ ꓙ ꓡꓯꓽ ꓘꓳ ꓔꓯ ꓪ ꓚ ꓪ ꓑ ꓙꓽ ꓓ ꓠꓴ ꓜꓲ ꓦꓬꓼ ꓠꓬꓲ ꓟ ꓑꓶꓸ ꓡꓰ ꓠꓴ ꓠꓯꓸꓼ ꓗꓪ ꓟ ꓮꓽ ꓙꓵ ꓝꓴꓲ ꓘꓶꓻ ꓝꓴꓲ ꓣꓱꓽ ꓮꓸ ꓫꓵ ꓙꓳ ꓥ ꓟꓲ ꓠꓯ ꓞꓲ ꓟ ꓠꓯꓸꓼ ꓗꓪ ꓙꓳ ꓥ ꓟꓲ ꓠꓴ ꓔꓯ ꓩꓴ ꓗꓷ ꓟ ꓟꓶ ꓝꓲ ꓐꓱ ꓫꓵ꓿ ꓖꓳ ꓠꓬꓲ ꓟꓸ ꓟꓲ ꓕꓱ ꓕꓲ ꓟ ꓠꓬ ꓮꓸ ꓫꓵ ꓥ ꓮꓸ ꓫꓵ ꓑꓶꓸ ꓓꓴ ꓬꓰ ꓚ ꓔꓬ ꓙꓳ ꓪꓽ ꓠꓬꓲ ꓟ ꓐꓯ ꓘꓶ ꓥ ꓐꓷ ꓙꓳ꓿ ꓮ ꓟꓯ꓿ ꓪꓽ ꓠꓬꓲ ꓟ ꓐꓯ ꓘꓶ ꓥ ꓟ ꓔꓯ ꓬꓲ ꓢꓷꓸ ꓡꓰ ꓙꓳ ꓝꓲ ꓓꓴ ꓒꓳ-ꓡꓳ꓿ ꓠꓬꓲꓸ ꓠꓬꓲ ꓪꓽ ꓠꓬꓲ ꓟ ꓐꓯ ꓘꓶ ꓕꓱ ꓟ ꓡꓯꓼ ꓐꓳ ꓔꓶꓸ ꓡ ꓟ ꓐꓯ ꓘꓶ ꓶꓼ ꓓꓳ ꓫꓵꓹ ꓓꓳ ꓕꓱ ꓟ ꓔꓯ ꓥꓪ ꓣꓴ ꓟꓶ ꓕꓽ ꓠꓬ ꓥꓪ ꓟꓽ ꓚ ꓟꓲ ꓠꓬꓲ ꓟꓽ ꓐ ꓡ꓿ ꓮꓸ ꓫꓵ ꓑꓶꓸ ꓓꓴ ꓠꓬꓲ ꓟꓽ ꓐ ꓡ꓿ ꓡ ꓞꓳ ꓜꓲ ꓑꓶꓸ ꓡꓰ ꓝꓲ ꓟ ꓐꓯ ꓘꓶ ꓥ ꓐꓷ ꓐꓯ ꓫꓵ꓿ ꓡ ꓞꓳ ꓔꓯ ꓫꓸ ꓙꓵ ꓟ ꓗꓪ ꓐꓰ ꓩꓴ ꓗꓷ ꓟꓶ ꓝꓲ ꓟ ꓟꓶ ꓝꓲ ꓟ ꓐꓯ ꓘꓶ ꓥ ꓐꓷ ꓙꓳ꓿ ꓡ ꓞꓳ ꓔꓯ ꓐꓱ ꓓꓴꓽ ꓗꓪ ꓔꓯꓹ ꓥ ꓟꓲ ꓥꓶ ꓠꓹ ꓟ ꓗꓪ ꓧꓶꓽ ꓐ ꓡ ꓟ ꓗꓹ ꓛꓲ ꓐ ꓡ ꓟ ꓐꓯ ꓘꓶ ꓥ ꓐꓷ ꓙꓳ꓿ ꓐꓯ ꓘꓶ ꓕꓲ ꓟ ꓮꓸ ꓫꓵ ꓑꓶꓸ ꓓꓴ ꓥ ꓚ꓾ ꓐꓯ ꓘꓶ ꓕꓲ ꓟ ꓠꓬ ꓕꓲ ꓞꓲꓼ ꓕꓲ ꓑ ꓥꓳ ꓡꓳꓸ ꓓꓴ ꓖꓶ ꓐ ꓡ ꓟ ꓐꓯ ꓘꓶ ꓥ ꓟ ꓑꓶꓸ ꓓꓴ ꓥ ꓟꓽ ꓚ ꓠꓬꓲ ꓟꓽ ꓐ ꓡ ꓙꓳ꓿ ꓐꓯ ꓘꓶ ꓕꓲ ꓕꓲ ꓘꓶ ꓠꓬ ꓮꓸ ꓫꓵ ꓗꓪ ꓐꓰ ꓥ ꓚ꓾ ꓕꓲ ꓟ ꓠꓬ ꓥꓪ ꓜꓲ ꓦꓬꓼ ꓠꓬꓲ ꓗꓪ ꓟꓲ ꓔꓬ ꓢ ꓙꓳ ꓢ ꓟ ꓐꓳ ꓶ ꓖꓶ ꓐ ꓡ ꓟ ꓬꓰ-ꓢꓴ ꓙꓲ-ꓢꓴ ꓬꓲ ꓑꓶꓸ ꓓꓴ ꓬꓲ ꓠꓯꓸꓼ ꓗꓪ ꓣꓳ ꓚꓰ ꓞꓹ ꓕꓯ ꓬꓲ ꓠꓯꓸꓼ ꓗꓪ ꓣꓳ ꓔꓬ ꓕꓯ ꓕꓱ ꓡꓱ ꓫꓵꓽ ꓬꓰ ꓐ ꓡ ꓟ ꓶꓼ ꓓꓳ ꓫꓵꓹ ꓓꓳ ꓥ ꓐꓷ ꓐꓯˍ꓿ ꓶꓼ ꓓꓳ ꓫꓵꓹ ꓓꓳ ꓕꓲ ꓟ ꓠꓬ ꓮꓸ ꓫꓵ ꓥ ꓐꓰ ꓙꓽ ꓗꓴ ꓠꓲꓹ ꓢꓷꓸ ꓠꓲꓹ ꓖꓶ ꓐ ꓡ ꓟ ꓶꓼ ꓓꓳ ꓫꓵꓹ ꓓꓳ ꓥ ꓐꓷ ꓐꓯ꓿ ꓕꓲ ꓠꓬ ꓘꓶꓽ ꓟ ꓬꓲ ꓐꓳ ꓔ ꓟ ꓐꓯ ꓘꓶ ꓮꓽ ꓙꓵ ꓐꓯ ꓜꓲ ꓫꓵꓽ ꓥ꓿ ꓖꓳ ꓡꓱ ꓟꓲ ꓣꓳ ꓠꓯꓸꓼ ꓗꓪ ꓖꓶ ꓔ ꓟ ꓪꓴ-ꓢ ꓐꓯ ꓘꓶ ꓕꓲ ꓟ ꓠꓬ ꓡꓱ ꓫꓵꓽ ꓥ꓿ I'm not ashamed of the preaching of the gospel because it's the power of God. Because it's the power of God. ꓕꓲ ꓟ ꓠꓬ ꓪꓴ-ꓢ ꓬꓲ ꓪꓽ ꓠꓬꓲˍ ꓟ ꓥ ꓐꓷ꓿ ꓠꓬꓲꓸ ꓠꓬꓲ ꓪꓽ ꓠꓬꓲˍ ꓟ ꓡꓰ ꓗꓪ ꓙꓳˍ꓿ ꓪꓽ ꓠꓬꓲˍ ꓟ ꓣꓳ ꓠꓯꓸꓼ ꓗꓪ ꓙꓳˍ ꓡꓳ꓿ ꓮ ꓟꓯ꓿ ꓪꓽ ꓠꓬꓲˍ ꓟ ꓗꓪ ꓙꓳˍ ꓠꓬꓲ ꓙꓳˍ꓿ ꓖꓪ ꓞꓳ ꓙꓽ ꓟ ꓟꓶꓽ ꓟꓶ ꓔꓴ ꓔꓴ ꓠꓬꓲˍ ꓟ ꓗꓪ ꓪꓽ ꓠꓬꓲˍ ꓟ ꓙꓳˍ ꓛꓲ ꓐꓯ ꓖꓲ ꓢꓴ ꓐꓯ ꓖꓴ ꓟ ꓓ꓿ ꓠꓬꓲꓸ ꓠꓬꓲ ꓪꓽ ꓠꓬꓲˍ ꓟ ꓪꓴ-ꓢ ꓐꓯ ꓘꓶ ꓠꓴ ꓙꓲˍ ꓟ ꓠꓴ ꓠꓯꓸꓼ ꓗꓪ ꓬꓰ-ꓢꓴ ꓠꓴ ꓠꓯꓸꓼ ꓗꓪ ꓔꓬ ꓫꓵꓽ꓿ ꓮ ꓟꓯ꓿ ꓖꓪ ꓞꓳ ꓙꓽ ꓟ ꓬꓲ ꓔꓴ ꓟꓶ ꓜꓲꓼ ꓞꓹ ꓪꓽ ꓘꓴ ꓠꓲ ꓓꓶꓽ ꓓꓶꓽ ꓩꓴ ꓮ ꓠꓯ ꓟꓲ ꓖꓪ ꓗꓷ ꓢꓲ ꓪꓽ ꓠꓬꓲˍ ꓟ ꓟꓲ ꓞꓶ ꓟꓲ ꓞꓶ ꓧꓪ ꓬꓰ ꓢꓯꓼ ꓐꓯ ꓢꓲ ꓐꓯ ꓖꓴ ꓟ ꓓ ꓡ ꓞꓳ꓿ ꓖꓪ ꓖꓰ ꓬꓰ-ꓢꓴ ꓔꓯ ꓧꓪ ꓬꓰ ꓐꓱ ꓬꓰ-ꓢꓴ ꓔꓯ ꓗꓪ ꓧꓪ ꓠꓬꓲ ꓣꓳ ꓠꓲꓹ ꓟ ꓠꓯꓸꓼ ꓗꓪ ꓧꓪ ꓗꓷ꓿ ꓬꓰ-ꓢꓴ ꓔꓯ ꓗꓪ ꓧꓪ ꓠꓬꓲ ꓣꓳ ꓠꓲꓹ ꓟ ꓠꓯꓸꓼ ꓗꓪ ꓙꓵꓻ ꓗꓷ꓿ ꓖꓪ ꓖꓪ ꓖꓰ ꓠꓬꓲ ꓪ ꓖꓰ ꓬꓰ-ꓢꓴ ꓧꓳꓸ ꓫꓵꓽ ꓟꓽ ꓥ꓿ ꓬꓰ-ꓢꓴ ꓔꓯ ꓗꓪ ꓧꓪ ꓠꓽ ꓡ ꓠꓴ ꓑ ꓕꓲ ꓗꓪ ꓗꓹ ꓘꓶꓽ ꓲꓼ ꓔꓬ ꓡꓳ꓿ ꓮ ꓟꓯ꓿ ꓠꓴ ꓠꓲꓹ ꓟ ꓗꓪ ꓬꓰ-ꓢꓴ ꓙꓰ ꓟꓳꓼ ꓡꓳ ꓢ ꓗꓪ ꓠꓴ ꓔꓯ ꓗꓹ ꓘꓶꓽ ꓟ ꓲꓼ ꓔꓬ ꓒꓴ ꓖꓶ ꓡꓰ ꓐꓯˍ꓿ ꓖꓳ ꓟ ꓔꓯ ꓧꓪ ꓠꓴ ꓔꓯ ꓓꓵꓽ ꓡ ꓠꓴ ꓠꓯꓸꓼ ꓗꓪ ꓓꓵꓽ ꓡ ꓠꓹ ꓟ ꓐꓱ ꓗꓹ ꓘꓶꓽ ꓒꓴ ꓡꓯ ꓐꓯ ꓔꓬ ꓡꓳ꓿ ꓖꓳ ꓠꓬꓲ ꓣꓳ ꓠꓯꓸꓼ ꓗꓪ ꓧꓪ ꓠꓽ ꓳ ꓓꓻ ꓒ ꓡꓰ ꓧꓪ ꓡꓯ ꓐꓯ꓾ ꓟꓲ ꓓꓳꓽ ꓙꓳ ꓢꓴ ꓡꓰ ꓧꓪ ꓡꓯ ꓐꓯ꓾ ꓑꓳ-ꓑꓱ-ꓣ-ꓡꓲ-ꓔꓲ ꓡꓰ ꓧꓪ ꓡꓯ ꓐꓯ꓾ ꓑꓳ-ꓑꓱ-ꓣ-ꓡꓲ-ꓔꓲ ꓗꓪ ꓟꓲ ꓟꓲ ꓓꓳ ꓢꓴ ꓔꓯ ꓖꓰ ꓡꓯ ꓐꓯ꓿ ꓝꓲ ꓓꓴ ꓒꓳ-ꓡꓳ ꓡꓰ ꓐꓯˍ꓾ ꓢꓴ ꓮ ꓡꓲ ꓐꓯ ꓡꓰ ꓐꓯ꓾ ꓮꓸ ꓫꓵ ꓐꓯ ꓡꓰ ꓐꓯ꓾ ꓟꓲ ꓠꓯ ꓗꓪ ꓡꓰ ꓐꓯ ꓡꓰ ꓐꓯ꓾ ꓥꓪ ꓟꓸ ꓟꓲ ꓚ ꓔꓬ ꓟ ꓠꓯ ꓪꓴ-ꓢ ꓬꓲ ꓪꓽ ꓠꓬꓲˍ ꓟ ꓥ ꓡꓳ ꓐꓯˍ ꓡꓳ꓿ ꓥꓪ ꓚ ꓔꓬ ꓟ ꓠꓬ ꓪꓴ-ꓢ ꓬꓲ ꓐꓯ ꓘꓶꓽ ꓡꓰ ꓥ ꓡꓳ ꓡꓰ ꓐꓯˍ ꓡꓳ꓿ ꓟꓲ ꓟꓲ ꓠꓴ ꓐꓰ ꓥꓪ ꓙꓲ ꓠꓬ ꓪ ꓚ ꓠꓹ ꓟ ꓕꓱ ꓠꓹ ꓟ ꓢꓯꓼ ꓣꓳ ꓠꓹ ꓟ ꓮꓽ ꓙꓵ ꓠꓬ ꓪꓴ-ꓢ ꓬꓲ ꓐꓯ ꓘꓶꓽ ꓕꓲ ꓟ ꓡꓰ ꓥ ꓡꓳ꓿ ꓕꓱ ꓟ ꓗꓪ ꓐꓰ ꓣꓳ ꓠꓯꓸꓼ ꓗꓪ ꓑꓶꓸ ꓡꓰ ꓝꓲˍ꓾ ꓕꓱ ꓟ ꓗꓪ ꓐꓰ ꓠꓴ ꓜꓶꓻ ꓦꓬꓼ ꓠꓬꓲ ꓑꓶꓸ ꓡꓰ ꓝꓲ ꓡ ꓥꓳ꓿ ꓕꓱ ꓟ ꓗꓪ ꓐꓰ ꓠꓴ ꓔꓲ ꓦꓲ ꓢꓴ ꓠꓯꓸꓼ ꓗꓪ ꓑꓶꓸ ꓡꓰ ꓝꓲˍ ꓥꓳ꓿ ꓕꓱ ꓟ ꓗꓪ ꓐꓰ ꓠꓴ ꓔꓲ ꓦꓲ ꓢꓴ ꓗꓳꓸ ꓕꓲ ꓝꓮꓲ ꓝꓮꓲ ꓮꓸ ꓔꓳꓸ ꓓꓳꓼ ꓡꓰˍ ꓟ ꓡꓰ ꓓꓳꓼ ꓡꓰˍ ꓐꓰ ꓫꓵ ꓣꓳ ꓙꓲ ꓔꓬ ꓟ ꓫꓵꓽ ꓥ ꓟꓲ꓿ ꓳ ꓣꓳ ꓠꓽ ꓦ ꓡꓱ ꓢꓴ ꓫꓬ ꓠꓲ ꓮ ꓠꓯ ꓖꓪ ꓖꓶ ꓟꓸ ꓟꓲ ꓚ ꓐꓳ ꓓꓽ ꓣꓳ ꓟ ꓕꓱ ꓗꓪ ꓖꓶ ꓣꓳ ꓟ ꓐꓰ ꓖꓪ ꓔꓶ ꓠꓬꓲ ꓔꓶ ꓳ ꓧꓶ ꓡꓳ꓿ ꓖꓳ ꓡꓱ ꓬꓰ-ꓢꓴ ꓠꓯꓸ ꓚꓵ ꓚꓵ ꓟ ꓖꓶ ꓕꓽ ꓖꓰ ꓢꓴ ꓐꓴ ꓔꓴ ꓗꓪ ꓥ ꓠꓬꓲˍ ꓐꓳ꓿ ꓮ ꓟꓯ꓿ ꓔꓴ ꓗꓪ ꓥ ꓠꓬꓲˍ ꓐꓳ ꓥ ꓛꓲ ꓡꓳ ꓐꓳ ꓠꓴ ꓦꓲ ꓠꓴ ꓗꓹ ꓘꓶꓽ ꓲ ꓠꓬꓲ ꓐꓳ ꓕꓽ ꓔꓶˍ ꓐꓳ ꓣꓳ ꓔꓶ ꓥꓪ ꓣꓳ ꓔꓶ ꓠꓬ ꓗꓪ ꓖꓰ ꓮ ꓗꓪ ꓔꓶ ꓓꓻ ꓥ ꓠꓬꓲ ꓪꓽ ꓢꓲ ꓪꓽ ꓠꓬꓲ ꓟ ꓟꓶ ꓥ ꓢꓲ ꓠꓬꓲ ꓪꓽ ꓢꓲ ꓪꓽ ꓕꓲ ꓐꓯ ꓪ ꓠꓲ ꓖꓪ ꓢꓴ ꓗꓪ ꓖꓰ ꓢꓲ ꓮ ꓗꓪ ꓖꓰ ꓐꓯ ꓟꓸ ꓒ ꓕꓲ ꓪꓽ ꓡꓰ ꓐꓯˍ ꓐꓯ ꓔ꓿ ꓰ ꓟꓸ ꓒꓽꓳ ꓥ ꓘꓳ-ꓣꓲ-ꓬ ꓖꓰ ꓢꓲ ꓠꓲ ꓮ-ꓠꓳ-ꓬꓲ-ꓔꓲ ꓟꓲ ꓞꓶꓻ ꓟ ꓧꓪ ꓢꓯꓼ ꓢꓲ ꓖꓪ ꓟꓸ ꓒ ꓪꓽ ꓘꓴ ꓬꓰ ꓗꓷ ꓩꓴ ꓕꓲ ꓟ ꓬꓰ ꓐꓳ ꓙꓳ ꓪꓽ ꓖꓰ ꓢꓲ ꓟꓲ ꓞꓶꓻ ꓟ ꓓ-ꓐ ꓮ-ꓠꓳ-ꓬꓲ-ꓔꓲ ꓓ-ꓐ ꓮ-ꓠꓳ-ꓬꓲ-ꓔꓲ ꓠꓬꓲ ꓞꓲ ꓟ ꓟꓲ ꓞꓶꓻ ꓧꓪ ꓢꓯꓼ ꓐꓯˍ ꓟ ꓳ ꓥ ꓖꓶ ꓳ ꓥ ꓪꓽ ꓘꓶ ꓣꓳ ꓐꓯ ꓩꓴ ꓮ ꓟꓯ ꓮ ꓘꓶ ꓕꓪ ꓔꓯ ꓡꓯ ꓮ ꓘꓶ ꓗꓪ ꓔꓯ ꓥ ꓔꓯ ꓕꓲ ꓐꓳ ꓛꓲ ꓔꓯ ꓡꓯ ꓐꓯ ꓖꓳ ꓫꓵ ꓟꓶ ꓥ ꓔꓯ ꓕꓲ ꓣꓱ ꓗ ꓛꓲ ꓔꓯ ꓡꓯ ꓳ ꓠꓬꓲ ꓝꓲ ꓙꓵꓽ ꓪ ꓐꓯ ꓐꓯ ꓠꓴ ꓟ ꓠꓯ ꓳ ꓡꓰ ꓠꓲ ꓟꓲ ꓠꓬꓲ ꓣꓱ ꓠꓯ ꓗꓪ ꓠꓴ ꓮ ꓡꓲ ꓗꓪ ꓢꓯꓸ ꓔꓬ ꓠꓴ ꓛꓲ ꓕꓳ ꓔꓶ ꓟ ꓗꓪ ꓥ ꓖꓳ ꓝꓮꓲ ꓕꓲ ꓧꓶꓸ ꓕꓲ ꓗꓪ ꓡꓳꓸ ꓠꓬꓲ ꓢꓲ ꓡꓯ ꓟꓶ ꓕꓲ ꓘꓳ-ꓡꓲ-ꓕꓴ ꓕꓳ ꓶ 1 ꓕꓱ 19 ꓝꓲ ꓗꓪ ꓕꓲ ꓘꓳ-ꓡꓲ-ꓕꓴ ꓕꓳ ꓶ 1 ꓕꓱ 19 ꓝꓲ ꓮ ꓡꓲ ꓐꓯ ꓠꓬ ꓕꓳ ꓶ ꓗꓪ ꓥꓪ ꓡꓰ ꓙꓽ ꓗꓴ ꓠꓲꓹ ꓙꓳ ꓢꓴ ꓙꓽ ꓗꓴ ꓠꓲꓹ ꓔꓯ ꓐꓯ ꓡꓰ ꓝꓲ ꓢꓲ ꓢꓷꓸ ꓠꓲꓹ ꓙꓳ ꓢꓴ ꓢꓷꓸ ꓠꓲꓹ ꓔꓯ ꓖꓳ ꓡꓰ ꓝꓲˍ ꓥꓳ ꓐꓰ ꓐꓳ ꓔ ꓡꓳ꓿ 20 ꓝꓲ ꓙꓽ ꓗꓴ ꓠꓲꓹ ꓙꓳ ꓢꓴ ꓮ ꓡꓲ ꓗꓪ ꓔꓬ ꓡ ꓙꓵꓽ ꓗ ꓟꓸ ꓒ ꓮ ꓡꓲ ꓗꓪ ꓔꓬ ꓡ꓾ ꓕꓱ ꓕꓲ ꓤꓶꓻ ꓗꓪ ꓟ ꓐꓯ ꓧꓳꓹ ꓡꓯꓽ ꓘꓳ ꓐ ꓡ ꓢꓴ ꓮ ꓡꓲ ꓗꓪ ꓔꓬ ꓡ꓾ ꓪꓴ-ꓢ ꓡꓰ ꓟꓲ ꓠꓯ ꓕꓱ ꓟ ꓗꓪ ꓙꓽ ꓗꓴ ꓠꓲꓹ ꓔꓯ ꓙꓵꓽˍ ꓟ ꓒꓬꓱꓼ ꓡ ꓝꓲꓳ ꓟꓽ ꓥ ꓡ꓿ ꓮ ꓡꓲ ꓐꓯ ꓠꓬ ꓟꓲ ꓠꓯ ꓞꓳ ꓤ ꓢꓷꓸ ꓠꓲꓹ ꓗꓪ ꓐꓰ ꓪꓴ-ꓢ ꓬꓲ ꓙꓽ ꓗꓴ ꓠꓲꓹ ꓗꓪ ꓟ ꓚꓴꓽ ꓬꓲꓹ ꓔꓯ ꓢꓷꓸ ꓟꓽ ꓐ ꓡ꓿ ꓞꓳ ꓤ ꓡꓰ ꓙꓲˍ ꓟ ꓟꓽ ꓥ ꓚꓬꓹ ꓔ ꓟ ꓶꓼ ꓓꓳ ꓫꓱꓹ ꓓꓳ ꓚ ꓟ ꓗꓪ ꓐꓰ ꓪꓴ-ꓢ ꓠꓬ ꓙꓲ-ꓢꓴ ꓐꓴ ꓔꓯ ꓚꓷꓹ ꓟꓶ ꓡꓰ ꓝꓲ ꓠꓲꓹ ꓫꓵˍ ꓡꓳ꓿ ꓞꓳ ꓤ ꓐꓴ ꓡꓰ ꓓꓵꓽ ꓙˍ ꓟ ꓙꓲˍ ꓟ ꓡ ꓩꓴ-ꓡꓲ-ꓫꓵ-ꓠꓯ ꓐꓯ ꓟ ꓩꓴ-ꓡꓲ-ꓫꓵ-ꓠꓯ ꓟ ꓔꓯ ꓞꓳ ꓙꓲꓽ ꓢꓷꓸ ꓠꓲꓹ ꓟꓽ ꓙꓳ ꓢꓴ ꓟꓳꓻ ꓟꓽ ꓐ ꓡ ꓢꓴ ꓔꓱꓹ ꓟꓽ ꓐ ꓡ ꓢꓴ ꓒꓯꓽ ꓟꓽ ꓐ ꓡ ꓢꓴ ꓟꓽ ꓥ ꓔꓱꓹ ꓟꓽ ꓔꓱꓹ ꓟ ꓡꓰ ꓒꓯꓽ ꓟꓽ ꓗꓴꓸ ꓫꓵꓽ ꓟꓲ ꓣꓳ ꓠꓯꓸꓼ ꓗꓪ ꓘꓶꓻ ꓙꓳˍ ꓟꓲ ꓠꓯꓸꓼ ꓗꓪ ꓪꓴ-ꓢ ꓦ ꓪꓽ ꓠꓬꓲˍ ꓟ ꓣꓳ ꓠꓯꓸꓼ ꓗꓪ ꓔꓱꓹ ꓚꓵˍ ꓟ ꓐꓯ ꓘꓶꓽ ꓐꓲ ꓡ ꓕꓯ ꓔꓱꓹ ꓚꓵˍ ꓟ ꓐꓯ ꓘꓶꓽ ꓶꓼ ꓓꓳ ꓫꓵꓹ ꓓꓳ ꓣꓳ ꓠꓯꓸꓼ ꓗꓪ ꓬꓯꓼ ꓡ ꓕꓯ ꓠꓴˍ ꓐꓰ ꓥꓪ ꓠꓽ ꓡꓰ ꓥ ꓕꓱ ꓟ ꓔꓱꓹ ꓔ ꓟꓽ ꓔꓱꓹ ꓔ ꓟ ꓠꓯ ꓢꓲ ꓣꓳ ꓐ ꓡ ꓫꓵ꓿ ꓮ ꓟꓯ꓿ ꓔꓱꓹ ꓟꓽ ꓔꓱꓹ ꓟ ꓔꓯ ꓣꓳ ꓢꓲ ꓟꓽ ꓐ ꓡ꓿ ꓮꓸ ꓫꓵ ꓡꓰ ꓜꓽ ꓮꓸ ꓫꓵ ꓡꓰ ꓜꓽ ꓮꓸ ꓫꓵ ꓡꓰ ꓓꓳ ꓠꓬꓲ ꓣꓳ ꓠꓯꓸꓼ ꓗꓪ ꓟꓲ ꓠꓯꓸꓼ ꓗꓪ ꓗꓷ ꓡꓰ ꓫꓵ꓿ ꓮꓸ ꓫꓵ ꓚ ꓡ ꓥ ꓟꓲ ꓧꓪꓽ ꓪꓴꓽ ꓔꓳ ꓥ ꓚ ꓡ ꓟꓲ ꓖꓱ ꓣꓳ ꓟꓽ ꓥ꓿ ꓦ ꓑ ꓠꓴ ꓔꓲ ꓫꓵꓽ ꓫꓵꓽ ꓣꓳ ꓔꓯ ꓠꓻ ꓓꓴ ꓒꓬꓽ ꓡꓳ ꓫꓵꓽ ꓔꓯ ꓜꓽ ꓓꓴ ꓥ ꓟꓲ ꓣꓳ ꓣꓳ ꓮ ꓡꓲ ꓥ ꓖꓳ ꓟ ꓔꓯ ꓟꓲ ꓜꓽ ꓡꓰꓳ꓿ ꓟꓲ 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 ꓠꓯꓸꓼ ꓗꓪ ꓡꓰ ꓐꓬ ꓣꓳ ꓣꓳ ꓗꓳ ꓓꓵ ꓔꓬ ꓢ ꓠꓹ ꓟ ꓐꓱ ꓶ ꓗꓳ ꓓꓵ ꓠꓯꓸꓼ ꓗꓪ ꓠꓻ ꓐ ꓠꓻ ꓓꓴ ꓟꓽ ꓙꓳ ꓠꓹ ꓟ ꓐꓱ ꓶ ꓠꓬ ꓫꓵꓽ ꓥ ꓜꓽ ꓫꓵꓽ ꓕꓲ ꓟ ꓙꓲˍ ꓟ ꓕꓽ ꓜꓽ ꓙꓳ꓿ ꓜꓳꓽ ꓠꓹ ꓔ ꓟꓲ ꓜꓽ ꓙꓳ꓿ ꓮ ꓟꓯ꓿ ꓥꓳ ꓡꓰ Don't eat good food, eat right food. ꓮ ꓡꓲ ꓐꓯˍ ꓟ ꓡ good food ꓟ ꓠꓽ ꓙꓲˍ ꓟ ꓠꓽ ꓘꓶꓸ ꓟꓬꓽˍ ꓟ ꓕꓽ ꓜꓽ ꓙꓳ꓿ Right food ꓟ ꓜꓽ ꓙꓳ꓿ ꓮ ꓟꓯ꓿ Right food ꓕꓲ ꓟ ꓔꓯ ꓔꓱꓹˍ ꓟ ꓙꓲˍ ꓟ ꓜꓳꓽˍ ꓟ ꓥ ꓗꓴ ꓓꓵ ꓔꓯ ꓧꓳꓽˍ ꓟ ꓔꓯ ꓜꓽ ꓐꓱ ꓫꓵ꓿ ꓟꓽ ꓥ ꓡ꓿ ꓦ ꓗꓪ ꓥ ꓟꓲ ꓬꓲ ꓖꓳ ꓡꓱ ꓥꓳ꓿ ꓮꓽ ꓙꓵ ꓔꓯ ꓙꓲˍ ꓟ ꓠꓻ ꓑꓳ ꓠ ꓠꓹ ꓗꓹ ꓛꓲ ꓠꓬ ꓠꓬ ꓔ ꓝꓴ ꓔ ꓝꓴ ꓪꓴ ꓮ ꓡꓲ ꓖꓶ right food ꓟ ꓜꓽ꓾ right message ꓟ ꓔꓯ ꓘꓴ ꓣꓳ꓾ right message ꓟ ꓔꓯ ꓠꓴ ꓖꓳ ꓟ ꓔꓯ ꓗ꓿ ꓮ ꓟꓯ꓿ Right message ꓟ ꓗꓸ ꓠꓯꓸ ꓢꓲ ꓗꓪ ꓠꓬ right blessing ꓟ ꓡꓳ ꓫꓵ꓿ ꓔꓱꓹ ꓚꓵˍ ꓟ ꓐꓯ ꓘꓶ ꓠꓯꓸꓼ ꓗꓪ ꓔꓯ ꓪꓴ-ꓢ ꓶꓼ ꓤ ꓫꓵꓸ ꓤ ꓖꓼ ꓡꓳ ꓣꓳ ꓥ꓿ ꓮ ꓟꓯ꓿ ꓔꓱꓹ ꓚꓵˍ ꓟ ꓐꓯ ꓘꓶ ꓠꓯꓸꓼ ꓗꓸ ꓠꓯꓸ ꓢꓲ ꓠꓴ ꓟꓯꓸ ꓠꓯꓸ ꓘꓶ ꓠꓹ ꓟ ꓡꓳ ꓫꓵ ꓥ꓿ ꓮ ꓟꓯ꓿ ꓠꓴ ꓟꓯꓸ ꓠꓯꓸ ꓘꓶ ꓠꓹ ꓗꓸ ꓠꓯꓸ ꓟꓶ ꓕꓯ ꓣꓳ ꓟꓽ ꓖꓼ ꓟ ꓪꓴ-ꓢ ꓗꓸ ꓠꓯꓸ ꓢꓴ ꓪꓽ ꓣꓳ ꓖꓼ ꓡꓳ꓿ ꓣꓳ ꓠꓯꓸꓼ ꓗꓪ ꓬꓲ ꓪꓽ ꓠꓬꓲˍ ꓟ ꓖꓼ ꓡ ꓡꓳ꓿ ꓬꓲ ꓟꓲꓽ ꓬꓰˍ ꓫꓵ꓿ ꓖꓳ ꓟꓲ ꓟꓲ ꓦ ꓗꓪ ꓥ ꓟꓲ ꓒꓯꓹ ꓗꓴˍ ꓟ ꓢꓲ ꓗꓴˍ ꓟ ꓕꓱ ꓡꓱ ꓫꓵ ꓓꓲ-ꓢꓯ-ꓟꓯ ꓐꓯ ꓓꓳ ꓕꓲ ꓟ ꓔꓱꓹ ꓗꓴˍ ꓟ ꓢꓷꓸ ꓠꓲꓹ ꓙꓳ ꓠꓽ ꓔ꓿ ꓖꓳ ꓟ ꓠꓯ ꓔꓱꓹ ꓚꓵˍ ꓟ ꓗꓪ ꓠꓴ ꓠꓯꓸꓼ ꓗꓪ ꓙꓳ ꓠꓴ ꓒꓯꓹ ꓐ ꓡ꓿ ꓔꓱꓹ ꓚꓵˍ ꓟ ꓡꓯꓼ ꓐꓳ ꓔꓶꓸ ꓓꓴ ꓟꓸ ꓟꓲ ꓔꓱꓹ ꓚꓵˍ ꓟ ꓐꓯ ꓘꓶ ꓠꓴ ꓠꓯꓸꓼ ꓗꓪ ꓟꓽ ꓙꓳ ꓓ꓿ ꓠꓴ ꓒꓯꓹ ꓟꓽ ꓐ ꓡ ꓢꓲ ꓟꓽ ꓐ ꓡ ꓡꓯ꓿ ꓮꓸ ꓫꓵ ꓔꓯ ꓟꓲ ꓜꓽ ꓜꓽ ꓓꓽ ꓮ ꓡꓲ ꓗꓷ ꓡꓰ ꓟꓶ ꓦꓲ ꓟ ꓠ ꓡꓳ꓿ ꓮꓸ ꓫꓵ ꓗꓪ ꓜꓽ ꓜꓽ ꓬꓲ ꓢꓶ ꓞꓷꓹ ꓡꓳ꓿ ꓟꓽ ꓥ ꓬꓲ ꓞꓲ ꓞꓲ ꓡ ꓫꓵ ꓗꓷ ꓡ ꓫꓵꓽ ꓟꓴ ꓟ ꓒꓬꓱꓼ ꓡꓳ꓿ ꓛꓲ ꓢꓯꓼ ꓟ ꓓꓳ ꓡꓳ꓿ ꓮ ꓕꓯ ꓟꓶ ꓬꓲ ꓞꓲ ꓫꓵꓽ ꓠꓲꓹ ꓟ ꓡꓯ ꓙꓵꓽ ꓑꓲꓸ ꓡꓰ ꓖꓳ꓿ ꓖꓪ ꓲ ꓛꓬ ꓲ ꓛꓬ ꓬꓲ ꓢꓯꓼ ꓦ ꓪꓴꓽ ꓘꓴ ꓖꓪ ꓧꓪ ꓛꓲ ꓓꓯ ꓠ ꓘꓴ ꓕꓲ ꓟꓴ ꓑ ꓫꓵꓽ ꓥ ꓕꓲ ꓟꓴ ꓔꓳ ꓡꓳ ꓔꓳ ꓛꓲ ꓠ ꓦꓬꓼ ꓠꓬꓲ ꓗꓷ ꓡꓳ ꓫꓵꓽ꓿ ꓧꓪ ꓗꓴ ꓓꓵꓽ ꓗꓪ ꓟꓲ ꓬꓲ ꓖꓳ ꓡꓱ ꓥ ꓟ ꓡꓰ ꓦ ꓕꓲ ꓒꓳꓹ ꓗꓪ ꓟꓲ ꓣꓳ ꓜ ꓟꓳ ꓠꓹ ꓟ ꓐꓯ ꓖꓴ ꓟꓽ ꓓ꓿ ꓮ ꓟꓯ꓿ ꓖꓳ ꓟ ꓑꓶꓸ ꓓꓴ ꓗꓪ ꓣꓳ ꓮꓸ ꓫꓵ ꓙꓳ ꓥ ꓪ ꓖꓳ ꓡꓱ ꓥ ꓟꓲ ꓢꓲ ꓣꓳ ꓗꓴ ꓠꓹ ꓟ ꓐꓱ ꓠꓬ ꓮꓸ ꓫꓵ ꓙꓳ ꓠꓹ ꓑ ꓕꓲ ꓢꓲꓽ ꓫꓬ ꓟ ꓦ ꓣꓳ ꓠꓯꓸ ꓪ ꓙꓳ ꓔꓬ꓿ ꓢꓲꓽ ꓫꓬ ꓟ ꓦ ꓕꓱ ꓕꓲ ꓣꓳ ꓣꓳ ꓠꓯꓸ ꓗꓪ ꓙꓳ ꓔꓯ ꓔꓬ ꓔꓯ ꓢꓲꓽ ꓫꓬ ꓟ ꓦ ꓕꓱ ꓟ ꓔꓯ ꓣꓳ ꓪꓽ ꓪꓴꓽ ꓘꓳ ꓡ ꓔꓯ ꓢꓲꓽ ꓫꓬ ꓟ ꓦ ꓕꓱ ꓟ ꓔꓯ ꓣꓳ ꓟꓸ ꓒ ꓓꓽ ꓟ ꓡꓰ ꓐꓰ ꓚꓰ ꓢꓲ ꓣꓳ ꓠꓯꓸ ꓗꓪ ꓬꓲ ꓔꓯ ꓘꓴ ꓣꓳ ꓢꓲ ꓟꓸ ꓒ ꓓꓽ ꓟ ꓡꓰ ꓐꓰ ꓣꓳ ꓔꓯ ꓣꓱꓽ ꓡ ꓔꓯ ꓢꓲꓽ ꓫꓬ ꓟ ꓦ ꓕꓱ ꓕꓲ ꓣꓳ ꓗꓪ ꓦ ꓕꓱ ꓕꓲ ꓟ ꓗꓪ ꓣꓳ ꓔꓯ ꓔꓱꓹ ꓚꓵ ꓟ ꓐꓯ ꓘꓶ ꓔꓯ ꓣꓳ ꓔꓯ ꓟꓸ ꓐ ꓡ꓿ ꓙ ꓫꓱꓽ ꓠꓹ ꓟ ꓙ ꓖꓴ ꓔꓯ ꓫꓵꓽ ꓫꓬ ꓟ ꓦ ꓣꓱꓽ ꓔꓯ ꓧꓳꓽ ꓙ ꓡ꓿ ꓫꓵꓻ ꓕꓳ ꓪ ꓡꓰ ꓐꓯ ꓫꓵꓽ ꓫꓬ ꓟ ꓠꓬ ꓠꓲꓹ ꓟ ꓗꓴꓸ ꓖꓶ ꓢꓴ ꓣꓱꓽ ꓔꓯ ꓙ ꓖꓴ ꓟꓳꓸ ꓖꓶ ꓢꓴ ꓟꓽ ꓐꓯ꓿ ꓣꓱꓽ ꓔꓯ ꓙ ꓖꓴ ꓔꓱꓹ ꓖꓶ ꓢꓴ ꓟꓳꓸ ꓖꓶ ꓢꓴ ꓫꓵꓽ ꓫꓬ ꓟ ꓦ ꓥ ꓡꓳ꓿ ꓣꓱꓽ ꓔꓯ ꓐꓯ ꓘꓶ ꓠꓯꓸ ꓗꓪ ꓟꓳꓻ ꓐ ꓡ ꓟ ꓜꓽ ꓜꓲꓼ ꓐ ꓡ ꓟ ꓢꓷꓸ ꓠꓲꓹ ꓮꓽ ꓙꓵ ꓟꓳꓻ ꓐ ꓡ ꓟ ꓖꓶ ꓐ ꓡ ꓟ ꓫꓵꓽ ꓫꓬ ꓟ ꓦ ꓥ ꓡꓳ꓿ ꓖꓳ ꓫꓵꓽ ꓫꓬ ꓟ ꓦ ꓕꓱ ꓕꓲ ꓣꓱꓽ ꓠꓯꓸ ꓗꓪ ꓘꓴ ꓣꓴ ꓔ ꓣꓱꓽ ꓠꓯꓸ ꓗꓪ ꓬꓲ ꓠꓯꓸ ꓬꓲ ꓔꓯ ꓦ ꓡꓱ ꓐꓳ ꓔꓯ ꓬꓲ ꓟꓲꓽ ꓬꓰ ꓡ꓿ ꓣꓳ ꓥ ꓟꓲ ꓬꓲ ꓔꓯ ꓟꓽ ꓓꓰꓽ ꓫꓵꓽ ꓫꓬ ꓟ ꓦ ꓔꓯ ꓙꓵꓽ ꓠꓯ ꓮ ꓡꓲ ꓖꓶ ꓬꓲ ꓔꓯ ꓪꓽ ꓪꓴꓽ ꓘꓳˍ ꓟ ꓬꓲ ꓔꓯ ꓦ ꓡꓱ ꓐꓳ ꓗꓪ ꓟ ꓠꓲꓹ ꓟ ꓟꓽ ꓙꓳ ꓔꓯ ꓬꓲ ꓟꓲꓽ ꓟꓽ ꓬꓰ ꓫꓵ꓿ ꓠꓴ ꓙꓵꓻ ꓗꓷ ꓢꓲ ꓠꓲ ꓠꓴ ꓬꓲ ꓔꓯ ꓘꓴ ꓣꓴ ꓗꓷ ꓔꓯ ꓠꓴ ꓚꓱꓹ ꓟꓶ ꓐꓯ ꓫꓵ ꓕꓳ ꓟ ꓥ ꓡ꓿ ꓠꓴ ꓟꓬꓹ ꓫꓵ ꓬꓲ ꓟꓽ ꓛꓵ ꓢꓲ ꓟ ꓬꓲ ꓔꓯ ꓙꓵꓻ ꓢꓲ ꓠꓲ ꓬꓲ ꓐꓯ ꓘꓶ ꓔꓯ ꓘꓴ ꓢꓲ ꓠꓲ ꓟ ꓠꓯꓸ ꓗꓪ ꓙꓵꓻ ꓢꓲ ꓟꓶ ꓡꓶꓹ ꓗꓪ ꓬꓲ ꓔꓯ ꓠꓴ ꓚꓱꓹ ꓟꓶ ꓐꓯ ꓫꓵꓽ ꓫꓬ ꓟ ꓠꓯꓸ ꓗꓪ ꓟꓲ ꓫꓵꓽ ꓫꓬ ꓟ ꓠꓴ ꓟꓲ ꓡꓯ ꓥꓪ ꓠꓯꓸ ꓗꓪ ꓙ ꓗꓴ ꓠꓲ ꓢꓲ ꓠꓲ ꓙꓲˍ ꓟ ꓟꓲ ꓠꓴ ꓬꓲ ꓡꓯ ꓐꓰ ꓣꓳ ꓠꓲ ꓓꓰꓽ ꓗꓷ ꓔꓯ ꓬꓲ ꓟꓲ ꓡ ꓥ꓿ ꓣꓳ ꓮꓸ ꓫꓵ ꓟꓽ ꓓꓰꓽ ꓫꓵꓽ ꓫꓬ ꓟ ꓔꓯ ꓙꓵꓻ ꓠꓯ ꓪꓴꓸ ꓡꓯ ꓕꓲ ꓪꓴꓸ ꓡꓰ ꓟꓲ ꓬꓲ ꓔꓯ ꓟꓽ ꓙꓵꓻ ꓟꓳꓸ ꓓꓳ ꓕꓲ ꓟ ꓪꓴꓽ ꓗꓷ ꓟꓽ ꓫꓵ ꓔ ꓫꓵ ꓟꓽ ꓒꓲ ꓡ ꓡꓯ꓿ ꓟꓳꓸ ꓓꓳ ꓟ ꓠꓬꓲ ꓙꓵꓻ ꓕꓲ ꓟ ꓪꓴꓽ ꓗꓷ ꓙꓱ ꓕꓲ ꓟ ꓪꓴꓽ ꓗꓷ ꓓꓴꓽ ꓓꓴ ꓟ ꓟꓽ ꓬꓲ ꓔ ꓡꓰ ꓟꓽ ꓓꓳ ꓡ ꓡꓯ꓿ ꓮ ꓟꓳꓸ ꓓꓳ ꓕꓲ ꓟ ꓫꓵꓻ ꓙꓳ ꓕꓽ ꓠꓯ ꓫꓵꓻ ꓠꓽ ꓔ ꓫꓵꓻ ꓕꓯ ꓟꓲꓽ ꓬꓰ ꓡ ꓥꓳ꓿ ꓣꓳ ꓠꓯꓸꓼ ꓗꓪ ꓖꓶ ꓔ ꓟ ꓙꓳˍ ꓠꓯ ꓖꓳ ꓡꓱ ꓟ ꓔꓯ ꓮ ꓡꓲ ꓢꓲ ꓣꓳ ꓝꓲ ꓡꓯ ꓐꓯ꓾ ꓮ ꓡꓲ ꓢꓲ ꓣꓳ ꓟꓲꓽ ꓬꓰ ꓝꓲ ꓡꓯ ꓐꓯ꓿ ꓮ ꓟꓯ꓿ ꓖꓳ ꓟ ꓣꓳ ꓚꓵ ꓫꓵꓽ ꓥ꓿ ꓖꓳ ꓠꓬꓲ ꓤ ꓤ ꓟꓲ ꓟꓲ ꓣꓳ ꓠꓯꓸꓼ ꓗꓪ ꓙꓳˍ ꓟ ꓪꓴ-ꓢ ꓬꓲ ꓪꓽ ꓠꓬꓲˍ ꓟ ꓙꓳ ꓝꓲ ꓡꓯ꓿ ꓝꓮꓲ ꓟꓶꓽ ꓗꓪ ꓕꓲ ꓘꓳ ꓡꓱ ꓕꓱ ꓕꓳ ꓕꓲ ꓕꓱ ꓞꓲ ꓞꓲ ꓬꓴ-ꓓ ꓡ ꓞꓳ ꓐꓴ ꓠꓽ ꓢꓷꓸ ꓡꓰ ꓓꓴ ꓓꓰꓽˍ ꓡꓳ꓿ ꓦꓲ-ꓡꓲ ꓡ ꓞꓳ ꓠꓬ ꓐꓴ ꓠꓬ ꓙꓽ ꓗꓴꓸ ꓠꓲꓹ ꓧꓪ ꓡꓳ꓿ ꓖꓳ ꓡꓱ ꓥ ꓟꓲ ꓥꓪ ꓠꓴꓽ ꓠꓽ ꓕꓯꓼ ꓔꓶ ꓗꓷ ꓟ ꓙꓲ-ꓢꓴ ꓟꓸ ꓟꓲ ꓟꓸ ꓖꓶ ꓔꓬ ꓡꓳ꓿ Praise the Lord. ꓮ ꓡꓲ ꓐꓯ ꓐꓯ ꓠꓬ ꓬꓴ-ꓓ ꓡ ꓞꓳ ꓐꓴ ꓠꓽ ꓙꓳ ꓮ ꓡꓲ ꓫꓵ ꓔꓯ ꓓꓰꓽˍ ꓬꓴ-ꓓ ꓡ ꓞꓳ ꓓꓰꓽ ꓧꓪ ꓙꓳˍ ꓟ ꓢꓷꓸ ꓡꓰ ꓓꓴ miracles ꓓꓵꓽ ꓙ ꓟꓶ ꓓꓴ signs and wonders, the miracles ꓕꓲ ꓫꓵ ꓔꓯ ꓧꓪ ꓙꓳˍ ꓬꓴ-ꓓ ꓡ ꓞꓳ꓿ ꓮ ꓗꓪ ꓛꓲ ꓖꓶ ꓮ ꓠꓯ ꓬꓰ-ꓢꓴ ꓥ ꓐꓯ ꓠꓽ ꓬꓰ-ꓢꓴ ꓠꓴ ꓪꓴ-ꓢ ꓤ ꓔꓲ ꓥ ꓐꓯ ꓠꓽ ꓓꓵꓽ ꓙꓽ ꓟꓶ ꓠꓴ ꓟꓳꓸ ꓡꓰ ꓠꓬ ꓕꓲ ꓓꓵꓽ ꓟ ꓫꓴ ꓢꓯꓸ ꓬꓲꓼ ꓡ ꓝꓲ ꓠꓬ ꓮ ꓐꓯ ꓠꓲ ꓪꓴꓸ ꓕꓽ ꓢꓯꓸ ꓙꓵꓻ ꓠꓲ ꓐꓱ ꓫꓵ ꓥꓳ ꓡꓰ ꓬꓰ-ꓢꓴ ꓔꓯ ꓔꓳꓹ ꓠꓬꓲ ꓓꓴ ꓜꓻ ꓠꓬꓲ ꓓꓴ ꓦ ꓑ ꓒ-ꓡꓲ-ꓢꓷ ꓐꓴ ꓗꓪ ꓟ ꓢ-ꓓꓴ-ꓗꓷ ꓐꓴ ꓗꓪ ꓟ ꓡ ꓐꓯ ꓬꓰ-ꓢꓴ ꓔꓯ ꓡ ꓐꓯ ꓠꓽ ꓡꓰ ꓐꓯ ꓳ ꓖꓪ ꓬꓰ ꓡꓯ ꓠꓬꓲ ꓬꓰ ꓝꓲ ꓠꓬ ꓖꓪ ꓜꓻ ꓠꓬꓲ ꓝꓲ ꓪꓴꓸ ꓕꓽ ꓢꓲ ꓠꓲ ꓚꓵ ꓚꓵ ꓡꓰ ꓚꓬꓹ ꓥꓳ ꓐꓯ ꓣꓳ ꓡꓰ ꓧꓳꓸ ꓫꓵꓽ ꓕꓲ ꓕꓲ ꓩꓴ ꓪ꓿ ꓮ ꓕꓽ ꓬꓰ-ꓢꓴ ꓚꓵ ꓚꓵ ꓡꓰ ꓬꓰ ꓐ ꓡ ꓐꓯ ꓠꓬ ꓬꓲ ꓠꓲ ꓪꓽ ꓠꓲ ꓐꓯ ꓢꓲ ꓡꓰ ꓬꓰ ꓡ ꓥꓳ ꓐꓯ ꓠꓬ ꓕꓲ ꓟ ꓠꓽ ꓥ ꓳ ꓐꓯ ꓥ ꓥꓳ ꓐꓯ ꓢꓲ ꓳ ꓐꓯ ꓖꓳ ꓕꓯ ꓢꓲ ꓬꓰ ꓪꓴ-ꓢ ꓬꓲ ꓤ ꓥꓳ ꓐꓯ ꓡꓰ ꓙꓲ ꓐ ꓡꓳ꓿ ꓖꓳ ꓡꓱ ꓥ ꓟꓲ ꓚꓬꓹ ꓐꓯ ꓕꓽ ꓟ ꓥ ꓪꓴ ꓬꓰ-ꓢꓴ ꓠꓽ ꓬꓲ ꓠꓲꓹ ꓡꓶꓽ ꓐꓹ ꓐ ꓠꓲꓹ ꓡꓶꓽ ꓟꓽ ꓙꓳ ꓕꓽ ꓠꓴ ꓠꓬ ꓐꓯ ꓬꓲ ꓟꓽ ꓬꓰ ꓡ ꓢꓲ ꓮ ꓟꓯ꓿ ꓐꓹ ꓐ ꓬꓲ ꓠꓲꓹ ꓡꓶꓽ ꓙꓳˍ ꓟ ꓗꓪ ꓪꓴ ꓬꓰ-ꓢꓴ ꓙꓲ-ꓢꓴ ꓬꓲ ꓓꓵꓽ ꓙ ꓟꓶ ꓓꓴ ꓬꓰ ꓫꓵꓽ ꓥ꓿ ꓠꓴ ꓠꓬ ꓕꓳ ꓓꓰꓽ ꓠꓬꓲ ꓕꓲ ꓖꓽ ꓬꓲ ꓟꓽ ꓬꓰ ꓡ꓿ ꓮꓸ ꓫꓵ ꓑꓶꓸ ꓓꓴ ꓬꓲ ꓠꓬ ꓟꓴꓽ ꓕꓯꓽ ꓢꓴ ꓗꓪ ꓟ ꓐꓹ ꓐ ꓬꓲ ꓝꓲ ꓘꓶꓽ ꓗꓪ ꓡ ꓟ ꓑꓶꓸ ꓓꓴ ꓬꓲ ꓠꓲꓹ ꓡꓶꓽ ꓔꓯ ꓧꓳꓽˍ ꓟ ꓗꓪ ꓬꓲ ꓟꓲꓽ ꓬꓰ ꓫꓵꓽ ꓥ꓿ ꓠꓴ ꓓꓵꓽ ꓙˍ ꓟ ꓬꓳ ꓬꓰ ꓡ ꓐꓯ ꓟꓲ ꓠꓯ ꓒꓴ ꓖꓴ ꓐꓰ ꓟꓬ ꓟ ꓥ ꓣꓳ ꓮ ꓖ ꓮ ꓣꓳ ꓬꓰ ꓖ ꓪꓴ-ꓢ ꓬꓰ ꓡꓯ ꓟ ꓬꓰ ꓡꓯ ꓟ ꓐꓯ ꓐꓯ ꓮ ꓑ ꓣꓳ ꓠꓽ ꓗꓪ ꓮ ꓬꓹ ꓣꓳ ꓓꓰꓽ ꓡ ꓮ ꓬꓹ ꓣꓳ ꓓꓰꓽ ꓡ ꓮ ꓖ ꓜꓽ ꓜꓽ ꓓꓰꓽ ꓗ ꓠꓴ ꓙꓳ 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 ꓟꓶ ꓖꓶ ꓓꓰꓽ ꓡ ꓥꓳ꓿ ꓟ ꓥ ꓣꓳ ꓓꓰꓽ ꓡ ꓕꓲ ꓠꓬꓲ ꓙꓰ ꓠꓴ ꓟꓯꓸ ꓠꓯꓸ ꓘꓶꓽ ꓠꓽ ꓬꓰ ꓡ ꓠꓴ ꓟꓯꓸ ꓠꓯꓸ ꓘꓶꓽ ꓠꓽ ꓬꓰ ꓡ ꓐꓯ ꓓꓰꓽ ꓡ ꓠꓴ ꓓꓵꓽ ꓙ ꓟꓶ ꓓꓴ ꓟ ꓖꓳ ꓡꓱ ꓥ ꓟꓲ ꓪꓴ-ꓢ ꓬꓲ ꓠꓲꓹ ꓡꓶꓽ ꓔꓯ ꓧꓳꓽ ꓢꓲ ꓠꓲ ꓬꓲ ꓟꓲꓽ ꓬꓰ ꓡꓳ꓿ ꓖꓳ ꓟ ꓡꓰ ꓐꓰ ꓠꓬꓲꓸ ꓠꓬꓲ ꓬꓴ-ꓓ ꓡ ꓞꓳ ꓐꓴ ꓠꓬ ꓓꓵꓽ ꓙ ꓟꓶ ꓓꓴ ꓔꓯ ꓖ ꓠꓬꓲꓸ ꓠꓬꓲ ꓟꓲ ꓠꓯ ꓗꓪ ꓟꓲ ꓬꓲ ꓖꓳ ꓡꓱ ꓥꓳ꓿ ꓟꓲ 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 ꓠꓯ ꓗꓪ ꓔꓬ ꓢꓴ ꓮꓽ ꓟꓬꓹ ꓦ ꓡꓱ ꓢꓴ ꓪ ꓡꓰ ꓗꓷ ꓡ꓿ ꓮ ꓗꓪ ꓐꓰ ꓓꓵꓽ ꓙ ꓟꓶ ꓕꓲ ꓟꓶ ꓡ ꓐꓯ ꓗꓪ ꓣꓴꓽ ꓔꓷꓹ ꓪ ꓗꓪ ꓓꓵꓽ ꓙ ꓟꓶ ꓓꓴ ꓕꓲ ꓫꓵꓽ ꓬꓰ ꓐꓯ ꓪ ꓗꓪ ꓖꓼ ꓪ꓿ ꓓꓵꓽ ꓙ ꓟꓶ ꓓꓴ ꓬꓰ ꓟ ꓗꓸ ꓠꓯꓸ ꓫꓵ ꓗꓪ ꓛꓳ ꓙꓰ ꓢꓴ ꓐꓯ ꓖꓴ ꓟꓽ ꓓ ꓖꓼ ꓬꓰ-ꓢꓴ ꓠꓬ ꓒꓲꓼ ꓡꓰ ꓔꓬ ꓡꓳ꓿ ꓓꓵꓽ ꓙ ꓟꓶ ꓟ ꓖꓳ ꓟ ꓔꓯ ꓡꓰ ꓖꓼ ꓛꓳ ꓢꓴ ꓬꓲ ꓓꓵꓽ ꓙ ꓟꓶ ꓓꓴ ꓟꓲꓽ ꓬꓰ ꓟ ꓬꓰ-ꓢꓴ ꓖꓳ ꓕꓲ ꓗꓸ ꓠꓯꓸ ꓢꓴ ꓟꓽ ꓛꓳ ꓛꓳ ꓓꓵꓽ ꓙ ꓟꓶ ꓟ ꓬꓲ ꓟꓲꓽ ꓖꓳ ꓟ ꓔꓯ ꓛꓳ ꓢꓴ ꓐꓯ ꓖꓴ ꓟꓽ ꓓ꓿ ꓖꓳ ꓡꓱ ꓥ ꓟꓲ ꓟꓶ ꓗꓪ ꓠꓬ ꓥꓳꓽ ꓡꓰ ꓟ ꓐꓬ ꓡꓰ ꓟ ꓫꓴꓻ ꓡꓰ ꓟ ꓐꓯ ꓖꓴ ꓟꓽ ꓓ ꓟꓲ ꓠꓯ ꓗꓪ ꓮꓸ ꓫꓵ ꓑꓶꓸ ꓓꓴ ꓔꓱꓹ ꓚꓵˍ ꓟ ꓪꓴ-ꓢ ꓬꓲ ꓚꓲ ꓛꓬ ꓓꓵꓽ ꓙ ꓟꓶ ꓓꓴ ꓬꓰ-ꓢꓴ ꓖꓳ ꓕꓲ ꓣꓳ ꓗꓸ ꓠꓯꓸ ꓛꓳˍ ꓟ ꓟꓽ ꓙꓳ ꓬꓰ꓿ ꓟꓲ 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 ꓠꓯ ꓗꓪ ꓓꓵꓽ ꓙ ꓟꓶ ꓓꓴ ꓤ ꓬꓰ ꓥꓳ꓾ ꓦ ꓟ ꓦ ꓟꓲ ꓬꓰ ꓥꓳ꓿ ꓮ ꓡꓲ ꓖꓶ ꓣꓳ ꓙ ꓟꓶ ꓠ ꓔ ꓟꓲ ꓠꓯ ꓗꓪ ꓔꓱꓹˍ ꓟ ꓗꓪ ꓐꓰ ꓬꓰˍ ꓟ ꓓꓵꓽ ꓙ ꓟꓶ ꓓꓴ ꓙꓳˍ꓿ ꓟꓽ ꓔꓱꓹˍ ꓟ ꓗꓪ ꓐꓰ ꓦ ꓗꓪ ꓐꓰ ꓬꓰˍ ꓟ ꓟꓲ ꓐꓯ ꓖꓴ ꓟꓽ ꓓ꓿ ꓠꓴ ꓪꓽ ꓮ-ꓩ-ꓣꓲ-ꓗ ꓟꓽ ꓛꓵ ꓠꓬꓲ ꓛꓵ ꓠꓬꓲ ꓟꓽ ꓢꓷ꓿ ꓥꓪ ꓠꓬꓲ ꓛꓲ ꓮ-ꓩ-ꓣꓲ-ꓗ ꓟꓲ ꓗꓪ ꓛꓲ ꓞꓳ ꓠꓯꓸ ꓟꓲ ꓗꓪ ꓖꓳ ꓗꓪ ꓠꓬ ꓞꓲ ꓫꓵꓽ ꓥꓳ ꓐꓯ ꓖꓴ ꓟꓽ ꓓ꓿ ꓠꓴ ꓖꓪ ꓛꓲ ꓤ ꓠꓬ ꓮꓽ ꓘꓶꓸ ꓢꓳ ꓟꓶ ꓪ ꓥꓳ꓾ ꓮꓽ ꓘꓶꓸ ꓢꓳ ꓟꓶ ꓟꓶ ꓥꓳ꓿ ꓮ ꓡꓲ ꓫꓵ ꓦ ꓗꓪ ꓐꓰ ꓬꓰ꓾ ꓮ ꓡꓲ ꓫꓵ ꓦ ꓗꓪ ꓐꓰ ꓟꓲ ꓬꓰ꓾ ꓮ-ꓩ-ꓣꓲ-ꓗ ꓞꓳ ꓠꓯꓸ ꓟꓲ ꓗꓪ ꓛꓲ ꓤ ꓠꓴ ꓢꓷ ꓐ ꓡ ꓘꓶ꓿ ꓥꓪ ꓠꓴ ꓖꓳ ꓟ ꓔꓯ ꓚ ꓠꓬ ꓕꓲ ꓠꓬꓲ ꓟꓲ ꓚ ꓖꓴ ꓟꓽ ꓓ꓿ ꓮ ꓔꓱꓹ ꓚꓳ ꓬꓰ ꓐꓯ ꓕꓽ ꓟꓽ ꓥ ꓣꓳ ꓔꓳꓹ ꓜꓳꓽ ꓟꓶ ꓟ ꓔꓯ ꓐꓯ ꓕꓽ꓿ ꓖꓳ ꓠꓬꓲ ꓟꓲ ꓠꓯ ꓗꓪ ꓪꓴ-ꓢ ꓠꓬꓲ ꓔꓱꓹ ꓚꓵˍ ꓟ ꓓꓵꓽ ꓙꓽ ꓟꓶ ꓓꓴ ꓡ ꓟ ꓠꓬ ꓔꓱꓹ ꓚꓵˍ ꓟ ꓐꓯ ꓘꓶ ꓡꓯꓼ ꓐꓶ ꓔꓶꓸ ꓓꓴ ꓡ ꓟ ꓔꓱꓹ ꓚꓵˍ ꓟ ꓐꓯ ꓘꓶ ꓖꓳ ꓟ ꓔꓯ ꓣꓳ ꓛꓳ ꓫꓱꓽ ꓔ ꓢꓲ ꓣꓳ ꓙꓵꓻ ꓢꓲ ꓠꓲ ꓙ ꓫꓱꓽ ꓡ ꓕꓯ ꓠꓬ ꓔꓱꓹ ꓚꓵˍ ꓟ ꓪꓴ-ꓢ ꓬꓲ ꓪꓽ ꓠꓬꓲˍ ꓟ ꓟꓬꓽ ꓟꓲ ꓟꓬꓱ ꓐ ꓡ ꓡꓳ꓿ ꓖꓳ ꓡꓱ ꓟꓲ ꓣꓳ ꓗꓸ ꓠꓯꓸ ꓫꓵ ꓗꓪ ꓓꓵꓽ ꓙꓽ ꓟꓶˍ ꓟ ꓗꓸ ꓠꓯꓸ ꓫꓵ ꓗꓪ ꓛꓳ ꓢꓴ ꓟꓽ ꓥ꓿ ꓬꓰ-ꓢꓴ ꓗꓸ ꓠꓯꓸ ꓛꓳ ꓢꓴ ꓥ꓿ ꓣꓳ ꓠꓬ ꓓꓵꓽ ꓙꓽ ꓟꓶˍ ꓟ ꓗꓸ ꓠꓯꓸ ꓫꓵ ꓗꓪ ꓛꓳ ꓢꓴ ꓟꓽ ꓥ꓿ ꓪꓴ-ꓢ ꓬꓲ ꓐꓯ ꓘꓶ ꓠꓯꓸ ꓗꓪ ꓛꓳ ꓢꓴ ꓥ꓿ ꓝꓮꓲ ꓕꓲ ꓘꓶꓽ ꓠꓬ ꓡꓰ ꓥ ꓐꓯ ꓓꓴ ꓪ ꓕꓲ ꓐꓱ ꓠꓬ ꓗꓪ ꓠꓬ ꓦꓲ-ꓡꓲ-ꓡ ꓞꓳ ꓪ ꓡꓰ ꓥ꓿ ꓦꓲ-ꓡꓲ-ꓡ ꓞꓳ ꓐꓴ ꓠꓬ ꓙꓽ ꓗꓴꓸ ꓠꓲꓹ ꓧꓪ ꓙꓳ꓿ ꓟꓲ ꓟꓲ ꓙꓽ ꓗꓴꓸ ꓠꓲꓹ ꓧꓪ ꓢꓴ ꓐꓯ ꓖꓴ ꓟ ꓓ ꓟꓲ ꓠꓯ ꓗꓪ ꓦ ꓙꓽ ꓗꓴꓸ ꓠꓲꓹ ꓟꓶ ꓓꓽ ꓓꓳ꓾ ꓙꓽ ꓗꓴꓸ ꓠꓲꓹ ꓟꓶ ꓓꓽ ꓓꓳ꓾ ꓙꓽ ꓗꓴꓸ ꓠꓲꓹ ꓟꓶ ꓓꓽ ꓓꓳ꓿ ꓦ ꓡꓱ ꓢꓴ ꓗꓪ ꓟꓲ ꓪꓴꓸ ꓡꓰ ꓥꓪ ꓗꓪ ꓟꓲ ꓥꓪ ꓙꓽ ꓗꓴꓸ ꓠꓲꓹ ꓔꓯ ꓚꓬꓴ ꓧꓪ ꓬꓳ꓿ ꓪꓴ-ꓢ ꓪꓽ ꓠꓬꓲˍ ꓟ ꓐꓯ ꓘꓶ ꓶꓼ ꓓꓳ ꓫꓵꓸ ꓓꓳ ꓟꓶ ꓡꓰꓳ꓿ ꓪꓴ-ꓢ ꓪꓽ ꓠꓬꓲˍ ꓟ ꓶꓼ ꓓꓳ ꓫꓵꓸ ꓓꓳ ꓗꓸ ꓠꓯꓸ ꓖꓼ ꓢꓴ ꓟꓽ ꓙꓳ꓿ ꓟꓲ ꓠꓯ ꓗꓪ ꓟ ꓙꓽ ꓗꓴꓸ ꓓꓰ꓾ ꓟꓲ ꓠꓯ ꓗꓪ ꓟ ꓜꓳꓽ ꓡ ꓓꓴ꓾ ꓟꓲ ꓠꓯ ꓗꓪ ꓟ ꓧꓪꓸ ꓡꓰ ꓓꓴ꓾ ꓟꓲ ꓠꓯ ꓗꓪ ꓟ ꓐꓳ ꓡꓰ ꓓꓴ ꓕꓱ ꓟ ꓔꓯ ꓧꓪ ꓢꓴ ꓐꓯ ꓖꓴ ꓟꓽ ꓓ꓿ ꓢꓷꓸ ꓠꓲꓹ ꓧꓪ ꓢꓴ꓾ ꓒꓴ ꓧꓪ ꓢꓴ꓾ ꓪꓴ-ꓢ ꓔꓯ ꓪꓽ ꓘꓴ ꓓꓽ ꓡꓰ ꓐꓯˍ꓾ ꓬꓰ-ꓢꓴ ꓔꓯ ꓘꓳ ꓣꓴˍ ꓕꓽ ꓠꓽ ꓐꓳ ꓡ ꓥꓳ꓿ ꓬꓰ-ꓢꓴ ꓔꓯ ꓙꓵꓻ ꓟꓶˍ ꓕꓽ ꓠꓽ ꓐꓳ ꓡ ꓠꓬꓹ ꓙꓵꓻ ꓡ ꓥꓳ꓿ ꓮꓽ ꓙꓵ ꓙꓵꓻ ꓡꓯ ꓕꓽ ꓮ ꓡꓲ ꓟ ꓡꓰ ꓐꓳ ꓠꓲꓹ ꓫꓵˍ ꓡꓯ꓾ ꓟꓲ ꓠꓯ ꓠꓬꓲ ꓢꓴ ꓗ ꓟꓽ ꓥ꓿ ꓮ ꓡꓲ ꓟ ꓡꓰ ꓒꓴ ꓙꓳ ꓠꓲꓹ ꓫꓵˍ ꓡꓯ꓿ ꓮ ꓕꓽ ꓪꓴ-ꓢ ꓐꓯ ꓘꓶ ꓠꓯꓸꓼ ꓗꓪ ꓕꓶꓻ ꓞꓹ ꓢꓴ ꓟꓽ ꓥ ꓐꓷˍ ꓠꓬꓲ꓿ ꓮ ꓠꓯ ꓬꓰ-ꓢꓴ ꓔꓯ ꓙꓵꓻ ꓪ ꓕꓽ ꓠꓽ ꓐꓳ ꓡ ꓪꓴ ꓟ꓾ ꓬꓰ-ꓢꓴ ꓔꓯ ꓙꓵꓻ ꓕꓽ ꓠꓽ ꓠꓬꓹ ꓙꓵꓻ ꓡ ꓥꓳ ꓟ ꓐꓯ ꓢꓲ ꓠꓲ ꓐꓳ ꓶ ꓗꓸ ꓠꓯꓸ ꓫꓵ ꓗꓪ ꓛꓳ ꓢꓴ ꓐꓯ ꓖꓴ ꓟꓽ ꓓ ꓟꓬꓱ ꓦꓬꓼ ꓠꓬꓲ ꓗꓪ ꓥ ꓐꓯ ꓖꓶ ꓠꓲ꓿ ꓖꓳ ꓡꓱ ꓥ ꓟꓲ ꓠꓲꓹ ꓟ ꓠꓯꓸꓼ ꓗꓪ ꓣꓳ ꓠꓯꓸꓼ ꓗꓪ ꓠꓲꓹ ꓟ ꓫꓸ ꓟ ꓗꓹ ꓛꓲ ꓓꓴ ꓟꓽ ꓙꓳ ꓟ ꓠꓬ ꓫꓵꓽ ꓥ꓿ ꓬꓰ-ꓢꓴ ꓔꓯ ꓚꓵ ꓚꓵ ꓠꓲꓹ ꓠꓵ ꓢꓲ ꓛꓳˍ ꓟ ꓟꓽ ꓥ꓿ ꓬꓰ-ꓢꓴ ꓔꓯ ꓚꓵ ꓚꓵ ꓠꓲꓹ ꓠꓵ ꓢꓲ ꓛꓳ ꓔꓬ ꓟ ꓟꓽ ꓥ ꓥ꓿ ꓪꓴ-ꓢ ꓗꓪ ꓬꓰ ꓟꓲꓽ ꓬꓰ ꓡ ꓟ ꓔꓯ ꓗꓹ ꓛꓲ ꓢꓲ ꓖꓳ ꓟ ꓗꓸ ꓠꓯꓸ ꓢꓴ ꓪ ꓖꓼ ꓔꓬ ꓟ ꓐꓳ ꓡ ꓠꓹ ꓟ ꓔꓬ ꓢ ꓙꓳ ꓢ ꓠꓹ ꓟ ꓗꓸ ꓠꓯꓸ ꓢꓴ ꓛꓳ ꓢꓴ ꓐꓯ ꓖꓴ ꓟꓽ ꓓ꓿ ꓖꓳ ꓡꓱ ꓥ ꓟꓲ ꓠꓬꓲꓸ ꓠꓬꓲ ꓬꓲꓼ ꓤ ꓠꓽ ꓐ ꓡꓰ ꓚꓵ ꓞꓳ ꓒꓳꓹ ꓡꓰ ꓐꓯ ꓞꓳ ꓒꓳꓹ ꓡꓰ ꓐꓯ ꓥꓪ ꓠꓬ ꓮꓸ ꓫꓵ ꓗꓸ ꓠꓯꓸ ꓢꓴ ꓥꓪ ꓟꓽ ꓖꓼ꓿ ꓥꓪ ꓛꓳ ꓠꓹ ꓟ ꓠꓬ ꓶꓼ ꓓꓳ ꓫꓵꓸ ꓓꓳ꓿ ꓥꓪ ꓛꓳ ꓠꓹ ꓟ ꓠꓬ ꓡꓯꓼ ꓐꓳ ꓔꓶꓸ ꓓꓳ꓿ ꓮ ꓟꓯ꓿ ꓥꓪ ꓛꓳ ꓔꓬ ꓟ ꓠꓬ ꓬꓰ-ꓢꓴ ꓙꓲ-ꓢꓴ ꓕꓲ ꓣꓳ ꓡꓰ ꓥꓳ ꓐꓰ ꓝꓲ ꓓꓴ ꓒꓳ-ꓡꓳ ꓬꓲ ꓚꓲ ꓛꓬ ꓗꓪ ꓐꓰ ꓢꓸ ꓢꓯꓼ ꓖꓶ ꓗꓷ ꓟ ꓜꓶꓻ ꓦꓬꓼ ꓠꓬꓲ ꓥ ꓡꓳ꓿ ꓖꓳ ꓡꓱ ꓠꓬꓲ ꓟꓲ ꓟꓲ ꓡꓯꓼ ꓐꓳ ꓔꓶꓸ ꓓꓴ ꓮ ꓡꓲ ꓫꓵꓽ ꓥ꓿ ꓡꓯꓼ ꓐꓳ ꓔꓶꓸ ꓓꓴ ꓬꓲ ꓟꓸ ꓟꓲ ꓬꓲ ꓐꓯ ꓘꓶꓽ ꓠꓽ ꓮ ꓡꓲ ꓫꓵꓽ ꓥ꓾ ꓬꓲ ꓔꓱꓹ ꓚꓵˍ ꓟ ꓐꓯ ꓘꓶꓽ ꓮ ꓡꓲ ꓫꓵꓽ ꓥ꓿ ꓣꓳ ꓠꓯꓸꓼ ꓗꓪ ꓙꓳ ꓞꓹ ꓠꓹ ꓟ ꓡꓯꓼ ꓐꓳ ꓔꓶꓸ ꓓꓴ ꓕꓲ ꓟ ꓠꓬꓲ ꓠꓴ ꓮ ꓡꓲ ꓟꓳꓻ ꓔꓬ꓿ ꓡꓯꓼ ꓐꓳ ꓔꓶꓸ ꓓꓴ ꓟꓲ ꓟꓲ ꓕꓲ ꓕꓲ ꓟ ꓠꓬꓲ ꓠꓴ ꓬꓲ ꓢꓯꓸ ꓟꓳꓻ ꓡꓰ ꓪꓯ꓿ ꓮ ꓟꓯ꓿ ꓡꓯꓼ ꓐꓳ ꓔꓶꓸ ꓓꓴ ꓕꓲ ꓕꓲ ꓟ ꓗꓪ ꓐꓰ ꓬꓲ ꓢꓯꓸ ꓟꓳꓻ ꓔꓬ ꓟꓲ ꓟꓲ ꓥꓪ ꓠꓴ ꓟꓳꓻ ꓔꓬ ꓟ ꓠꓬ ꓢꓯꓼ ꓟꓬ ꓢꓲꓹ ꓜꓲ ꓡꓰ ꓐꓰ ꓗꓹ ꓡꓳ꓿ Praise the Lord. ꓡꓯꓼ ꓐꓳ ꓓꓴ ꓓꓴ ꓖꓳ ꓕꓲ ꓜꓲ ꓢꓯꓼ ꓟꓬ ꓢꓲ ꓜꓲ ꓢꓯꓼ ꓟꓬ ꓢꓲ ꓢꓶ ꓓꓵ ꓟ ꓫꓱ ꓫꓱ ꓟꓳ ꓔꓬ ꓬꓲ ꓔꓯ ꓦ ꓡꓱ ꓔꓬ ꓢꓴ ꓬꓲ ꓔꓯ ꓙꓵꓻ ꓢꓴ ꓬꓲ ꓠꓯ ꓗꓪ ꓚꓵ ꓚꓵ ꓠꓬꓲꓸ ꓠꓬꓲ ꓪꓽ ꓪꓴꓽ ꓘꓴ ꓔ ꓢꓴ ꓬꓲ ꓔꓯ ꓘꓴꓻ ꓔ ꓢꓴ ꓖꓳ ꓕꓲ ꓣꓳ ꓠꓬ ꓡꓯꓼ ꓐꓳ ꓓꓴ ꓔ ꓡꓰ ꓟꓳ ꓐ ꓡ꓿ ꓡꓯꓼ ꓐꓳ ꓓꓴ ꓖꓳ ꓟ ꓠꓬꓲ ꓬꓲ ꓢꓯꓸ ꓪꓽ ꓠꓬꓲ ꓠꓬꓲ ꓟꓽ ꓥ ꓢꓯꓸ ꓞꓹ ꓟ ꓡꓯꓼ ꓐꓳ ꓓꓴ ꓕꓲ ꓟ ꓟꓳ ꓔꓬ ꓢꓲ ꓜꓲ ꓡꓰ ꓐꓰ ꓬꓲ ꓢꓶꓽ ꓓꓱꓼ ꓔꓬ ꓟ ꓕꓲ ꓞꓲꓼ ꓕꓲ ꓑ ꓟꓽ ꓢꓶꓽ ꓢꓶꓽ ꓓꓱꓼ ꓔꓬ ꓟ ꓡꓰ ꓐꓰ ꓢꓯꓼ ꓟꓬ ꓢꓶꓽ ꓢꓶꓽ ꓓꓱꓼ ꓔꓬ ꓟ ꓡꓰ ꓐꓰ ꓕꓱ ꓡꓱ ꓫꓵꓽ ꓙꓵꓻ ꓠꓲꓹ ꓗꓪ ꓟꓳꓻ ꓐ ꓡ꓿ ꓖꓳ ꓡꓱ ꓠꓬꓲ ꓖꓳ ꓟ ꓡꓰ ꓟꓽ ꓞꓲ ꓬꓰ-ꓢꓴ ꓙꓲ-ꓢꓴ ꓠꓯ ꓟꓲ ꓠꓯ ꓗꓪ ꓟꓽ ꓥ ꓬꓰ-ꓢꓴ ꓠꓯ ꓔꓴ ꓗꓷ ꓢꓲ ꓖꓳ ꓗꓪ ꓐꓰ ꓬꓲ ꓠꓯ ꓢ ꓠꓬꓲ ꓙꓲ ꓠꓽ ꓗꓷ ꓡ ꓢ ꓠꓬꓲ ꓡꓳ ꓔꓯ ꓬꓲ ꓠꓯ ꓢꓯꓼ ꓡꓳ꓿ ꓠꓬꓲꓸ ꓠꓬ ꓣꓳ ꓐꓱ ꓶ ꓬꓲ ꓔꓯ ꓙꓲ-ꓢꓴ ꓐꓱ ꓶ ꓠꓬ ꓬꓰ-ꓢꓴ ꓔꓯ ꓙꓲ-ꓢꓴ ꓐꓴ ꓠꓬ ꓬꓰ-ꓢꓴ ꓠꓬ ꓢꓯꓸ ꓔꓬ ꓡꓳ ꓐꓰ ꓙꓲ ꓐ ꓡ ꓔꓯ ꓠꓴ ꓥ ꓟꓲ ꓢꓯꓸ ꓔꓬ ꓢꓴ ꓕꓲ ꓣꓳ ꓥ ꓡꓳ꓿ ꓠꓴ ꓚꓵ ꓚꓵ ꓡꓰ ꓔꓯ ꓢꓯꓸ ꓔꓬ ꓥꓳ ꓐꓰ ꓠꓴ ꓙꓲ ꓐ ꓡ ꓥ ꓠꓬ ꓠꓴ ꓥ ꓟꓲ ꓘꓴ ꓗꓪ ꓫꓵꓽ ꓓ ꓡꓳ ꓫꓵꓽ ꓥ꓿ ꓮ ꓟꓯ꓿ ꓠꓴ ꓥ ꓟꓲ ꓚꓵ ꓚꓵ ꓬꓰ-ꓢꓴ ꓔꓯ ꓙꓵꓻ ꓢꓯꓸ ꓔꓬ ꓢꓲ ꓢꓯꓸ ꓬꓲꓼ ꓡ ꓕꓲ ꓣꓳ ꓥꓳ꓿ ꓡꓯꓼ ꓐꓳ ꓔꓴ ꓓꓴ ꓟꓲꓽ ꓖꓳ ꓟ ꓗꓪ ꓬꓰ ꓗꓷ ꓟ ꓠꓬ ꓢꓯꓸ ꓡꓳ ꓐꓰ ꓠꓴ ꓚꓵ ꓛꓬ ꓠꓲꓹ ꓟ ꓠꓯꓸ ꓗꓪ ꓙꓵꓻ ꓐ ꓡ ꓕꓲ ꓣꓳ ꓠꓬ ꓠꓴ ꓠꓯꓸ ꓗꓪ ꓮꓽ ꓙꓵ ꓥ ꓟꓲ ꓡꓳꓸ ꓟꓬꓱꓽ ꓢꓴ ꓕꓲ ꓣꓳ ꓥꓳ꓿ ꓠꓴ ꓩꓴ ꓗꓷ ꓟ ꓟꓶ ꓕꓲ ꓣꓳ ꓥ ꓡꓳ꓿ ꓖꓳ ꓡꓱ ꓠꓴ ꓡꓯꓼ ꓐꓳ ꓔꓴ ꓔꓯ ꓐꓲꓽ ꓤ ꓖꓪ ꓢꓲꓹ ꓜꓲ ꓤ ꓖꓪ ꓞꓳ ꓞꓳ ꓫꓵꓻ ꓞꓳ ꓟꓳꓻ ꓤ ꓟꓳꓻ ꓔꓬ ꓥꓳ ꓐꓯ ꓠꓬ ꓣꓳ ꓐꓱ ꓶ ꓠꓬ ꓮ ꓡꓲ ꓥ ꓟꓲ ꓠꓴ ꓦ ꓠꓯꓸ ꓗꓪ ꓢꓯꓸ ꓟꓽ ꓐ ꓡ꓿ ꓟꓽ ꓥ ꓣꓳ ꓠꓯꓸ ꓗꓪ ꓪꓴꓽ ꓡ ꓟꓽ ꓐ ꓡ꓿ ꓠꓴ ꓠꓯꓸ ꓗꓪ ꓟꓽ ꓥ ꓮꓸ ꓐꓶꓹ ꓫꓬꓹ ꓤꓶ ꓟꓽ ꓐ ꓡ꓿ ꓣꓳ ꓠꓯꓸ ꓗꓪ ꓦ ꓠꓯꓸ ꓗꓪ ꓟꓲ ꓟꓲꓽ ꓬꓰ ꓟꓽ ꓐ ꓡ꓿ ꓖꓳ ꓡꓱ ꓟꓲ ꓠꓴ ꓙꓵꓻ ꓠꓲꓹ ꓕꓲ ꓕꓲ ꓟ ꓗꓪ ꓐꓰ ꓙꓵꓻ ꓩ ꓕꓯ ꓠꓴ ꓠꓲꓹ ꓟ ꓕꓲ ꓟ ꓗꓪ ꓠꓴ ꓘꓴꓻ ꓣꓴ ꓗꓷ ꓕꓯ ꓠꓴ ꓠꓯꓸ ꓗꓪ ꓫꓵꓽ ꓗꓷ ꓡ ꓬꓲ ꓢꓯꓸ ꓕꓲ ꓟ ꓓꓳ ꓡ ꓢꓲ ꓠꓴ ꓙ ꓫꓴꓽ ꓠꓬꓹ ꓥ ꓟꓲ ꓮ ꓗꓪ ꓙꓰ ꓥ ꓟꓲ ꓕꓳ ꓓꓽ ꓟ ꓟꓲꓽ ꓦꓲ ꓮ ꓡꓲ ꓫꓵꓽ ꓙꓲꓼ ꓡ ꓥ ꓟꓲ ꓫꓸ ꓓꓴ ꓟꓴ ꓓꓴ ꓮ ꓡꓲ ꓙꓳ ꓥ ꓟꓲ ꓠꓴ ꓐꓱ ꓶ ꓡꓱ ꓡꓱ ꓓꓴ ꓟꓽ ꓙꓳ꓿ ꓠꓴ ꓐꓱ ꓶ ꓡꓱ ꓡꓱ ꓓꓴ ꓟꓽ ꓙꓳ꓿ ꓮ ꓡꓲ ꓐꓯ ꓠꓬ ꓣꓳ ꓔꓯ ꓐꓱ ꓦꓲ ꓡꓰ ꓐꓰ ꓫꓵꓸ ꓖꓶ ꓔꓯ ꓟ ꓐꓱ ꓫꓵꓸ ꓒ ꓠꓬ ꓬꓰ-ꓢꓴ ꓥ ꓡꓳ꓿ ꓣꓳ ꓠꓬ ꓗꓸ ꓠꓯꓸ ꓢꓴ ꓗꓪ ꓕꓱ ꓡꓱ ꓠꓬꓹ ꓗꓷ ꓫꓵꓸ ꓖꓶ ꓙꓲ ꓫꓵꓸ ꓒ ꓟꓽ ꓟꓶ ꓪ ꓡꓯ꓿ ꓖꓪ ꓧꓪ ꓒꓴ ꓟꓲ ꓗꓪ ꓖꓶ ꓮ ꓠꓴ ꓢꓲ ꓡꓲ ꓙꓲ ꓐꓱ ꓦꓲ ꓜꓲꓼ ꓔꓯ ꓥꓪ ꓠꓴ ꓕꓱ ꓡꓱ ꓟꓶ ꓗꓹ ꓠꓬ ꓗꓳ ꓓꓵꓽ ꓕꓱ ꓡꓱ ꓩꓴ ꓗꓹ ꓖꓳ ꓡꓱ ꓩꓴ ꓗꓹ ꓪꓴꓽ ꓧꓶ ꓓꓽ ꓣꓳ ꓜꓲꓽ ꓝꓲꓸ ꓟꓽ ꓧꓶ ꓠꓴ ꓠꓬꓹ ꓗꓹ ꓠꓬꓹ ꓗꓹ ꓕꓱ ꓡꓱ ꓚꓳ ꓗꓹ ꓖꓳ ꓡꓱ ꓚꓳ ꓗꓹ ꓪꓴꓸ ꓟ ꓡꓰ ꓥꓳ꓿ ꓖꓳ ꓡꓱ ꓗꓷ ꓙꓱ ꓫꓵꓸ ꓒ ꓠꓽ ꓟꓽ ꓟꓶ ꓟ ꓟꓽ ꓟꓶ ꓟꓶ ꓣꓳ ꓟꓶ ꓡꓰ ꓬꓲ ꓟꓽ ꓟꓶ꓿ Praise the Lord. ꓣꓳ ꓟꓶ ꓡꓰ ꓬꓲ ꓟꓽ ꓟꓶ ꓬꓲ ꓟꓶ ꓟꓽ ꓓ ꓬꓲ ꓟꓶ ꓓ ꓟꓽ ꓓꓳ ꓟ ꓮ ꓕꓽ ꓠꓽ ꓬꓲ ꓠꓽ ꓟꓯꓼ ꓟꓶ ꓟꓯꓼ ꓟꓶ ꓫꓵꓸ ꓠꓬꓹ ꓕꓱ ꓕꓱ ꓑ ꓢꓲ ꓫꓵꓸ ꓠꓬꓹ ꓕꓱ ꓕꓱ ꓑ ꓪꓳꓹ ꓫꓵꓸ ꓠꓬꓹ ꓫꓵ꓿ ꓮ ꓕꓽ ꓚꓬꓴ ꓓꓳ ꓓꓯ ꓢꓲ ꓠꓯꓹ ꓫꓵ ꓗꓪ ꓛꓲ ꓟꓶ ꓥ ꓗꓪ ꓛꓲ ꓕꓽ ꓗꓹ ꓛꓲ ꓛꓲ ꓮꓸ ꓫꓵ ꓑꓶꓸ ꓬꓰ-ꓢꓴ ꓠꓬ ꓣꓱꓽ ꓟꓶ ꓠꓬ ꓣꓱꓽ ꓔꓯ ꓙꓲ ꓐꓱ ꓫꓵꓸ ꓒ ꓡꓰ ꓫꓵꓸ ꓔꓬ꓿ ꓣꓱꓽ ꓟꓶ ꓔꓬ ꓥ ꓟꓲ ꓬꓰ-ꓢꓴ ꓙꓲ-ꓢꓴ ꓣꓱꓽ ꓔꓯ ꓮ ꓕꓯ ꓣꓱꓽ ꓔꓯ ꓡꓳꓸ ꓙ ꓔꓯ ꓧꓳꓽ ꓙ ꓔꓯ ꓮꓸ ꓫꓵ ꓑꓶꓸ ꓓꓴ ꓠꓴ ꓠꓯꓸꓼ ꓗꓪ ꓪꓽ ꓠꓬꓲˍ ꓟ ꓙꓳ ꓞꓹ ꓟ ꓑꓶꓸ ꓓꓴ ꓬꓰ-ꓢꓴ ꓐꓰ ꓥꓳ ꓔꓬ ꓡꓳ꓿ ꓬꓰ-ꓢꓴ ꓠꓯꓸꓼ ꓗꓪ ꓣꓳ ꓕꓲ ꓪꓺꓼ ꓮ ꓕꓯˍ ꓟꓲ ꓕꓲ ꓪꓺꓼ ꓪꓴꓽ ꓡ ꓔꓬ꓿ ꓬꓲ ꓢꓯꓼ ꓪꓽ ꓠꓯꓸꓼ ꓗꓪ ꓬꓲ ꓪꓽ ꓠꓬꓲˍ ꓟ ꓠꓯꓸꓼ ꓗꓪ ꓪꓴꓽ ꓡ ꓔꓬ ꓡꓳ꓿ ꓖꓳ ꓡꓱ ꓠꓬꓲ ꓠꓬꓲꓸ ꓠꓬꓲ ꓬꓲꓼ ꓤ ꓤ ꓐꓴˍ ꓡꓰ ꓐꓯ ꓢꓯꓼ ꓖꓶ ꓠꓲꓹ ꓫꓵˍ ꓟ ꓠꓬ ꓣꓳ ꓠꓯꓸꓼ ꓗꓪ ꓗꓶꓺ ꓔ ꓟ ꓮꓸ ꓫꓵ ꓥ꓿ ꓠꓴ ꓠꓯꓸꓼ ꓗꓪ ꓠꓴ ꓠꓸ ꓑꓳ ꓗꓪ ꓠꓴ ꓟꓲ ꓠꓲꓹ ꓟ ꓗꓪ ꓟꓬ ꓢꓶꓽ ꓗꓪ ꓠꓸ ꓑꓳ ꓗꓪ ꓠꓴ ꓗꓶꓺ ꓔ ꓟ ꓮꓸ ꓫꓵ ꓥ꓿ ꓪꓽ ꓠꓬꓲˍ ꓟ ꓪꓴ-ꓢ꓾ ꓪꓽ ꓠꓬꓲˍ ꓟ ꓪꓴ-ꓢ ꓕꓲ ꓣꓳ ꓥꓪ ꓠꓯꓸꓼ ꓪ ꓔꓬ ꓡꓳ꓿ ꓥꓪ ꓜꓶꓻ ꓦꓬꓼ ꓠꓬꓲ ꓑꓶꓸ ꓡꓰ ꓝꓲ ꓐ ꓡ ꓟ꓾ ꓥꓪ ꓜꓶꓻ ꓦꓬꓼ ꓠꓬꓲ ꓔꓯ ꓡꓳꓸ ꓙ ꓐ ꓡ ꓟ꓾ ꓥꓪ ꓔꓯ ꓖꓶ ꓜꓽ ꓐ ꓡ ꓟ꓾ ꓥꓪ ꓔꓯ ꓫꓴꓹ ꓣꓴ ꓐ ꓡ ꓟ꓾ ꓥꓪ ꓔꓯ ꓧꓳꓽ ꓙ ꓐ ꓡ ꓟ꓾ ꓥꓪ ꓔꓯ ꓶꓼ ꓥꓳꓽ ꓙꓱꓽ ꓖꓶ ꓐ ꓡ ꓟ꓾ ꓕꓲ ꓞꓲꓼ ꓕꓲ ꓑ ꓢꓯꓼ ꓟꓬ ꓖꓶ ꓐ ꓡ ꓟ꓾ ꓢ ꓣꓳ ꓕꓲ ꓗꓳꓸ ꓓꓵ ꓪꓴ-ꓢ ꓕꓲ ꓣꓳ ꓠꓯꓸꓼ ꓗꓪ ꓗꓶꓺ ꓔ꓿ ꓮ ꓟꓯ꓿ ꓠꓴ ꓕꓲ ꓟ ꓠꓯꓸꓼ ꓗꓪ ꓠꓴ ꓗꓶꓺ ꓔ ꓥꓳ ꓐꓯ ꓠꓬ ꓠꓬꓲꓸ ꓕꓲ ꓟ ꓗꓶꓺ ꓔ ꓟꓯ ꓠꓯ ꓕꓲ ꓗꓪ ꓕꓲ ꓦ ꓧꓪꓸ ꓡ ꓥ ꓟꓲ ꓶꓼ ꓙꓳ ꓫꓱꓹ ꓙꓳˍ ꓟ ꓒꓬꓱꓼ ꓡꓳ꓿ ꓮ ꓟꓯ꓿ ꓕꓲ ꓦ ꓧꓪꓸ ꓡ ꓥ ꓟꓲ ꓣꓳ ꓦꓲ ꓘꓴꓽ ꓗꓪ ꓐꓱ ꓶ ꓟ ꓶꓼ ꓓꓻ ꓫꓱꓹ ꓤ ꓒꓬꓱꓼ ꓡ꓿ ꓮ ꓠꓴ ꓛꓲ ꓕꓳ ꓮꓽ ꓙꓵ ꓗꓪ ꓬꓰ-ꓢꓴ ꓠꓴ ꓐꓰ ꓥꓪ ꓐꓰ ꓙ ꓫꓱꓽ ꓔꓬ ꓟ ꓑꓶꓸ ꓓꓴ ꓠꓲ ꓡꓯꓼ ꓐꓳ ꓔꓶꓸ ꓓꓴ ꓗꓪ ꓡꓻ ꓟ ꓟꓸ ꓟꓲ ꓗꓪ ꓣꓳ ꓠꓯꓸꓼ ꓗꓪ ꓒ ꓐꓲ ꓗꓶ ꓔ ꓟ ꓑꓶꓸ ꓓꓴ ꓠꓲ ꓠꓴ ꓜꓶꓻ ꓦꓬꓼ ꓠꓬꓲ ꓠꓬ ꓮ ꓗꓪ ꓛꓲ ꓥ ꓟꓲ ꓢꓴ ꓐꓱ ꓶ ꓣꓳ ꓐꓱ ꓶ ꓶꓼ ꓙ ꓫꓱꓹ ꓤ ꓒꓬꓱꓼ ꓡ ꓝꓲ꓿ ꓪꓽ ꓘꓴ ꓓꓴ ꓬꓲ ꓥꓳ꓿ ꓢꓯꓸ ꓔꓬ ꓟ ꓠꓴ ꓐꓹ ꓐ ꓪꓴ-ꓢ ꓠꓴ ꓬꓲ ꓛꓬ ꓫꓸ ꓟꓳ꓿ ꓓꓵꓽ ꓙ ꓟꓶˍ ꓟ ꓪꓴ-ꓢ ꓠꓴ ꓐꓯ ꓘꓶꓽ ꓗꓪ ꓥꓪ ꓠꓴ ꓔꓯ ꓫꓸ ꓕꓱ ꓖꓶ ꓡꓳ꓿ ꓥꓪ ꓠꓴ ꓠꓲꓹ ꓟ ꓠꓯꓸꓼ ꓗꓪ ꓘꓴꓻ ꓣꓴˍ ꓡꓳ꓿ ꓥꓪ ꓠꓴ ꓠꓲꓹ ꓟ ꓠꓯꓸꓼ ꓗꓪ ꓙꓲˍ ꓡꓳ꓿ ꓮ ꓡꓲ ꓐꓯ ꓠꓬꓲ ꓠꓴ ꓠꓯ ꓔꓱꓹ ꓚꓵˍ ꓟ ꓪꓴ-ꓢ꓾ ꓪꓽ ꓠꓬꓲˍ ꓟ ꓪꓴ-ꓢ꓾ ꓕꓶꓻ ꓞꓹ ꓟ ꓪꓴ-ꓢ꓾ ꓕꓲ ꓞꓲꓼ ꓕꓲ ꓑ ꓟ ꓪꓴ-ꓢ꓾ ꓥꓪ ꓠꓴ ꓐꓱ ꓥꓳ ꓡꓳꓸ ꓓꓴ ꓖꓶ ꓐ ꓡ ꓟ ꓶꓻ ꓓꓴ ꓫꓵꓸ ꓓꓴ ꓡꓯꓼ ꓐꓳ ꓔꓶꓸ ꓓꓴ ꓟꓸ ꓟꓲ ꓕꓲ ꓟ ꓗꓪ ꓐꓰ ꓥꓪ ꓠꓴ ꓜꓶꓻ ꓔꓯ ꓑꓶꓸ ꓡꓰ ꓢꓴ꓿ ꓠꓬꓲꓸ ꓠꓬꓲ ꓠꓴ ꓟꓲꓽ ꓙꓬ ꓗꓪ ꓠꓴ ꓔꓯ ꓙꓵꓻ ꓢꓴ ꓥ ꓕ ꓑꓳꓸ ꓐꓱ ꓶ꓾ ꓳ꓾ ꓪꓽ ꓠꓬꓲˍ ꓟ ꓒꓬꓱꓼ ꓡ ꓝꓲˍ ꓡꓳ꓿ ꓮ ꓡꓲ ꓕꓲ ꓣꓳ ꓠꓯꓸꓼ ꓗꓪ ꓟꓲ ꓠꓬꓲꓸ ꓠꓬꓲ ꓗꓪ ꓐꓰ ꓬꓲ ꓫꓵꓼ ꓠꓴ ꓟꓲꓽ ꓬꓰ ꓡꓯ꓿ ꓠꓴ ꓪꓽ ꓠꓬꓲˍ ꓟ ꓪꓴ-ꓢ ꓠꓴ ꓪꓽ ꓠꓬꓲˍ ꓟ ꓗꓪ ꓐꓰ ꓮ ꓡꓲ ꓕꓲ ꓣꓳ ꓠꓲꓹ ꓟ ꓠꓯꓸꓼ ꓗꓪ ꓟꓲ ꓦ ꓠꓯꓸꓼ ꓗꓪ ꓟꓲ ꓠꓴ ꓟꓲꓽ ꓬꓰ ꓓꓳ ꓡꓯ꓿ ꓥꓪ ꓠꓴ ꓮ ꓡꓲ ꓕꓲ ꓣꓳ ꓙ ꓫꓱꓽˍ ꓟ ꓢꓯꓸ ꓔꓬ ꓟ ꓜꓶꓻ ꓦꓬꓼ ꓠꓬꓲ ꓠꓯꓸꓼ ꓗꓪ ꓡꓯꓼ ꓐꓶ ꓔꓶꓸ ꓓꓴ ꓠꓬ ꓬꓲ ꓑꓲꓽ ꓬꓲ ꓒꓬꓱꓼ ꓡ ꓢꓲ ꓬꓲ ꓢꓯꓸ ꓒꓬꓱꓼ ꓡ ꓢꓲ ꓥꓪ ꓠꓴ ꓢꓯꓸ ꓔꓬ ꓟ ꓜꓶꓻ ꓮꓽ ꓙꓵ ꓠꓽ ꓥꓪ ꓠꓴ ꓚꓲ ꓛꓬ ꓐꓱ ꓶꓼ ꓙꓳ ꓫꓵꓸ ꓙꓳ ꓓꓴ ꓒꓬꓱꓼ ꓡ ꓝꓲˍ ꓟ ꓡꓰ ꓐꓰ ꓢꓴ ꓐꓱ ꓶ ꓥ ꓠꓴ ꓛꓳ ꓕꓲ ꓛꓳ ꓢꓴ ꓐꓱ ꓶ ꓥ ꓟꓲ ꓶꓼ ꓙꓳ ꓫꓵꓸ ꓙꓳ ꓓꓴ ꓒꓬꓱꓼ ꓡ ꓝꓲ꓿ ꓪꓴ-ꓢ ꓠꓴ ꓔꓯ ꓪꓴ ꓞꓹ ꓝꓲ ꓡꓯ꓿ ꓥꓪ ꓠꓴ ꓠꓴ ꓠꓯꓸꓼ ꓗꓪ ꓕꓲ ꓠꓬꓲ ꓕꓲ ꓠꓬꓲ ꓑꓶꓸ ꓡꓰ ꓝꓲ ꓡꓯ꓿ ꓠꓴ ꓐꓯ ꓘꓶꓽ ꓕꓲ ꓟ ꓥꓪ ꓠꓴ ꓪ ꓜꓽ ꓪ ꓪ ꓠ ꓠ ꓠꓹ ꓪ ꓗꓷ ꓪ ꓥꓪ ꓠꓴ ꓜꓶꓻ ꓠꓬ ꓕꓲ ꓠꓬꓲ ꓗꓹ ꓕꓲ ꓠꓬꓲ ꓑꓶꓸ ꓡꓰˍ ꓥꓳ꓿ ꓮ ꓡꓲ ꓐꓯ ꓠꓬꓲ ꓠꓴ ꓐꓯ ꓘꓶꓽ ꓠꓽ ꓪꓽ ꓠꓬꓲˍ ꓟ ꓥ ꓡꓳ꓿ ꓮ ꓡꓲ ꓐꓯ ꓠꓬꓲ ꓠꓴ ꓦ ꓠꓽ ꓪꓽ ꓠꓬꓲˍ ꓟ ꓥ ꓡꓳ꓿ ꓥꓪ ꓠꓴ ꓠꓯꓸꓼ ꓗꓪ ꓜꓶꓻ ꓦꓬꓼ ꓠꓬꓲ ꓗꓪ ꓓꓵꓽ ꓙ ꓟꓶ ꓓꓴ ꓒꓬꓱꓼ ꓡ ꓝꓲ ꓐꓰ ꓕꓱ ꓟꓬ ꓫꓵꓽ ꓡꓰ ꓪꓽ ꓘꓴˍ ꓕꓯ ꓢꓯꓸ ꓔꓬ ꓟ ꓠꓴ ꓐꓹ ꓐ ꓪꓴ-ꓢ ꓤ ꓔꓲ ꓬꓰ-ꓢꓴ ꓙꓲ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿ ꓮ ꓟꓯ꓿